ꓮꓽ ꓙꓵ ꓢꓴ ꓔꓯ ꓧꓪꓸ ꓧꓪ꓿ ꓮ ꓟꓶ ꓣꓳ ꓝꓸ ꓢꓲ ꓠꓬꓲ ꓠꓬꓲꓽ ꓙꓵꓹ ꓕꓲ ꓙꓵꓹ ꓗꓪ ꓐꓰ ꓕꓱ ꓡꓱ ꓢꓳ ꓪꓴꓸ ꓔꓴ ꓗꓷ ꓟ ꓔꓯ ꓤ ꓟꓶ ꓠꓬꓲꓽ ꓢꓴ ꓝꓸ ꓙꓰ ꓠꓹ ꓟ ꓐꓱ ꓶ ꓣꓱꓽ ꓙꓵꓽ ꓟꓶ ꓠꓬꓲ ꓪꓴ-ꓢ ꓔꓯ ꓫꓸ ꓟꓳ ꓪ ꓕꓲ ꓟ ꓘꓴ ꓢꓲ ꓡꓯ꓿ ꓥꓪ ꓠꓴ ꓔꓯ ꓠꓲꓹ ꓠꓵ ꓢꓴ ꓐꓹ ꓐ ꓪꓴ-ꓢ ꓠꓴ ꓐꓯ ꓘꓶꓽ ꓔꓯ ꓥꓪ ꓠꓴ ꓢꓳ ꓔꓬ ꓕꓯ ꓠꓴ ꓮꓸ ꓕꓽ ꓔꓯ ꓪ ꓜꓲ ꓝꓴꓲ ꓗꓴꓸ ꓡ ꓠꓹ ꓟ ꓐꓱ ꓶ ꓥꓪ ꓠꓴ ꓡꓲꓸ ꓔꓬ ꓟ ꓥ ꓪ꓿ ꓥꓪ ꓠꓴ ꓡꓲꓸ ꓔꓬ ꓟ ꓗꓪ ꓡꓯꓼ ꓫꓵ ꓢꓯꓼ ꓕꓵꓼ ꓡꓯꓼ ꓫꓵ ꓮꓸ ꓕꓽ ꓘꓰꓼ ꓡꓰ ꓟ ꓖꓶ ꓙꓳ ꓡ ꓗꓴ꓾ ꓮꓸ ꓕꓽ ꓧꓶꓸ ꓡ ꓟ ꓖꓶ ꓙꓳ ꓡ ꓗꓴ ꓠꓴ ꓠꓻ ꓫꓬꓹ ꓖꓶ ꓡꓯ꓿ ꓖꓳ ꓡꓱ ꓟꓲ ꓠꓴ ꓐꓯ ꓘꓶꓽ ꓠꓬ ꓮ ꓕꓯ ꓥ ꓟꓲ ꓟꓽ ꓐꓬ ꓡꓰ꓾ ꓠꓴ ꓐꓯ ꓘꓶꓽ ꓠꓬ ꓮ ꓕꓯ ꓥ ꓟꓲ ꓕꓯ ꓡꓰ ꓓꓻ ꓥꓳ꓿ ꓥꓪ ꓠꓴ ꓔꓯ ꓔꓱꓹ ꓡꓰ ꓝꓲ ꓠꓹ ꓔ ꓟ ꓗꓪ ꓔꓱꓹ ꓡꓰ ꓠꓹ ꓟ ꓬꓰ ꓙ ꓡꓯ ꓫꓸ ꓟꓳ꓿ ꓠꓲꓹ ꓟ ꓗꓴꓸ ꓖꓶ ꓠꓹ ꓔ ꓟ ꓗꓪ ꓠꓲꓹ ꓟ ꓗꓴꓸ ꓖꓶ ꓡꓯ꓿ ꓕꓱ ꓟꓬ ꓫꓵꓽ ꓶꓻ ꓓꓰ ꓪꓽ ꓘꓴ ꓬꓰ-ꓢꓴ ꓟꓬꓱꓺ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿ ꓬꓲ-ꓡꓲ-ꓫꓸ ꓔꓯ ꓟꓳꓸ ꓟꓬꓽ ꓠꓬꓲ ꓣꓳ ꓕꓱ ꓡꓱ ꓝꓸ ꓢꓲ ꓙꓰˍ ꓕꓯ ꓕꓲ ꓘꓶꓽ ꓠꓸ ꓠꓬꓲ ꓓꓴ ꓙꓳˍ꓿ ꓠꓴ ꓪꓽ ꓟꓲ ꓚꓲ ꓛꓬ ꓔꓯ ꓠꓸ ꓠꓬꓲ ꓓꓴ ꓖꓶ ꓙꓳˍ꓿ ꓠꓬꓲꓸ ꓠꓬꓲ ꓠꓴ ꓪꓴ-ꓢ ꓟꓲꓽ ꓬꓰˍ ꓓꓴ ꓟ ꓮ ꓡꓲ ꓗꓷ ꓡꓰ ꓢꓲ ꓠꓴ ꓪꓴ-ꓢ ꓟꓲꓽ ꓬꓰ ꓪꓴꓸ ꓔꓴˍ ꓥ꓿ ꓮ ꓡꓲ ꓟ ꓡꓰ ꓠꓴ ꓔꓯ ꓟꓲꓽ ꓐꓬꓱꓼ ꓘꓶꓽ ꓕꓲ ꓟ ꓬꓰ ꓐꓯ ꓢꓲ ꓓꓵꓽ ꓢꓴ ꓙꓳˍ꓿ ꓮꓽ ꓟ ꓡꓰ ꓠꓴ ꓔꓯ ꓦ ꓡꓱ ꓐꓳ ꓢꓲ ꓠꓬꓲ ꓥꓪ ꓔ ꓕꓲ ꓛꓳ ꓖꓰ ꓡꓯ ꓐꓯ ꓢꓲ ꓠꓬꓲ ꓛꓳ ꓬꓰˍ ꓟ ꓗꓪ ꓛꓳ ꓕ ꓑꓳꓸ ꓮ ꓙ ꓙ ꓬꓲ ꓐꓶꓽ ꓬꓲ ꓐꓶꓽ ꓪꓴꓸ ꓡꓰ ꓪꓴ-ꓢ ꓟꓲꓽ ꓬꓰˍ ꓟ ꓗꓪ ꓛꓳ ꓒꓯꓹ ꓪꓴꓸ ꓥ ꓟꓲ ꓦ ꓡꓱ ꓐꓳ ꓡ ꓟ ꓕꓱ ꓡꓱ ꓙꓳ ꓠꓬꓲ ꓠꓴ ꓚꓲ ꓛꓬ ꓪꓴ-ꓢ ꓟꓲꓽ ꓬꓰˍ ꓟ ꓗꓪ ꓮꓽ ꓘꓶꓸ ꓢꓷꓸ ꓮꓽ ꓘꓶꓸ ꓓꓻ ꓢꓲ ꓪꓴꓸ ꓔꓴ ꓔ ꓥ꓿ ꓮꓽ ꓘꓶꓸ ꓢꓳ ꓪ ꓟ ꓑꓶꓸ ꓓꓴ ꓠꓲ ꓢꓴ ꓠꓴ ꓔꓯ ꓮꓽ ꓘꓶꓸ ꓠꓵ ꓢꓲ ꓠꓲ ꓠꓴ ꓔꓯ ꓟꓲꓽ ꓐꓬꓱꓼ ꓘꓶꓽ ꓕꓲ ꓟ ꓑꓵꓸ ꓡ ꓥ꓿ ꓥ ꓠꓬ ꓠꓴ ꓠꓲꓹ ꓟ ꓡꓱꓽˍ ꓟ ꓗꓪ ꓐꓰ ꓪꓴꓸ ꓔꓴ ꓢꓲ ꓠꓲ ꓖꓳ ꓡꓱ ꓮꓽ ꓘꓶꓸ ꓟꓽ ꓢꓷꓸ ꓢꓷꓸ ꓟꓽ ꓢꓷꓸ ꓥ ꓟꓲ ꓪꓴ-ꓢ ꓡꓰ ꓠꓴ ꓔꓯ ꓟꓷꓽ ꓠꓯꓹ ꓡꓰ ꓘꓶꓽ ꓗꓪ ꓚꓳ ꓚꓵꓹ ꓓꓳ ꓡ ꓢꓲ ꓠꓲ ꓟꓲꓽ ꓬꓰ ꓔꓶꓸ ꓕꓲ ꓟ ꓗꓪ ꓕꓱ ꓡꓱ ꓠꓬꓲꓸ ꓟꓲ ꓗꓪ ꓛꓲ ꓕꓱ ꓡꓱ ꓟꓲꓽ ꓬꓰ ꓒꓬꓱꓼ ꓡ ꓠꓹ ꓟ ꓶꓼ ꓓꓳ ꓫꓱꓹ ꓓꓳ ꓟꓸ ꓒ ꓐꓯ ꓡꓰ ꓐꓯ꓾ ꓘꓴ ꓓꓴ ꓞꓳ ꓟꓸ ꓒ ꓐꓯ ꓡꓰ ꓐꓯ꓾ ꓢꓳ ꓦꓲ ꓗꓪ ꓟꓸ ꓙ ꓢꓴ ꓥ ꓡꓰ ꓥ꓿ ꓮ ꓡꓲ ꓗꓷ ꓡꓰ ꓢꓲ ꓠꓴ ꓠꓬꓲꓸ ꓟꓲ ꓬꓰ ꓔꓬ ꓟ ꓟꓲꓽ ꓕꓱ ꓕꓲ ꓔꓳꓸ ꓗꓪ ꓑꓲ ꓡ ꓪꓯꓼ꓿ ꓚꓲ ꓛꓬ ꓔꓯ ꓠꓻ ꓠꓬꓲ ꓢꓲ ꓠꓲ ꓚꓲ ꓛꓬ ꓚ ꓟꓲꓽ ꓕꓲ ꓣꓳ ꓡꓰ ꓕꓲ ꓣꓳ ꓔꓯ ꓐꓳ ꓟꓲ ꓥꓪ ꓠꓬ ꓕꓱ ꓡꓱ ꓢꓯꓼ ꓖꓶ ꓠꓲꓹ ꓫꓵˍ ꓥ꓿ ꓠꓴ ꓚ ꓟꓲꓽ ꓔꓯ ꓠꓬ ꓠꓴ ꓢꓷꓸ ꓥ꓿ ꓠꓴ ꓚ ꓟꓲꓽ ꓔꓯ ꓠꓴ ꓟꓽ ꓐꓳ ꓠꓬ ꓮꓽ ꓟ ꓡꓰ ꓟꓽ ꓢꓷꓸ ꓡ꓿ ꓠꓱꓸ ꓐꓯꓼ ꓢꓷꓸ ꓢꓴ ꓕꓲ ꓣꓳ ꓔꓯ ꓐꓳ ꓧꓪ ꓥꓳ ꓐꓯ ꓠꓬ ꓮꓽ ꓧꓪ ꓒꓬꓱꓼ ꓡ ꓟꓽ ꓢꓷ꓿ ꓖꓳ ꓡꓱ ꓬꓰ ꓢꓴ ꓠꓲꓹ ꓡꓱ ꓢꓴ ꓮꓽ ꓘꓶꓸ ꓧꓪ ꓟꓶ ꓟꓽ ꓓ꓿ ꓬꓲ ꓙꓵꓻ ꓖꓶ ꓖꓴꓽ ꓥ꓿ ꓐꓳ ꓖꓶ ꓐꓳ ꓟꓬꓱ ꓪ ꓥ꓿ ꓥ ꓠꓬ ꓢꓯꓼ ꓡꓴꓽ ꓓꓴ ꓗꓪ ꓡꓳꓽ ꓢꓲ ꓠꓲ ꓗꓸ ꓠꓯ ꓮꓽ ꓙ ꓙ ꓐꓳ ꓠ ꓔ ꓥ꓿ ꓟꓸ ꓐ ꓢꓳ ꓒ ꓕꓶꓻ ꓐꓳ ꓔꓳ ꓫꓵꓽ ꓙꓳ꓿ ꓮꓽ ꓐ ꓐꓴ ꓠꓲ ꓮ ꓟ ꓐꓴ ꓠꓲ ꓐꓳ ꓔꓳ ꓫꓵꓽ ꓙꓳ꓿ ꓮ ꓑ ꓐꓴ ꓠꓲ ꓮ ꓬꓽ ꓐꓴ ꓠꓲ ꓬꓲ-ꓡꓲ-ꓫꓸ ꓔꓯ ꓪꓴ-ꓢ ꓠꓲ ꓢꓲ ꓓꓴ ꓟ ꓠꓬ ꓪꓴꓸ ꓡꓰ ꓐꓯ ꓮꓸ ꓫꓵ ꓑꓶꓸ ꓓꓴ ꓢꓲ ꓬꓲ ꓚ ꓟꓲꓽ ꓔꓯ ꓟꓳꓸ ꓣꓳꓽ ꓔꓲ ꓙꓳ꓿ ꓐꓳ ꓔ ꓟ ꓙꓳ ꓟ ꓪꓴꓸ ꓠꓬꓲ ꓣꓳꓽ ꓡꓽ ꓢꓲ ꓢꓳ ꓓꓴ ꓙꓳ꓿ ꓫꓬꓹ ꓖꓶ ꓠꓴ ꓚ ꓟꓲꓽ ꓔꓯ ꓢꓳ ꓥ ꓟꓲ ꓔꓯ ꓢꓳ ꓓꓴ ꓙꓳ ꓠꓹ ꓟ ꓠꓬ ꓡꓽ ꓢꓲ ꓵ ꓓꓴ ꓮꓸ ꓫꓵ ꓙꓳ ꓡ꓿ ꓠꓴ ꓟꓸ ꓟꓲ ꓟꓸ ꓔꓲ ꓟ ꓠꓬ ꓠꓱꓸ ꓐꓯꓼ ꓢꓴ ꓤꓶꓻ ꓬꓲ ꓪꓽ ꓡ ꓞꓳ ꓞꓳ ꓙꓳ ꓚꓱꓹ ꓗꓪ ꓠꓴ ꓠꓲ ꓡꓯꓼ ꓟ ꓜꓲ ꓔꓲ ꓟ ꓪꓴꓸ ꓙꓴ ꓟꓸ ꓟꓲ ꓟꓸ ꓦꓲ ꓟ ꓢꓯꓼ ꓟꓬ ꓟꓶ ꓢꓲ ꓠꓴ ꓠꓬ ꓧꓪꓽ ꓗꓳ ꓓꓵꓽ ꓡꓳꓹ ꓬꓰ ꓪ꓿ ꓣꓳ ꓜꓴ ꓠꓬ ꓡꓳꓹ ꓬꓰ ꓖꓴ ꓪ꓿ ꓖꓳ ꓡꓱ ꓥ ꓥ ꓟꓲ ꓗꓸ ꓠꓯꓸ ꓢꓲ ꓗꓪ ꓔꓲ ꓬꓰ ꓢꓴ ꓠꓬ ꓠꓴ ꓡꓯꓼ ꓟ ꓜꓲ ꓔꓲ ꓟ ꓬꓲ ꓢꓶꓽ ꓓꓱꓼ ꓓꓳ ꓡ ꓠꓬ ꓠꓴ ꓬꓰ ꓔ ꓟ ꓟꓲ ꓔꓯ ꓢꓴ ꓔꓯ ꓢꓳ ꓠ ꓔꓳ ꓫꓵꓽ ꓙꓲˍ ꓟ ꓟꓲ ꓗꓪ ꓔꓯ ꓐꓬꓱꓽ ꓡꓯꓼ ꓫꓵ ꓬꓰ ꓔꓬ ꓥꓪ꓿ ꓒꓳ-ꓡꓳ ꓠꓲ ꓐꓯ ꓪ ꓡꓰ ꓠꓴ ꓪꓽ ꓠꓬ ꓥꓪ ꓔꓯ ꓔꓯ ꓢꓳ ꓡꓯ ꓐꓯ ꓡꓯ꓿ ꓪꓴ-ꓢ ꓟꓲꓽ ꓬꓰ ꓢꓴ ꓮ ꓡꓲ ꓣꓳ ꓫꓵꓽ ꓕꓲ ꓣꓳ ꓪꓴꓸ ꓔꓴˍ ꓟ ꓗꓪ ꓐꓰ ꓡꓳꓹ ꓬꓰˍ ꓟ ꓗꓪ ꓛꓲ ꓠꓴ ꓬꓰ ꓠꓲꓹ ꓫꓵˍ ꓡ꓿ ꓠꓴ ꓠꓬ ꓪꓴ-ꓢ ꓮꓸ ꓕꓽ ꓕꓯ ꓕꓯ ꓡꓰ ꓟ ꓕꓲ ꓟ ꓥ꓿ ꓮꓽ ꓔꓲ ꓟꓽ ꓢꓷꓸ ꓔ ꓟ ꓙꓵꓽ ꓕꓲ ꓕꓴ ꓜꓽ ꓣꓳ ꓫꓵꓽ ꓕꓲ ꓟ ꓥ ꓪꓯ꓿ ꓚꓲ ꓛꓬ ꓔꓯ ꓠ ꓠꓬꓲ ꓠꓽ ꓔ ꓪꓴ-ꓢ ꓔꓯ ꓪꓽ ꓘꓴ꓿ ꓪꓴ-ꓢ ꓥꓪ ꓮꓸ ꓕꓽ ꓟ ꓔꓲ ꓔꓲ ꓢꓷꓸ ꓟꓽ ꓡꓳꓼ ꓢꓲ ꓪꓴꓸ ꓡꓰ ꓗꓷ ꓢꓴ ꓔꓯ ꓙꓰ ꓧꓶꓸ ꓬꓰ ꓠꓹ ꓟ ꓐꓱ ꓐꓱ ꓫꓵꓽ ꓟꓽ ꓥ ꓥ꓿ ꓪꓴ-ꓢ ꓮꓸ ꓕꓽ ꓠꓬ ꓦ ꓟꓲ ꓛꓬꓼ ꓓꓴ ꓐꓱ ꓶ ꓡ ꓞꓳ ꓔꓯ ꓵ ꓟ ꓗꓪ ꓠꓬ ꓵ ꓕꓲ ꓔꓱꓹ ꓟ ꓗꓪ ꓜꓽ ꓛꓬ ꓮꓽ ꓘꓶꓸ ꓩꓴ ꓢꓲ ꓠꓲ ꓠꓲꓹ ꓟ ꓩꓴ ꓡꓰ ꓕꓲ ꓜꓴ ꓟ ꓔꓯ ꓠꓬ ꓢꓲ ꓜꓲ ꓘꓶꓽ ꓡꓰ ꓘꓶꓽ ꓮꓽ ꓔꓲꓸ ꓤ ꓮꓸ ꓕꓽ ꓟ ꓔꓲ ꓔꓬ ꓫꓵꓽ ꓕꓲ ꓛꓲ ꓢꓲ ꓠꓲ ꓢꓲ ꓡꓯꓼ ꓪ ꓔꓯ ꓔꓯ ꓘꓶꓹ ꓩꓴ ꓠ ꓔ꓿ ꓡ ꓞꓳ ꓠꓲꓹ ꓟ ꓔꓯ ꓖꓶ ꓠꓲ ꓠꓴ ꓠꓽ ꓠꓴ ꓪ ꓡꓰ ꓟꓸ ꓔꓱꓹ ꓠ ꓩꓴ ꓠꓽ ꓩꓴ ꓪ ꓡꓰ ꓖꓳ ꓡꓱ ꓔꓲ ꓟꓲꓽ ꓬꓰ ꓓꓴ ꓙꓳ꓿ ꓟꓲꓽ ꓠꓬ ꓪꓴ-ꓢ ꓟꓲꓽ ꓥ꓿ ꓠꓴ ꓐꓰ ꓥꓪ ꓠꓬ ꓪ ꓤ ꓥ꓿ ꓖꓳ ꓡꓱ ꓟꓲ ꓕꓲ ꓪꓺꓼ ꓪ ꓠꓬ ꓣꓳ ꓠꓬ ꓪꓴ-ꓢ ꓪ ꓤ ꓥ ꓟ ꓗꓪ ꓞꓳ ꓤ ꓪ ꓤ ꓥ ꓟ ꓡꓰ ꓐꓰ ꓞꓳ ꓤ ꓐꓱ ꓶ ꓟꓲꓽ ꓬꓰ ꓔꓬ ꓟ ꓡꓰ ꓐꓰ ꓣꓳ ꓖꓳ ꓡꓱ ꓓꓵꓽ ꓙꓽ ꓢꓲ ꓠꓬꓲ ꓟꓸ ꓒ ꓕꓱ ꓟ ꓔꓯ ꓠꓲꓹ ꓟ ꓙꓰˍ ꓐꓯ ꓥꓪ ꓔꓯ ꓒꓵꓽ ꓡ ꓟ ꓡꓳ꓿ ꓥꓪ ꓔꓯ ꓕꓲ ꓫꓵꓽ ꓖꓶ ꓡ ꓟꓽ ꓡꓳ꓿ ꓥꓪ ꓔꓯ ꓖꓳ ꓫꓵꓽ ꓫꓱꓸ ꓖꓶ ꓟꓽ ꓡꓳ꓿ ꓥꓪ ꓔꓯ ꓖꓳ ꓫꓵꓽ ꓧꓪ ꓪꓴꓽ ꓡ ꓟ ꓗꓪ ꓟꓽ ꓡꓳ ꓐꓯ ꓕꓯ ꓠꓲꓹ ꓟ ꓣꓳ ꓡꓰ ꓟ ꓙꓳ ꓗꓴˍ꓿ ꓕꓱ ꓟ ꓠꓬ ꓠꓴ ꓟꓲꓽ ꓐꓬꓱꓼ ꓘꓶꓽ ꓔꓯ ꓠꓲꓹ ꓟ ꓙꓲˍ ꓟ ꓠꓬ ꓟꓽ ꓥ ꓫꓵꓽ꓿ ꓐꓱꓽ ꓗꓴˍ ꓥ꓿ ꓞꓳ ꓤ ꓗꓪ ꓐꓰ ꓟꓶˍ ꓟ ꓕꓲ ꓔꓱꓹ ꓟ ꓗꓪ ꓐꓰ ꓟꓶˍ ꓟ ꓡꓳ ꓟ ꓑꓶꓸ ꓓꓴ ꓦ ꓗꓪ ꓟ ꓟꓲꓽ ꓔꓯ ꓠꓲꓹ ꓟ ꓙꓲꓳ ꓫꓵꓽ꓿ ꓕꓱ ꓟ ꓕꓽ ꓗꓷ ꓡꓰ ꓝꓲ ꓬꓲꓼ ꓤ ꓠꓬꓲ ꓤ ꓐꓴ꓿ ꓟꓽ ꓡꓳ ꓠꓬ ꓪꓴ-ꓢ ꓔꓯ ꓟꓸ ꓖꓳ꓾ ꓪꓴ-ꓢ ꓔꓯ ꓪꓽ ꓗꓳ꓿ ꓞꓳ ꓤ ꓖꓽ ꓙꓰ ꓕꓽ ꓱꓽ ꓠꓱ ꓫꓸ ꓔꓳˍ꓿ ꓪꓴ-ꓢ ꓖꓶ ꓤ ꓟꓽ ꓗꓴꓸ ꓐꓯ ꓪ ꓡꓰ ꓔ꓿ ꓮ ꓕꓯ ꓪꓴ-ꓢ ꓠꓯ ꓖꓶ ꓠꓴ ꓟꓽ ꓖꓶ ꓡ ꓥꓳ ꓐꓯ ꓢꓯꓸ ꓪꓴ-ꓢ ꓠꓴ ꓳ ꓠꓲ ꓱꓽ ꓠꓱ ꓠꓯ ꓐꓯ ꓢꓴ ꓖꓶ ꓙꓳ ꓡ ꓡꓰ ꓟꓽ ꓢꓷ꓿ ꓖꓳ ꓡꓱ ꓥ ꓟꓲ ꓣꓳ ꓓꓴꓽ ꓙꓽ ꓠꓽ ꓔ ꓓꓴ ꓟ ꓪꓴ-ꓢ ꓠꓲ ꓮ ꓡꓲ ꓒꓳꓹ ꓖꓶ ꓡ ꓐꓯ ꓕꓯ ꓬꓲ-ꓡꓲ-ꓬꓰ ꓠꓴ ꓔꓯ ꓗꓪ ꓫꓵꓽ ꓧꓪ ꓡ ꓥ ꓐꓯ ꓕꓽ ꓖꓯ ꓠꓴ ꓟꓽ ꓡꓳꓸ ꓙ ꓥ ꓐꓯ ꓢꓯꓸ ꓥ ꓕꓲ ꓟꓸ ꓜꓰꓻ ꓓꓴ ꓟ ꓥ ꓕꓲ ꓣꓳ ꓟ ꓔꓯ ꓡꓰ ꓮ ꓡ ꓟꓽ ꓔꓷꓹ ꓡꓰ ꓡꓳ ꓟ ꓐꓯ ꓠꓲ ꓦꓯꓸ ꓪꓴ-ꓢ ꓡꓰ ꓐꓯˍ ꓥ ꓪꓯꓼ꓿ ꓪꓴꓸ ꓡꓰ ꓔꓲ ꓥ ꓪꓯꓼ ꓖꓪ ꓛꓲ ꓝꓲꓸ ꓟꓽ ꓖꓶ ꓢꓴ ꓟ ꓫꓵꓽ ꓔꓴ ꓙꓳˍ ꓠꓴ ꓠꓴ ꓢꓷꓸ ꓔ ꓬꓲ꓿ ꓥ ꓠꓲ ꓠꓴ ꓐꓱ ꓙꓽ ꓖꓶ ꓦ ꓓꓴ ꓟ ꓠꓴ ꓡꓰ ꓟꓽ ꓢꓷꓸ ꓔ ꓓꓴ ꓟ ꓗꓪ ꓥ ꓔꓯ ꓕꓽ ꓙꓵꓻ ꓟꓴ ꓟꓽ꓿ ꓪꓴ-ꓢ ꓬꓲ-ꓫꓲ-ꓑꓲ ꓠꓲ ꓢꓰꓼ ꓙꓳ ꓥ ꓙꓳ ꓘꓰꓻ ꓬꓰ ꓥꓳ ꓟꓽ ꓥ꓿ ꓦꓳ ꓣ ꓐꓶ ꓪꓽ ꓚꓲ ꓗꓪ ꓢꓲ ꓠꓽ ꓪꓽ ꓚꓲ ꓗꓪ ꓘꓰꓻ ꓬꓰ ꓥꓳ ꓠꓴ ꓥ ꓔꓯ ꓠ ꓠꓬꓲ ꓪꓯꓼ꓾ ꓠꓴ ꓥ ꓔꓯ ꓓꓰꓽ ꓡ ꓪꓯꓼ꓾ ꓥ ꓠꓲ ꓠꓴ ꓔꓯ ꓔꓷꓹ ꓐꓯ꓿ ꓳ ꓥ ꓥꓳ ꓟꓳ꓿ ꓥ ꓠꓲ ꓠꓴ ꓔꓯ ꓔꓷꓹ ꓡꓰ ꓟꓽ ꓐꓯ ꓦ ꓟ ꓗꓪ ꓔꓷꓹ ꓐꓯ ꓟ ꓗꓪ ꓥ ꓠꓴ ꓔꓯ ꓜꓻ ꓡꓰ ꓠꓬꓲꓽ ꓧꓪ ꓚ ꓦ ꓥ꓿ ꓦ ꓗꓪ ꓟ ꓜꓽ ꓓꓴ ꓚ ꓦ ꓥ꓿ ꓡꓲ ꓞꓲ ꓡꓲ ꓞꓲ ꓠꓬꓲ ꓜꓽ ꓜꓽ ꓟꓽ ꓛꓵ ꓫꓵ ꓚ ꓦ ꓥ ꓠꓴ ꓔꓯ ꓥ ꓥꓳ ꓟꓳ꓿ ꓳ ꓡꓱ ꓐꓯ ꓱꓽ ꓠꓱ ꓓꓴ ꓔꓲ ꓮꓽ ꓟꓽ ꓙꓳ ꓮꓽ ꓟꓽ ꓙꓳ ꓪꓴ-ꓢ ꓐꓯ ꓓꓴ ꓟ ꓗꓪ ꓡꓽ ꓣꓳ ꓫꓵ꓿ ꓣꓳ ꓔꓯ ꓥ ꓟꓲ ꓪꓴ-ꓢ ꓠꓲ ꓠ ꓠꓬꓲ ꓡ ꓐꓯ ꓠꓬ ꓣꓳ ꓔꓯ ꓠꓬ ꓢꓲ ꓔꓲ ꓤ ꓒꓴ ꓡ ꓐꓯ ꓠꓽ ꓳ ꓡꓲ ꓐꓴ ꓫꓵ ꓮ ꓳ ꓡꓲ ꓟ ꓥꓪ ꓢꓷꓸ ꓫꓵ ꓥ ꓐꓯ ꓖꓯ ꓠꓴ ꓢꓷꓸ ꓠꓹ ꓟ ꓠꓬ ꓥꓪ ꓔꓯ ꓠ ꓠꓬꓲ ꓡꓯ ꓠꓯ ꓐꓯˍ ꓟ ꓮꓽ ꓠꓱ ꓕꓯ ꓡ ꓞꓳ ꓐꓴ ꓔꓳꓹ ꓜꓳꓽˍ ꓟ ꓟꓸ ꓟꓲ ꓗꓪ ꓐꓰ ꓣꓳ ꓐꓱ ꓶ ꓟꓬ ꓢꓶ ꓒꓴ ꓡ ꓓꓴ ꓙꓳˍ꓿ ꓕꓱ ꓟ ꓑꓶꓸ ꓓꓴ ꓗꓳꓸ ꓡ ꓟ ꓗꓪ ꓓ-ꓪꓵ ꓪ ꓔꓲ ꓟꓸ ꓟꓲ ꓢꓳ ꓫꓵꓽ꓾ ꓠꓲꓹ-ꓬ-ꓟ-ꓬ ꓟꓸ ꓟꓲ ꓢꓳ ꓫꓵꓽ꓾ ꓢ-ꓟꓴ-ꓢꓴ-ꓠ ꓟꓸ ꓟꓲ ꓢꓳ ꓫꓵꓽ꓾ ꓣꓳ ꓢꓳ ꓜꓲꓼ ꓓꓴ ꓗꓪ ꓕꓱ ꓡꓰ ꓠꓬꓲꓽ ꓢ ꓪꓸ ꓬꓲ ꓗꓳꓸ ꓬꓲ ꓟ ꓥ ꓪ꓿ ꓞꓲ ꓠꓲꓹ ꓕꓲ ꓘꓳꓼ ꓟ ꓠꓽ ꓠꓲ ꓬꓲ-ꓡꓲ-ꓫꓸ ꓟꓸ ꓟꓲ ꓬꓲ ꓪꓽ ꓔꓳꓹ ꓜꓳꓽˍ ꓟ ꓠꓬ ꓣꓳꓽ ꓡꓰ ꓐꓰ ꓡꓽ ꓞꓳ ꓥ ꓐꓯˍ꓿ ꓬ-ꓗꓴ ꓕꓳ 5 ꓕꓱ ꓗꓪ ꓐꓯ ꓠꓬ ꓬꓲ-ꓡꓲ-ꓬ ꓠꓬ ꓣꓳꓽ ꓡꓰ ꓐꓰ ꓔꓳꓸ ꓫꓵꓽ ꓞꓳ ꓤ ꓕꓲ ꓟ ꓥ ꓐꓯˍ ꓥ꓿ ꓙꓳ ꓖꓶ ꓙꓳ ꓗꓴ꓾ ꓦꓶ ꓖꓶ ꓦꓶ ꓗꓴ꓾ ꓢꓴ ꓔꓯ ꓖꓼ ꓓꓶꓽ ꓧꓳ ꓗꓴꓸ꓿ ꓪꓴꓸ ꓡꓰ ꓥ ꓟꓲ ꓬꓲ ꓠꓲ ꓪꓴ-ꓢ ꓐꓯ ꓘꓶ ꓔꓯ ꓠ ꓡꓳꓹ ꓢꓲ ꓠꓲ ꓐꓯ ꓠꓯꓹ ꓔ ꓟ ꓗꓪ ꓐꓯ ꓜꓳꓽ ꓡꓰ ꓕꓯ ꓟꓶꓽ ꓦ ꓟꓽ ꓜꓯꓼ ꓢ ꓘꓳꓼ ꓕꓲ ꓐꓶꓽ꓿ ꓦꓯꓸ ꓕꓯ ꓪꓽ ꓪꓽ ꓘꓴ ꓕꓽ ꓮꓸ ꓔꓳꓸ ꓞꓰꓻ ꓡ꓿ ꓦꓯꓸ ꓕꓯ ꓪꓽ ꓟꓶꓽ ꓦ ꓡꓲ ꓡ꓿ ꓬꓲ-ꓡꓲ-ꓬ ꓖꓶ ꓪꓴꓽ ꓠꓽ ꓟꓽ ꓪꓴꓽ ꓓꓰꓺ꓿ ꓣꓳꓽ ꓡꓰ ꓔꓳꓸ ꓫꓵꓽ ꓙꓳ ꓖꓶ ꓙꓳ ꓗꓴꓸ ꓔꓳꓸ ꓫꓵꓽ ꓔꓷꓹ ꓖꓶ ꓔꓷꓹ ꓗꓴꓸ ꓔꓳꓸ ꓫꓵꓽ꓿ ꓖꓳ ꓡꓱ ꓖꓳ ꓪꓴ-ꓢ ꓬꓲ ꓔꓯ ꓜꓱꓽ ꓐ ꓡ꓿ ꓠꓴ ꓔꓯ ꓟꓲ ꓜꓱꓽ ꓐ ꓡ꓿ ꓕꓱ ꓡꓱ ꓗꓹ ꓟ ꓘꓴꓽ ꓗꓪ ꓬꓲ-ꓡꓲ-ꓫꓸ ꓔꓯ ꓧꓪ ꓐꓯ ꓕꓯ ꓬꓲ-ꓡꓲ-ꓫꓸ ꓔꓯ ꓠ ꓠꓬꓲ ꓓꓴ ꓥꓪ ꓔꓱꓹ ꓠꓬꓲ ꓕꓯ ꓮ ꓟꓶ ꓣꓳ ꓡꓽ ꓢꓲ ꓔꓱꓹ ꓠꓬꓲ ꓕꓯ ꓕꓱ ꓡꓱ ꓡꓳꓸ ꓓꓳ ꓡ ꓟ ꓙꓳ꓿ ꓗꓴ ꓘꓶꓽ ꓙꓳ ꓥ꓿ ꓬꓲ-ꓡꓲ-ꓫꓸ ꓔꓯ ꓟꓳꓸ ꓗꓪ ꓥꓪ ꓡꓳꓸ ꓓꓳ ꓡ ꓟ ꓪꓴ-ꓢ ꓠꓲ ꓘꓴꓻ ꓟ ꓗꓪ ꓛꓳ ꓫꓳ ꓫꓵꓽ ꓕꓲ ꓣꓳ ꓥ ꓐꓷ꓿ ꓖꓲ ꓡꓯꓼ ꓐꓯ ꓕꓯ ꓖꓲ ꓫꓳꓽ ꓫꓵꓽ ꓬꓲ-ꓡꓲ-ꓫꓸ ꓥ꓿ ꓠꓬꓲꓽ ꓟ ꓕꓲ ꓟ ꓠꓬ ꓚꓲ ꓛꓬ ꓒꓵꓽ ꓶ ꓚꓲ ꓛꓬ ꓐꓱ ꓶ ꓙꓲ ꓖꓴ ꓙꓳˍ ꓟ ꓮꓽ ꓙꓵ ꓑꓹ ꓒꓲꓼ ꓓꓴ ꓚꓬꓹ ꓢꓲ ꓠꓬꓲ ꓡꓳ ꓔ ꓬꓲ ꓫꓳꓽ ꓫꓵꓽ ꓕꓲ ꓣꓳ ꓥ ꓐꓷˍ꓿ ꓬꓲ ꓒꓽ ꓬꓲ ꓟ ꓠꓬ ꓕꓲ ꓞꓳ ꓐꓳ ꓕꓲ ꓣꓳ ꓕꓲ ꓦꓲ ꓔꓲ ꓥ ꓐꓷˍ꓿ ꓒꓵꓽ ꓶ ꓙꓳ ꓫꓵꓽ ꓕꓲ ꓦꓲ ꓥ ꓐꓷˍ꓿ ꓮꓸ ꓠꓬꓲꓽ ꓟ ꓠꓴ ꓞꓲ ꓠꓬꓲꓽ ꓝꓱ ꓦ ꓟꓲ ꓟꓽ ꓠꓬ ꓟ ꓔꓯ ꓢꓪꓽ ꓠꓯ ꓚꓲ ꓛꓬ ꓒꓵꓽ ꓶ ꓡꓳ ꓔ ꓬꓲ ꓢꓲ ꓪꓴ-ꓢ ꓟꓲꓽ ꓗꓪ ꓫꓸ ꓟ ꓗꓪ ꓔꓷꓹ ꓓꓵꓽ ꓬꓰ ꓠꓹ ꓟ ꓗꓪ ꓫꓸ ꓜꓲꓽ ꓠꓹ ꓟ ꓠꓲꓹ ꓟ ꓙꓳ ꓫꓵꓽ ꓕꓲ ꓣꓳ ꓥ ꓐꓷ ꓥ꓿ ꓪꓴꓸ ꓟ ꓠꓬꓲ ꓘꓶꓽ ꓕꓲ ꓘꓶꓽ ꓟ ꓪꓴ-ꓢ ꓔꓯ ꓜꓱꓽ ꓙ ꓟ ꓠꓬ ꓐꓳ ꓡ ꓓꓴ ꓮꓽ ꓘꓶꓸ ꓟꓽ ꓙꓳ꓿ ꓞꓳ ꓐꓳ ꓞꓳ ꓫꓵꓽ ꓠꓬ ꓣꓳ ꓮꓽ ꓘꓶꓸ ꓟꓽ ꓟꓳꓻ ꓝꓪ꓿ ꓦꓯꓸ ꓕꓲ ꓐꓱ ꓠꓬ ꓙꓳ ꓥꓳ꓿ ꓖꓳ ꓡꓱ ꓥ ꓟꓲ ꓖꓳ ꓕꓲ ꓐꓴ ꓠꓬ ꓦꓰꓼ ꓟ ꓐꓱ ꓶ ꓓꓵꓽ ꓙꓽ ꓢꓲ ꓠꓲ ꓟꓲꓽ ꓬꓰ ꓢꓴ ꓕꓲ ꓐꓱ ꓙꓳ ꓥ꓿ ꓪꓴ-ꓢ ꓟꓲꓽ ꓬꓰ ꓥ ꓐꓯ ꓢꓲ ꓠꓲ ꓚꓲ ꓛꓬ ꓐꓳ ꓡ ꓓꓴ ꓐꓱ ꓶ ꓢꓯꓼ ꓕꓵꓼ ꓢꓴ ꓖꓶ ꓕꓲ ꓩꓴꓸ ꓙꓳ ꓚꓰꓼ ꓥ꓿ ꓳ ꓡꓱ ꓫꓵꓽ ꓥꓪ ꓡꓰ ꓥꓪ ꓛꓳꓽ ꓣꓳ ꓠꓽ ꓢꓷꓸ ꓡ ꓥ꓿ ꓣꓳ ꓟꓵꓽ ꓗꓪ ꓠꓬ ꓟꓽ ꓥ꓿ ꓐꓶꓽ ꓟꓵꓽ ꓗꓪ ꓕꓲ ꓜꓴꓽ ꓟ ꓔꓯ ꓔꓱꓹ ꓠꓬꓲ ꓠꓬ ꓮ ꓡꓲ ꓗꓪ ꓒꓵꓽ ꓶ ꓙꓳ ꓠꓬ ꓪꓴ-ꓢ ꓠꓬꓲ ꓥꓪ ꓔꓯ ꓖꓪ ꓘꓴꓻ ꓥ ꓐꓯ ꓗꓴꓸ ꓔ ꓬꓲ ꓠꓴ ꓘꓶꓸ ꓐꓯ ꓗꓴꓸ ꓬꓲ ꓕꓲ ꓐꓴ ꓟ ꓮꓽ ꓘꓶꓸ ꓫꓸ ꓟ ꓗꓪ ꓖꓰ ꓡꓰ ꓐꓯ ꓕꓽ ꓪꓴ-ꓢ ꓠꓬꓲ ꓥꓪ ꓔꓯ ꓗꓪ ꓟꓽ ꓘꓴ ꓔ ꓢꓲ ꓐꓯ ꓫꓵ꓿ ꓮ ꓕꓯ ꓪꓴ-ꓢ ꓠꓬꓲ ꓟꓽ ꓘꓴ ꓔ ꓐꓯ ꓣꓳ ꓠꓴ ꓡꓰ ꓐꓯ ꓐꓯ꓿ ꓠꓴ ꓔꓯ ꓘꓴ ꓢꓴ ꓠꓬ ꓪꓴ-ꓢ ꓠꓬ ꓟꓽ ꓥ꓿ ꓒꓴ ꓤ ꓫꓵ ꓤ ꓥ ꓐꓷ ꓐꓰ ꓟꓽ ꓐꓯ ꓟ ꓡꓱ ꓕꓲ ꓡꓰ ꓔ ꓥ꓿ ꓢ ꓘꓶꓻ ꓕꓲ ꓘꓶꓽ ꓬꓲ-ꓡꓲ-ꓫꓸ ꓔꓯ ꓪꓴ-ꓢ ꓜꓱꓽ ꓐ ꓡ ꓟ ꓠꓬ ꓬꓲ ꓔꓯ ꓒ ꓘꓴ ꓪ ꓡꓰ ꓕꓯ ꓠꓬ ꓡꓯꓼ ꓟꓲ ꓢꓲ ꓡꓽ ꓡ ꓓꓴ ꓠꓬ ꓟꓽ ꓙꓳ ꓐꓯˍ ꓟ ꓪꓴ-ꓢ ꓢꓷꓸˍ ꓟ ꓑꓶꓸ ꓓꓴ ꓬꓲ ꓠꓲꓹ ꓟ ꓕꓲ ꓡꓱ ꓫꓵꓽ ꓕꓲ ꓣꓳ ꓟ ꓔꓯ ꓘꓴˍ ꓐꓷ꓿ ꓮꓽ ꓘꓶꓸ ꓠꓲꓹ ꓘꓪ ꓫꓵˍ ꓬꓲ-ꓡꓲ-ꓫꓸ ꓠꓬ ꓮꓸ ꓠꓬꓲꓽ ꓖꓶ ꓢꓰꓼ ꓦꓲ ꓡꓽ ꓘꓶꓽ ꓖꓶ ꓮꓽ ꓙꓵ ꓮꓸ ꓔꓳꓸ ꓛꓴ ꓦꓲ ꓢꓲ ꓠꓲ ꓜꓽ ꓟ ꓚ ꓦꓲ ꓟꓽ ꓠꓽ ꓟ ꓡ ꓡꓳ꓿ ꓔꓲ ꓒꓳꓹ ꓢꓲ ꓡꓳꓸ ꓢꓴ ꓕꓲ ꓣꓳ ꓟꓽ ꓥ꓿ ꓫꓵꓻ ꓗꓳ ꓑꓵꓺ ꓫꓵꓽ ꓕꓲ ꓣꓳ ꓥ ꓢ ꓘꓶꓽ ꓕꓲ ꓘꓶꓽ ꓗꓪ ꓡꓲ ꓘꓶꓽ ꓕꓲ ꓘꓶꓽ ꓬꓲ-ꓡꓲ-ꓫꓸ ꓕꓱ ꓟ ꓠꓬ ꓬꓲ-ꓡꓲ-ꓬ ꓬꓰˍ ꓟ ꓟꓲꓽ ꓔꓯ ꓦ ꓡꓱ ꓐꓳˍ ꓥ꓿ ꓬꓲ-ꓡꓲ-ꓬ ꓔꓯ ꓦ ꓡꓱ ꓐꓳˍ ꓧꓪꓽ ꓠꓲ ꓬꓲ ꓕꓲ ꓠꓬ ꓫꓵꓽ ꓟ ꓡꓳ ꓔꓯ ꓢꓲ ꓠꓲ ꓪꓴ-ꓢ ꓡ ꓞꓳ ꓕꓱ ꓟ ꓔꓯ ꓬꓲ ꓖꓼ ꓑꓶˍ ꓥ ꓐꓯꓳ ꓫꓵꓽ꓿ ꓦ ꓡꓱ ꓐꓳ ꓓꓻ ꓫꓵꓽ ꓞꓳ ꓤ ꓟꓽ ꓥ ꓕꓽ ꓬꓲ ꓟꓽ ꓖꓼ ꓬꓲ ꓡ꓿ ꓖꓳ ꓡꓱ ꓠꓬꓲ ꓬꓲ-ꓡꓲ-ꓫꓸ ꓠꓬ ꓬꓲ ꓕꓯꓽ ꓢꓲ ꓪꓴꓽ ꓢꓴ ꓟꓷꓽ ꓠꓷꓹ ꓝꓸ ꓒ ꓟꓸ ꓒ ꓥ ꓟ ꓬꓲ ꓐꓱ ꓶ ꓟꓸ ꓒ ꓒꓬꓱꓼ ꓡ ꓠꓹ ꓟ ꓕꓲ ꓣꓳ ꓟ ꓔꓯ ꓥꓪ ꓛꓳ ꓒꓵꓽ ꓥ꓾ ꓥꓪ ꓬꓲ ꓔꓯ ꓠ ꓡꓳꓹ ꓐ ꓡ ꓥ ꓐꓯ ꓢꓲ ꓬꓲ-ꓡꓲ-ꓬ ꓔꓯ ꓛꓳ ꓒꓵꓽ ꓟ ꓗꓪ ꓚꓳ ꓪꓴ-ꓢ ꓟꓲꓽ ꓬꓰ ꓪꓴꓸ ꓔꓴ ꓖꓬ ꓓꓴ ꓟ ꓔꓯ ꓟꓳꓻ ꓥ꓿ ꓕꓯꓽ ꓢꓲ ꓪꓴꓽ ꓢꓴ ꓟꓸ ꓒ ꓔꓯ ꓒꓵꓽ ꓟꓽ ꓗꓴꓸ ꓥꓳ ꓐꓯ ꓠꓽ ꓠꓲ ꓘꓶꓽ ꓘꓹ ꓠꓲꓹ ꓘꓹ ꓟ ꓠꓲ ꓟ ꓙꓳ ꓡ ꓥꓳ ꓐꓯ ꓠꓽ ꓠꓲ ꓠꓴ ꓠꓯꓸꓼ ꓗꓪ ꓪꓴ-ꓢ ꓬꓲ ꓫꓱꓹ ꓕꓱ ꓟ ꓟꓽ ꓪꓴꓽ ꓓꓰꓺ ꓢꓲ ꓠꓴ ꓮ ꓠꓬ ꓢꓷꓸ ꓖꓶ꓾ ꓠꓴ ꓮ ꓠꓬ ꓞꓶꓽ ꓓꓲ-ꓖꓶ ꓮ ꓠꓬ ꓟ ꓮ ꓠꓬ ꓟ ꓟꓸ ꓦ ꓖꓶ꓾ ꓠꓴ ꓔꓯ ꓬꓲ ꓪꓴꓸ ꓟꓸ ꓪꓴꓸ ꓔꓴ ꓢꓴ ꓔꓯ ꓠꓴ ꓟꓽ ꓒꓵꓽ ꓟꓽ ꓚ ꓬꓰ ꓠꓹ ꓟ ꓪꓴ-ꓢ ꓠꓴ ꓔꓯ ꓮ ꓠꓴ ꓬꓯꓼ ꓟꓽ ꓖꓶ ꓫꓵꓽ꓾ ꓠꓴ ꓔꓯ ꓙꓵꓽ ꓪ ꓟꓽ ꓖꓶ ꓫꓵꓽ꓿ ꓬꓲꓼ ꓤ ꓠꓬꓲ ꓤ ꓪꓴꓽ ꓮ ꓟꓶ ꓕꓲ ꓞꓲꓼ ꓠꓬ ꓡꓯꓸ ꓢꓴ ꓪꓴ ꓠꓬ ꓟꓳꓽ ꓢꓴ ꓔꓯ ꓟꓽ ꓒꓵꓽ ꓟꓽ ꓚ ꓬꓰˍ ꓟ꓾ ꓟꓸ ꓒ ꓟꓳꓽ ꓔꓯ ꓟꓽ ꓒꓵꓽ ꓟꓽ ꓚ ꓬꓰˍ ꓟ ꓘꓶꓸ ꓟꓳˍ ꓬꓰ ꓟꓴ ꓥ꓿ ꓟꓽ ꓒꓵꓽ ꓟꓽ ꓚ ꓬꓰ ꓢꓴ ꓔꓯ ꓪꓴꓻ ꓒ ꓠꓲꓹ ꓖꓶ ꓠꓲ ꓚꓬꓹ ꓬꓰ ꓡ ꓥ꓾ ꓡ ꓟ ꓠꓲ ꓖꓶ ꓘꓳꓼ ꓢꓰꓼ ꓡ ꓥ꓿ ꓕꓱ ꓡꓱ ꓫꓵꓽ ꓙꓳ ꓠꓬꓲˍ ꓥ꓿ ꓪꓴ-ꓢ ꓠꓲ ꓠꓴ ꓜꓶꓻ ꓟ ꓠꓴ ꓜꓶꓻ ꓟ ꓔꓯ ꓖꓶ ꓓꓴ ꓬꓲ ꓝꓲ ꓡ ꓐ ꓡ ꓥ꓿ ꓠꓴ ꓟꓲꓽ ꓬꓰ ꓟꓽ ꓗꓴꓸ ꓟꓽ ꓐꓯ꓾ ꓠꓴ ꓠꓬ ꓒꓵꓽ ꓙꓶꓻ ꓗꓪ ꓢꓴ ꓔꓯ ꓒꓵꓽ ꓟꓽ ꓗꓴꓸ ꓐꓯˍ ꓟ ꓗꓪ ꓪꓴ-ꓢ ꓠꓲ ꓧꓪ ꓡ ꓪꓴꓸ ꓫꓵꓽ꓿ ꓮ ꓟꓶ ꓬꓲ-ꓡꓲ-ꓫꓸ ꓔꓯ ꓜꓲꓻ ꓢꓴ ꓕꓲ ꓜꓴꓻ ꓟ ꓠꓲ ꓞꓳ ꓟꓴꓽ ꓒ ꓠꓴ ꓪꓴꓸ ꓓꓰꓽ ꓒ ꓠꓴ ꓕꓱ ꓡꓱ ꓐꓯ ꓢꓲ ꓠꓲ ꓜꓲꓻ ꓕꓽ ꓪꓴꓻ ꓒ ꓕꓲ ꓟ ꓮ ꓕꓲ ꓬꓲ ꓟ ꓠꓬꓲꓽ ꓟ ꓔꓷꓹ ꓓꓳ ꓡ ꓢꓲ ꓠꓲ 42 ꓣꓳ ꓔꓯ ꓚꓬꓹ ꓢꓰꓼ ꓥ ꓐꓯ ꓫꓵꓸ ꓟꓽ ꓫꓵꓸ ꓠꓽ ꓟꓽ ꓢꓷ꓿ ꓒ ꓠꓻ ꓫꓬꓹ ꓪꓳꓼ ꓐꓷ ꓥ ꓗꓹ꓿ ꓬꓲ ꓪꓽ ꓔꓯ ꓘꓳꓼ ꓢꓲ ꓣꓳ ꓐꓯ ꓖꓶ ꓠꓲ ꓖꓪ ꓖꓴ ꓬꓰ ꓥꓳ꓿ ꓪ ꓜꓲ ꓕꓶˍ ꓥꓳ ꓘꓶꓽ ꓟ꓿ ꓪꓴ-ꓢ ꓠꓬ ꓘꓶꓽ ꓘꓹ ꓠꓲꓹ ꓘꓹ ꓟ ꓔꓯ ꓬꓲ ꓟꓽ ꓠꓲꓹ ꓫꓵ꓿ ꓬꓲ-ꓡꓲ-ꓫꓸ ꓠꓯꓸ ꓗꓪ ꓘꓶꓽ ꓘꓹ ꓠꓲꓹ ꓘꓹ ꓟ ꓟꓽ ꓙꓳ꓿ ꓮꓽ ꓘꓶꓸ ꓙ ꓣꓳ ꓗꓴꓸ ꓔꓳ ꓫꓵꓽ ꓕꓲ ꓣꓳ ꓥ꓿ ꓣꓳ ꓐꓱ ꓶ ꓢꓳ ꓓꓴ ꓙꓳ꓿ ꓢꓲ ꓒꓽ ꓬꓰ-ꓢꓴ ꓠꓯꓸ ꓗꓪ ꓘꓶꓽ ꓘꓹ ꓠꓲꓹ ꓘꓹ ꓟ ꓟꓽ ꓙꓳ꓿ ꓮꓽ ꓘꓶꓸ ꓙ ꓣꓳ ꓐꓹ ꓐ ꓮ ꓡꓲ ꓗꓪ ꓝꓲˍ ꓠꓬ ꓮ ꓗꓪ ꓙꓰˍ ꓫꓵꓽ꓿ ꓬꓲ-ꓡꓲ-ꓫꓸ ꓥ ꓟꓲ ꓟꓽ ꓵ ꓠꓱ ꓫꓵꓽ ꓥ꓿ ꓬꓲ-ꓡꓲ-ꓬ ꓔꓯ ꓦ ꓡꓱ ꓐꓳ ꓫꓵꓽ ꓠꓲꓹ ꓟ ꓙꓳ꓿ ꓡꓲ ꓘꓶꓽ ꓕꓲ ꓘꓶꓽ ꓗꓪ ꓥꓪ ꓘꓶꓽ ꓕꓲ ꓘꓶꓽ ꓬꓲ-ꓡꓲ-ꓫꓸ ꓠꓬ ꓟꓸ ꓠꓳꓸ ꓫꓵꓽ ꓕꓲ ꓣꓳ ꓥ ꓐꓷˍ꓾ ꓘꓶꓸ ꓢꓽꓳ ꓫꓵꓽ ꓕꓲ ꓣꓳ ꓥ ꓐꓷˍ꓾ ꓘꓶꓻ ꓫꓸ ꓔ ꓐꓱ ꓫꓵꓽ ꓖꓶ ꓟꓽ ꓙꓳ ꓢꓲꓽ ꓫꓬ ꓕꓳ ꓗꓪ꓿ ꓖꓳ ꓡꓱ ꓥ ꓟꓲ ꓣꓳ ꓔꓱꓹ ꓠꓬꓲ ꓕꓯ ꓠꓬ ꓬꓲ ꓠꓽ ꓬꓲ-ꓡꓲ-ꓬ ꓠꓲ ꓮ ꓡꓲ ꓗꓪ ꓝꓲˍ ꓠꓬ ꓮ ꓡꓲ ꓗꓪ ꓮꓸ ꓫꓵ ꓟꓲꓽ ꓜꓱꓽˍ ꓖꓶ ꓠꓲ ꓟꓽ ꓥ ꓟꓽ ꓐꓯ ꓧꓪꓽ ꓠꓲ ꓪꓴ-ꓢ ꓠꓲ ꓬꓲ ꓔꓯ ꓡꓳꓹ ꓬꓰ ꓗꓪ ꓛꓲ ꓜꓱꓽ ꓠꓸ ꓥ ꓐꓯ ꓓꓴ ꓟ ꓔꓯ ꓤꓹ ꓓꓰꓽ ꓡꓰ ꓗꓪ ꓛꓲ ꓧꓳꓽ ꓚꓳ ꓬꓲ ꓝꓲ ꓐꓷˍ ꓥ꓿ ꓬꓲ-ꓡꓲ-ꓬ ꓝꓲ ꓓꓴ ꓝꓲ ꓟꓶꓸ ꓗꓷ ꓬꓲ ꓐꓷˍ ꓬꓲ-ꓡꓲ-ꓫꓸ ꓕꓱ ꓟ ꓥ 10 ꓘꓳꓼ ꓛꓲ ꓟ ꓠꓽ ꓥ ꓠꓬ 7 ꓘꓳꓼ ꓛꓲ ꓟ ꓠꓽ ꓮ ꓡꓲ ꓥ ꓡꓰ 7 ꓘꓳꓼ ꓛꓲ ꓟ ꓠꓽ ꓬꓲ-ꓡꓲ-ꓫꓸ ꓠꓽ ꓟꓲꓽ ꓕꓲ ꓫꓵꓽ ꓬꓰ ꓐꓱ ꓫꓵꓽ ꓟꓽ ꓙꓳ꓿ ꓟꓸ ꓟꓲ ꓕꓲ ꓚꓱꓹ ꓚꓬꓴ ꓫꓵꓽ ꓢꓲꓽ ꓫꓬ ꓕꓳ ꓗꓪ ꓟꓽ ꓙꓳ꓿ ꓓꓵꓽ ꓙꓽ ꓟꓶ ꓓꓴ ꓢꓷꓸ ꓡꓰ ꓓꓴ ꓪꓽ ꓠꓬꓲˍ ꓟ ꓟꓲꓽ ꓕꓲ ꓟ ꓡꓰ ꓟꓽ ꓙꓳ꓿ ꓠꓬꓲꓽ ꓪ ꓔꓲ ꓕꓳ ꓶ ꓬꓲ ꓔꓯ ꓘꓴꓻ ꓔ ꓟ ꓗꓪ ꓐꓰ ꓬꓲ-ꓡꓲ-ꓬ ꓔꓯ ꓔꓯꓹ ꓓꓰ ꓬꓰˍ ꓟ ꓗꓪ ꓛꓲ ꓬꓲ-ꓡꓲ-ꓫꓸ ꓔꓯ ꓟꓳꓸ ꓬꓰˍ ꓥ ꓐꓱ ꓫꓵꓽ ꓠꓴ ꓪꓽ ꓧꓪ ꓟꓶˍ ꓠꓬ ꓥꓪ ꓔꓯ ꓖꓶ ꓟꓸ ꓪꓴꓽ ꓡꓯ꓿ ꓥꓪ ꓠꓬ ꓟꓽ ꓡꓳꓸ ꓓꓳ ꓡ꓿ ꓥꓪ ꓟꓽ ꓡꓳꓸ ꓓꓳ ꓡ ꓟ ꓕꓲ ꓫꓸ ꓕꓲ ꓠꓬꓲ ꓙꓳˍ ꓥ ꓬꓲ ꓟꓽ ꓢꓷ꓿ ꓪꓴꓸ ꓡꓯ ꓐꓯ ꓖꓶ ꓥꓪ ꓖꓶ ꓢꓴ ꓠꓲꓹ ꓙꓳˍ ꓥ ꓐꓯ ꓧꓪ ꓟꓽ ꓥ꓿ ꓟꓸ ꓠꓸ ꓟ ꓕꓲ ꓣꓳ ꓬ-ꓗꓴ ꓕꓳ ꓶ 3 ꓕꓱ 17 ꓝꓲꓸ ꓗꓪ ꓐꓯ ꓕꓯ ꓠꓬ ꓕꓯꓽ ꓢꓲ ꓗꓪ ꓐꓰ ꓡ ꓟ ꓙꓽ ꓗꓴꓸ ꓠꓲ ꓠꓬ ꓡꓲ ꓘꓶꓽ ꓕꓲ ꓘꓶꓽ ꓟ ꓥ ꓬꓲ ꓗꓪ ꓐꓯ ꓓꓴ ꓟ ꓘꓶꓸ ꓢ ꓟ ꓐꓱ ꓫꓵꓽ ꓬꓲ ꓫꓱꓹ ꓙꓳˍ ꓥ ꓐꓱ ꓫꓵꓽ꓿ ꓘꓶꓸ ꓢ ꓟ ꓫꓬꓹ ꓔꓱꓹ ꓢ ꓥ ꓐꓱ ꓫꓵꓽ ꓐꓯ ꓟꓽ ꓫꓸ꓿ ꓫꓬꓹ ꓔꓱꓹ ꓖꓶ ꓠꓴ ꓥꓪ ꓔꓯ ꓟꓸ ꓟꓽ ꓛꓲ ꓥꓪ ꓠꓬ ꓟꓸ ꓒ ꓡꓯ ꓕꓯ ꓖꓳ ꓟ ꓠꓬ ꓟꓸ ꓟꓽ ꓢ ꓟ ꓞꓳ ꓤ ꓥ ꓟ꓿ ꓠꓴ ꓢꓷꓸ ꓥ ꓟꓲ ꓠꓴ ꓔꓯ ꓫꓬꓹ ꓔꓱꓹ ꓡ ꓕꓯ ꓠꓬ ꓮꓽ ꓘꓶꓸ ꓫꓸ ꓟꓳ꓿ ꓠꓴ ꓐꓯˍ ꓟ ꓖꓶ ꓐꓯ ꓬꓲꓼ ꓡꓰ ꓥꓪ ꓖꓶ ꓕꓱ ꓟ ꓔꓲ ꓘꓪ ꓛꓲ ꓟ ꓡꓳ꓿ ꓙ ꓣꓳ ꓠꓲꓹ ꓗꓪ ꓐꓰ ꓘꓳ ꓣꓴ ꓫꓴˍ ꓟ ꓠꓲꓹ ꓟ ꓕꓱ ꓟ ꓠꓬ ꓢꓳ ꓠꓲꓹ ꓙꓳˍ ꓟ ꓪꓴ-ꓢ ꓪ ꓤ ꓛꓳ ꓘꓶꓽ ꓕꓲ ꓘꓶꓽ ꓗꓪ ꓙꓽ ꓫꓸ ꓓꓴ ꓔꓳꓹ ꓜꓳꓽˍ ꓕꓯ ꓙꓲ-ꓣꓴ ꓓꓴ ꓔꓳꓹ ꓜꓳꓽˍ ꓕꓯ ꓬꓲ-ꓡꓲ-ꓫꓸ ꓕꓱ ꓟ ꓠꓬ ꓠꓲꓹ ꓟ ꓟꓽ ꓙꓬ ꓕꓶꓻ ꓕꓶꓻ ꓕꓲ ꓡꓰ ꓡꓯꓽ ꓘꓳ ꓡꓯꓼ ꓶꓸ ꓟꓽ ꓐꓬꓱꓽ ꓖꓰ ꓔꓷꓹ ꓖꓶ ꓟꓽ ꓔꓷꓹ ꓘꓰꓹ ꓖꓶ ꓟꓽ ꓘꓰꓹ ꓕꓲ ꓞꓲꓼ ꓗꓪ ꓟꓽ ꓓꓵ ꓔꓬ ꓥ꓿ ꓳ ꓡꓱ ꓠꓲ ꓪꓴ-ꓢ ꓬꓲ ꓔꓯ ꓜꓱꓽ ꓐ ꓡ ꓟ ꓠꓬ ꓮꓸ ꓑꓸ ꓓꓯꓽ ꓢꓲ ꓗꓪ ꓕꓳꓼ ꓔ ꓟ ꓞꓳ ꓤ ꓕꓲ ꓣꓳ ꓥ꓿ ꓢꓲ ꓒꓽ ꓬꓰ-ꓢꓴ ꓡꓰ ꓐꓰ ꓕꓱ ꓟ ꓣꓳ ꓔꓯ ꓐꓬꓱꓽ ꓕꓱ ꓡꓱ ꓙꓳˍ ꓥ꓿ ꓙꓲ-ꓣꓴ ꓝꓲꓸ ꓠꓯꓸ ꓞꓲꓹ ꓟꓸ ꓦꓬꓼ ꓙꓳ ꓗꓪ ꓛꓳ ꓘꓶꓽ ꓕꓲ ꓘꓶꓽ ꓗꓪ ꓥ ꓪꓴꓸ ꓟ ꓥꓳ꓿ ꓬꓲ ꓠꓬ ꓙꓵꓻ ꓠꓲꓹ ꓟꓽ ꓐꓬ ꓡꓰ꓿ ꓫꓵꓻ ꓘꓶꓽ ꓕꓲ ꓘꓶꓽ ꓗꓪ ꓬꓲ-ꓡꓲ-ꓫꓸ ꓕꓱ ꓟ ꓠꓬ ꓫꓸ ꓢꓴ ꓔꓯ ꓫꓱꓸ ꓤ ꓗꓴˍ ꓟ ꓠꓲꓹ ꓟ ꓙꓳˍ ꓥ꓿ ꓟꓶꓽ ꓛꓵꓽ ꓟ ꓔꓯ ꓫꓱꓸ ꓤ ꓗꓴˍ꓾ ꓟꓶꓽ ꓛꓵꓽ ꓟ ꓕꓱ ꓡꓱ ꓖꓳ ꓡꓱ ꓫꓸ ꓙꓵˍ ꓐꓯ ꓕꓯ ꓢꓴ ꓐꓱ ꓫꓸ ꓕꓱ ꓙ ꓶꓻ ꓓꓰꓽ ꓙ꓿ ꓬꓲ ꓪꓽ ꓫꓸ ꓘꓶꓻ ꓖꓴ ꓠꓯꓸꓼ ꓗꓪ ꓐꓰ ꓬꓲ ꓚꓱꓹ ꓧꓪ ꓢꓲ ꓠꓲ ꓓꓳ ꓡ ꓠꓹ ꓟ ꓐꓱ ꓫꓱꓸ ꓤ ꓠꓲꓹ ꓙꓳˍ ꓥ ꓥ꓿ ꓫꓸ ꓢꓴ ꓔꓯ ꓫꓱꓸ ꓤ ꓗꓪ ꓟ ꓫꓱꓸ ꓤ ꓠꓲꓹ ꓙꓳˍ ꓥ꓿ ꓦꓲ ꓘꓶꓻ ꓕꓲ ꓘꓶꓻ ꓬꓲ ꓦ ꓗꓪ ꓟ ꓡꓯꓼ ꓫꓴ ꓔꓯ ꓒꓴ ꓟꓽ ꓑ ꓤ꓿ ꓬꓲ ꓦ ꓗꓪ ꓟ ꓡꓯꓼ ꓫꓴ ꓕꓱ ꓟ ꓔꓯ ꓒꓴ ꓫꓵꓻ ꓟꓽ ꓑ ꓤ꓿ ꓠꓲꓹ ꓬꓰ ꓟꓶ ꓬꓲ ꓔꓯ ꓡ ꓕꓯ ꓒꓴ ꓫꓵꓻ ꓕꓱ ꓟꓬ ꓖꓳ ꓟꓬ ꓖꓶˍ ꓥ ꓐꓯ ꓕꓽ ꓮ ꓟꓬ ꓕꓲ ꓒꓵꓽ ꓠꓽ ꓕꓯꓹ ꓢꓪ ꓠꓽ ꓡ ꓮꓽ ꓟꓲ ꓥꓪ ꓢꓪ ꓠꓬꓲ ꓕꓯ ꓕꓯꓹ ꓒꓴ ꓕꓯ ꓢꓪ ꓠꓬꓲ ꓕꓯ 180 ꓡ ꓞꓲ ꓙꓳˍ ꓟ 180 ꓪ 1800 ꓢꓯꓹ ꓪꓴꓸ ꓠꓬꓲ ꓕꓯꓹ ꓒꓴ ꓢꓪ ꓕꓽ ꓪꓴꓸ ꓠꓬꓲ ꓥ ꓫꓵ꓿ ꓖꓳ ꓡꓱ ꓥ ꓟꓲ ꓕꓲ ꓒꓯꓼ ꓡꓰ ꓟꓽ ꓣꓳ ꓔꓲ ꓫꓵ꓿ ꓒꓴ ꓫꓵꓻ ꓗꓪ ꓐꓰ ꓪꓴ-ꓢ ꓡꓯꓼ ꓫꓴ ꓪꓴꓸ ꓟꓶ ꓟꓽ ꓓ ꓐꓯ ꓓꓴ ꓟ ꓘꓶꓽ ꓫꓵꓽ ꓫꓵꓽ ꓗꓪ ꓢ-ꓟ-ꓡꓲ ꓡꓳ ꓒꓱ ꓗꓪ ꓮꓸ ꓫꓵ ꓥ꓿ ꓪꓴꓸ ꓗꓪ ꓠꓲꓽ ꓒ ꓟ ꓦ ꓡꓱ ꓡ ꓢꓲ ꓠꓲ ꓒꓲ-ꓕꓱ ꓬꓳ-ꓦ ꓙꓳ ꓖꓰ ꓕꓯ ꓢꓲꓽ ꓫꓬ ꓟ ꓦ ꓡꓯꓼ ꓫꓴ ꓕꓱ ꓡꓱ ꓟꓶ ꓓ ꓥ ꓕꓯ ꓖꓼ ꓔꓲ ꓐꓹ ꓪꓴꓽ ꓡꓯ ꓒꓴ ꓖꓴꓽ ꓠꓲ ꓐꓯ ꓕꓽ ꓢꓲ-ꓟꓴ ꓬꓲ ꓙꓲ ꓙꓲ ꓕꓼ ꓪꓴꓽ ꓓꓴ ꓟ ꓥꓳ ꓗꓪ ꓥ꓿ ꓠꓴ ꓒꓴ ꓫꓵꓻ ꓗꓪ ꓙꓳ ꓪꓴ-ꓢ ꓡꓯꓼ ꓫꓴ ꓪꓴꓻ ꓟꓶ ꓓ ꓛꓲ ꓫꓬ ꓟ ꓠꓴ ꓠꓯꓸꓼ ꓗꓪ ꓪꓴ-ꓢ ꓦ ꓟꓽ ꓓꓯ꓿ ꓠꓴ ꓠꓬ ꓫꓬꓻ ꓡꓰ ꓟꓽ ꓫꓬꓻ ꓦꓵ ꓔ ꓢꓰꓽ꓿ ꓠꓴ ꓕꓱ ꓡꓱ ꓓꓵꓽ ꓙꓳ ꓫꓵꓽ ꓐꓯ ꓓꓴ ꓟ ꓙꓲ ꓙꓲ ꓕꓼ ꓗꓪ ꓟ ꓥ꓿ ꓒꓴ ꓫꓵꓻ ꓗꓪ ꓐꓰ ꓪꓴ-ꓢ ꓒꓵꓽ ꓪꓴ-ꓢ ꓡꓯꓼ ꓫꓴ ꓔꓯ ꓶꓻ ꓡꓯꓼ ꓬꓰ ꓟꓽ ꓠ ꓐꓱ ꓫꓵꓽ꓿ ꓬꓲ ꓔꓯ ꓟ ꓪꓴꓽ ꓟꓽ ꓫꓳ꓾ ꓒꓴ ꓕꓲ ꓐꓽ ꓡꓰ ꓣꓴ ꓟꓽ ꓫꓳ꓿ ꓪꓴ-ꓢ ꓡꓯꓼ ꓫꓴ ꓠꓬ ꓣꓳ ꓡꓰ ꓩꓵ꓾ ꓪꓴ-ꓢ ꓙꓵꓽ ꓪ ꓗꓪ ꓐꓰ ꓣꓳ ꓔꓯ ꓪꓴ-ꓢ ꓡꓯꓼ ꓙꓱ ꓔ ꓠꓬ ꓢꓴ ꓔꓯ ꓟꓲ ꓠꓲꓹ ꓡꓳ ꓡꓳ ꓖꓶ ꓠꓹ ꓟ ꓐꓱ ꓡꓯꓼ ꓡꓳ ꓡꓳ ꓡꓰ ꓖꓳ ꓡꓰ ꓬꓰ ꓖꓶ ꓔ꓿ ꓗꓴ ꓘꓶꓽ ꓕꓲ ꓘꓶꓽ ꓗꓪ ꓠꓬ ꓬꓲ ꓔꓯ ꓚꓳꓸ ꓜꓲ ꓡꓰ ꓟ ꓙꓳ ꓥ ꓟꓲ ꓬꓲ ꓮ ꓔꓲꓸ ꓡꓰ ꓠꓲ ꓠꓲꓹ ꓟ ꓟꓽ ꓣꓳ ꓡꓰ꓿ ꓬꓲ ꓠꓽ ꓦ ꓦ ꓢꓲ ꓪꓽ ꓢꓯꓼ ꓗ ꓠꓬꓲ ꓫꓵꓽ꓿ ꓮ ꓕꓯ ꓦ ꓟꓬ ꓢꓶꓽ ꓒꓴ ꓖꓶ ꓕꓯ ꓬꓲ ꓚꓳ ꓑꓸ ꓟ ꓡꓰ ꓠꓲ ꓦ ꓠꓽ ꓠꓲ ꓮ ꓠꓬ ꓛꓲ ꓟꓯꓼ ꓜꓴ ꓠꓬꓹ ꓓꓴ ꓟꓳꓻ ꓬꓲ ꓔ ꓳ ꓥ ꓐꓶ ꓟꓳ ꓐꓯ ꓢꓲ ꓠꓲ ꓪꓴꓸ ꓗꓪ ꓬꓲ ꓖꓶ ꓠꓲꓹ ꓟ ꓠꓲꓹ ꓟ ꓠꓲꓹ ꓪꓴꓽ ꓡ ꓬꓲ ꓚꓳ ꓑꓸ ꓟ ꓖꓶ ꓪꓴꓸ ꓡꓰ ꓔꓳꓸ ꓫꓵꓽ ꓦ ꓕꓲ ꓒꓳꓹ ꓗꓪ ꓟꓳꓻ ꓘꓴꓻ ꓫꓵꓽ ꓕꓲ ꓣꓳ ꓥ꓿ ꓕꓱ ꓟ ꓑꓶꓸ ꓓꓴ ꓢꓲ ꓒꓽ ꓬꓰ-ꓢꓴ ꓡꓰ ꓐꓰ ꓡ ꓠꓹ ꓟ ꓗꓪ ꓙꓳˍ ꓟ ꓔꓯ ꓡꓳꓸ ꓢꓲ ꓠꓲ ꓡꓳꓹ ꓬꓲ ꓗꓪ ꓛꓲ ꓪꓴ-ꓢ ꓚꓱꓹ ꓗꓪ ꓦ ꓡꓱ ꓐꓳ ꓐꓳ ꓜꓱꓽ ꓙ ꓢꓴ ꓕꓲ ꓣꓳ ꓥ꓿ ꓕꓱ ꓡꓱ ꓫꓵꓽ ꓕꓲ ꓣꓳ ꓠꓱꓸ ꓐꓯꓼ ꓬꓲ ꓫꓱꓹ ꓖꓶ ꓙꓵꓹ ꓫꓬꓼ ꓘꓶꓸ ꓙꓳˍ ꓖꓳ ꓡꓱˍ ꓟꓲ ꓕꓱ ꓡꓱ ꓗꓴ ꓘꓶꓽ ꓗꓪ ꓓꓶꓽ ꓕꓲ ꓐꓯˍ ꓠꓲ ꓮ ꓕꓯ ꓬꓲ-ꓡꓲ-ꓫꓸ ꓔꓯ ꓖꓳ ꓡꓱ ꓘꓴꓻ ꓢꓲ ꓠꓲ ꓙꓰ ꓗꓷ ꓕꓯ 20 ꯊꓱ 21 ꯊꓱ 22 ꯊꓱ ꓟ ꓕꓲ ꓪꓽ ꓔꓲꓸ ꓕꓳ ꓘꓶꓽ ꓫꓵꓽ ꓡꓱ ꓟ ꓔꓯ ꓔꓱꓹ ꓠꓬꓲ ꓕꓯ ꓬꓲ-ꓡꓲ-ꓫꓸ ꓬꓲ ꓣꓳ ꓫꓵꓽ ꓕꓲ ꓟ ꓡꓰ ꓟꓽ ꓙꓳ꓿ ꓠꓬꓲꓽ ꓪ ꓔꓲ ꓕꓳ ꓶ ꓕꓲ ꓕꓱ ꓗꓪ ꓖꓶ ꓟꓽ ꓙꓳ꓿ ꓬꓲ-ꓡꓲ-ꓫꓸ ꓬꓲ ꓟꓲ ꓡꓰ ꓟꓽ ꓞꓷꓹ꓿ ꓬꓲ-ꓡꓲ-ꓬ ꓙꓳ ꓙꓳ ꓥꓳ ꓪꓴꓸ ꓗꓪ ꓛꓲ ꓟ ꓮ ꓕꓯ ꓟꓲꓽ ꓟ ꓬꓰ ꓖꓴ ꓡꓰ ꓠꓲ ꓮ ꓢꓳ ꓬꓳ-ꓡ ꓐꓯ ꓢꓴ ꓟ ꓬꓹ-ꓦ ꓪ ꓔꓲ ꓤ ꓟ ꓬꓲ ꓪꓴꓸ ꓕꓱ ꓟ ꓫꓵꓻ ꓕꓽ ꓬꓹ-ꓧꓳ-ꓡ-ꓟꓷ ꓫꓵꓻ ꓕꓯ ꓬꓲ ꓤ ꓝꓮꓲ ꓕꓲ ꓣꓳ ꓟ ꓠꓽ ꓠꓲ ꓬꓳ-ꓡ ꓟ ꓜꓱꓽ ꓝꓸ ꓬꓲ ꓓꓴ ꓟ ꓥ ꓪ꓿ ꓳ ꓟ ꓜꓱꓽ ꓠꓬꓲ ꓟ ꓦꓬꓼ ꓠꓬꓲ ꓗꓪ ꓜꓱꓽ ꓪꓴꓸ ꓔꓴ ꓟ ꓦꓬꓼ ꓠꓬꓲ ꓗꓪ ꓪꓴ-ꓢ ꓠꓲ ꓬꓲ-ꓡꓲ-ꓬ ꓔꓯ ꓐꓯ ꓐꓴ꓾ ꓬꓲ-ꓡꓲ-ꓬ ꓠꓴ ꓟꓲꓽ ꓟ ꓖꓴ ꓡꓰꓳ꓿ ꓖꓰ ꓡꓯ꓿ ꓠꓴ ꓔꓯ ꓥꓪ ꓝꓲ ꓠꓲ ꓬꓴ-ꓔ ꓬꓲꓽ ꓟ ꓗꓳ ꓐꓽ ꓗꓪ ꓖꓰ ꓥ꓿ ꓙꓱ-ꓡꓲ-ꓘꓳ ꓡꓳꓹ ꓬꓲ ꓢꓲ ꓠꓲ ꓗꓪ ꓗꓳ ꓐꓽ ꓗꓪ ꓖꓰ ꓢꓲ ꓐꓯ ꓠꓲ ꓪꓴꓸ ꓗꓪ ꓝꓲ ꓦ ꓐꓷ ꓮ ꓡꓲ ꓗꓪ ꓝꓲ ꓫꓵꓽ ꓐꓯ ꓘꓶ ꓠꓬ ꓔꓳ ꓔꓳ ꓠꓬ ꓟꓽ ꓙꓳ꓿ ꓖꓳ ꓡꓱ ꓥ ꓟꓲ ꓬꓲ-ꓡꓲ-ꓬ ꓐꓰ ꓠꓬꓲꓽ ꓕꓱ ꓕꓲ ꓝꓲꓸ ꓗꓪ ꓕꓱ ꓡꓱ ꓐꓯ꓾ ꓬꓲ-ꓡꓲ-ꓬ ꓐꓰ ꓬꓲ-ꓡꓲ-ꓫꓸ ꓠꓬ ꓗꓲ-ꓡꓶ-ꓖ ꓗꓪ ꓐꓰ ꓓꓴ ꓓꓳ ꓙꓰ ꓕꓯ ꓬꓯꓼ ꓧꓳꓽ ꓧꓪꓽ ꓡꓰ ꓟꓲꓽ ꓦꓲ ꓪꓴꓻ ꓡꓳ ꓣꓱꓽ ꓢꓲ ꓬꓲ-ꓡꓲ-ꓬ ꓔꓯ ꓟꓴꓽ ꓗꓪ ꓗꓪ ꓛꓵꓽ ꓓꓯ ꓙꓰ ꓠꓹ ꓟ ꓙꓽ ꓖꓶ ꓡꓳ꓿ ꓕꓱ ꓙꓽ ꓖꓶ ꓡꓳ꓿ ꓬꓲ ꓙꓵꓻ ꓟ ꓛꓲ ꓡ ꓐꓷ꓿ ꓙ ꓖꓴ ꓗꓪ ꓬꓲ-ꓡꓲ-ꓬ ꓡꓰ ꓬꓲ-ꓡꓲ-ꓫꓸ ꓔꓯ ꓥꓪ ꓠꓬ ꓬꓯꓼ ꓧꓳꓽ ꓧꓪꓽ ꓕꓵꓼ ꓘꓶꓽ ꓙꓳ ꓟ ꓡꓰ ꓐꓰ ꓐꓱ-ꓕꓷ-ꓡꓲ ꓗꓪ ꓙꓰ ꓠ ꓗꓹ ꓡꓳ꓿ ꓠꓴ ꓠꓬ ꓕꓱ ꓗꓪ ꓔꓲ ꓬꓰ꓾ ꓠꓴ ꓠꓬ ꓕꓱ ꓗꓪ ꓠꓬꓹ ꓦꓬꓼ ꓐꓯ ꓫꓵ꓿ ꓥꓪ ꓔꓯ ꓛꓳ ꓡ ꓟꓽ ꓛꓲ꓾ ꓥꓪ ꓕꓲ ꓟ ꓡꓰ ꓙꓬ ꓖ ꓫꓬꓹ ꓟꓽ ꓘꓳ ꓐꓯ ꓠꓯ ꓟꓽ ꓥ ꓙꓳ꓿ ꓬꓯꓼ ꓧꓳꓽ ꓧꓪꓽ ꓐꓰ ꓠꓴ ꓢꓯꓸ ꓔꓬ ꓟ ꓔꓯ ꓖꓴ ꓢꓲ ꓥꓪ ꓐꓯ ꓖꓶ ꓠꓬꓲ ꓥꓪ ꓠꓬ ꓮ ꓡꓲ ꓥ ꓟꓲ ꓠꓴ ꓔꓯ ꓐꓰ ꓟꓽ ꓧꓹ ꓙꓰ ꓐꓯ ꓢꓲ ꓠꓲ ꓗꓲ-ꓡꓶ-ꓖ ꓗꓪ ꓚꓳ ꓠꓲ ꓐꓱ-ꓕꓷ-ꓡꓲ ꓗꓪ ꓫꓷꓸ ꓡ꓾ ꓐꓱ-ꓕꓷ-ꓡꓲ ꓗꓪ ꓛꓲ ꓕꓯ ꓪꓴꓸ ꓗꓪ ꓙꓳ ꓙꓳ ꓕꓲ ꓪꓺꓼ ꓫꓷꓸ ꓖꓰ ꓙꓳ ꓙꓱ-ꓡꓲ-ꓘꓳ ꓗꓪ ꓫꓷꓸ ꓛꓲ ꓬꓲ ꓗꓪ ꓕꓲ ꓖ ꓕꓲ ꓖ ꓗꓪ ꓖꓰ ꓛꓲ ꓕꓯ ꓐꓱ-ꓕꓷ-ꓡꓲ ꓗꓪ ꓛꓲ ꓥ ꓟꓲ ꓗꓪ ꓟꓷꓽ ꓠꓷꓹ ꓝꓸ ꓒ ꓤ ꓟꓸ ꓟꓲ ꓢꓳ ꓦꓲ ꓕꓲ ꓟ ꓙꓳ ꓐꓷ꓿ ꓬꓲ-ꓢꓷ-ꓡꓰ ꓟꓵꓽ ꓗꓪ ꓖꓳ ꓕꓲ ꓙꓵꓹ ꓗꓪ ꓬꓲ-ꓡꓲ-ꓬ ꓠꓲ ꓪꓴꓸ ꓔꓴ ꓗꓷ ꓥ ꓟꓽ ꓢꓷꓸ ꓗ ꓠꓽ ꓟꓽ ꓐꓯ ꓟꓸ ꓟꓲ ꓢꓳ ꓦꓲ ꓟ ꓮ ꓡꓲ ꓥ ꓖꓶ ꓢ ꓟ ꓛꓲ ꓙꓳ ꓐꓷ꓿ ꓗꓲ-ꓡꓶ-ꓖ ꓗꓪ ꓕꓲ ꓟ ꓐꓱ-ꓕꓷ-ꓡꓲ ꓗꓪ ꓕꓲ ꓟ ꓐꓱ-ꓕꓷ-ꓡꓲ ꓗꓪ ꓖꓶ ꓙꓳ ꓟ ꓡꓰ ꓐꓰ ꓖꓶ ꓔ ꓟꓽ ꓙꓳ ꓟ ꓗ ꓠꓽ ꓠꓲ ꓟꓽ ꓐꓯ ꓖꓳ ꓡꓱ ꓥ ꓟꓲ ꓗꓲ-ꓡꓶ-ꓖ ꓗꓪ ꓕꓲ ꓟ ꓝꓮꓲ ꓙꓱ-ꓡꓲ-ꓘꓳ ꓗꓪ ꓕꓲ ꓟ ꓮ ꓟꓶ ꓕꓲ ꓖ ꓖꓶ ꓬꓲ ꓶ ꓥꓳꓽ ꓤ ꓔꓶꓸ ꓔ ꓪꓽ ꓡꓰ ꓔ꓿ ꓮ ꓕꓯ ꓬꓲ ꓥ ꓟꓲ ꓜꓽ ꓖꓴ ꓡꓯꓸ ꓜꓽ ꓖꓴ ꓞꓳ ꓟꓳꓽ ꓞꓳ ꓔꓲ ꓤ ꓐꓴ ꓟꓸ ꓟꓲ ꓢꓳ ꓠꓹ ꓟ ꓬꓲ ꓪꓽ ꓠꓬ ꓟꓸ ꓟꓲ ꓢꓳ ꓦꓲ ꓟꓽ ꓐꓯ ꓫꓵ꓿ ꓬꓲ ꓪꓽ ꓠꓬ ꓟꓷꓽ ꓠꓷꓹ ꓝꓸ ꓒ ꓤ ꓟꓸ ꓟꓲ ꓢꓳ ꓖꓴ ꓐꓯ ꓫꓵ꓿ ꓬꓲ-ꓡꓲ-ꓫꓸ ꓡꓰ ꓐꓰ ꓬꓲ-ꓡꓲ-ꓬ ꓡꓰ ꓐꓰ ꓟꓷꓽ ꓠꓷꓹ ꓝꓸ ꓒ ꓟꓷꓽ ꓠꓷꓹ ꓝꓸ ꓢꓳꓺ ꓟ ꓡꓰ ꓐꓰ ꓗꓹ ꓫꓵ꓿ ꓳ ꓡꓱ ꓥ ꓟꓲ ꓪꓴꓸ ꓕꓲ ꓜꓴꓻ ꓗꓪ ꓚꓳꓸ ꓠꓲ ꓟꓷꓽ ꓠꓷꓹ ꓝꓸ ꓒ ꓕꓲ ꓣꓳ ꓓꓳ ꓡ ꓢꓲ ꓪꓴ-ꓢ ꓟꓲꓽ ꓓꓽ ꓟ ꓬꓰ ꓐꓱ ꓫꓵꓽ ꓕꓲ ꓣꓳ ꓡꓰ ꓟꓽ ꓙꓳ꓿ ꓪꓴꓸ ꓕꓲ ꓤꓶꓻ ꓐꓱ ꓶ ꓢꓯꓼ ꓖꓶ ꓡꓯꓽ ꓘꓳ ꓠꓹ ꓟ ꓮꓽ ꓟ ꓟꓵꓽ ꓗꓪ ꓮꓽ ꓟ ꓕꓱ ꓡꓱ ꓢꓯꓼ ꓕꓵꓼ ꓟ ꓡꓰ ꓟꓽ ꓥ ꓠꓬ ꓢꓲꓽ ꓫꓬ ꓕꓳ ꓶ ꓗꓪ ꓬꓲ ꓟꓲ ꓞꓶ ꓞꓶ ꓡꓰ ꓟꓲꓽ ꓕꓲ ꓟ ꓬꓰ ꓓꓳ ꓡꓳ ꓐꓱ ꓫꓵꓽ ꓟꓽ ꓙꓳ꓿ ꓖꓳ ꓡꓱ ꓥ ꓟꓲ ꓮꓽ ꓘꓶꓸ ꓠꓲꓹ ꓟ ꓡꓱ ꓐꓷ꓾ ꓮꓽ ꓘꓶꓸ ꓠꓲꓹ ꓟ ꓡꓱ ꓕꓯ ꓪꓴ-ꓢ ꓖꓶ ꓬꓲ ꓪꓽ ꓔꓯ ꓜꓱꓽ ꓔꓬ ꓐꓷ꓿ ꓬꓲ ꓪꓽ ꓔꓷꓹ ꓓꓳ ꓡ ꓢꓲ ꓠꓲ ꓬꓲ-ꓡꓲ-ꓫꓸ ꓔꓯ ꓐꓯ ꓡꓳ ꓫꓵꓽ꓾ ꓬꓲ-ꓡꓲ-ꓫꓸ ꓳ꓾ ꓠꓴ ꓟꓸ ꓒ ꓟ ꓔꓯ ꓠꓬꓲꓸ ꓟꓲ ꓪꓴ-ꓢ ꓠꓲ ꓧꓳꓽ ꓓꓯ ꓙꓰ ꓐꓯ ꓓꓴ ꓠꓴ ꓢꓷꓸ ꓐꓯ ꓧꓪ ꓟ ꓮ ꓐꓶ ꓢꓷꓸ ꓠꓯ ꓕꓽ ꓪꓳꓸ ꓠꓴ ꓜꓴ ꓟ ꓐꓯ ꓢꓲ ꓠꓲ ꓪꓴꓸ ꓡꓰ ꓡꓰ ꓗꓽ ꓦ ꓢꓲꓽ ꓐꓷ ꓕꓱ꓿ ꓮ ꓕꓯ ꓖꓳ ꓡꓱ ꓖꓰ ꓕꓲ ꓖ ꓡꓰ ꓕꓲ ꓖ ꓗꓪ ꓪꓴꓸ ꓡꓰ ꓐꓯ ꓖꓶ ꓡ ꓐꓷ꓿ ꓮ ꓕꓯ ꓖꓳ ꓡꓱ ꓖꓰ ꓛꓲ ꓕꓯ ꓟꓷꓽ ꓠꓷꓹ ꓝꓸ ꓒ ꓠꓱꓸ ꓐꓯꓼ 50 ꓣꓳ ꓟ ꓟꓲꓽ ꓙꓰ ꓢꓲ ꓬꓴ-ꓔ ꓬꓲꓽ ꓟ ꓗꓪ ꓛꓲ ꓬꓰ ꓠꓬ ꓬꓲ-ꓡꓲ-ꓬ ꓐꓰ ꓬꓲ-ꓡꓲ-ꓫꓸ ꓠꓽ ꓬꓲꓽ ꓟ ꓘꓶꓽ ꓒ ꓕꓲ ꓗꓪ ꓦꓰꓼ ꓞꓹ ꓡꓳ꓿ ꓟꓷꓽ ꓠꓷꓹ ꓝꓸ ꓢꓴ 50 ꓣꓳ ꓟ ꓠꓬ ꓖꓳ ꓫꓬꓼ ꓗꓪ ꓦꓰꓼ ꓞꓹ ꓡꓳ꓿ ꓕꓱ ꓟ ꓠꓬ ꓙꓱ-ꓡꓲ-ꓘꓳ ꓗꓪ ꓐꓰ ꓡ ꓢꓴ ꓕꓲ ꓜꓴꓻ ꓟ꓾ ꓙꓱ-ꓡꓲ-ꓘꓳ ꓢꓳ ꓦꓲ ꓢꓳ ꓤ ꓕꓲ ꓐꓴ ꓟ꓿ ꓬꓲ-ꓡꓲ-ꓬ ꓔꓯ ꓪꓴ-ꓢ ꓠꓲ ꓧꓳꓽ ꓓꓯ ꓙꓰ ꓓꓴ ꓬꓰ ꓙꓳ ꓐꓯ ꓓꓴ ꓟ ꓦ ꓐꓬꓱꓽ ꓗꓪ ꓐꓰ ꓮꓽ ꓙꓵ ꓕꓯ ꓔꓲ ꓟꓸ ꓦ ꓐꓷ ꓕꓱ ꓪꓴ-ꓢ ꓠꓲ ꓖꓶ ꓟꓽ ꓢꓷꓸ ꓠꓬ ꓟꓽ ꓥ ꓐꓷ꓿ ꓢꓷꓸ ꓔ ꓐꓯ ꓖꓶ ꓠꓲ ꓚꓳ ꓡꓳ ꓡꓳ ꓔꓬ ꓢꓴ ꓔꓯ ꓖꓶ ꓠꓲ ꓚ ꓟꓸ ꓖꓪ ꓖꓶ ꓠꓲ ꓠꓲꓹ ꓟ ꓒꓳꓹ ꓬꓲꓼ ꓡ ꓐꓯ ꓫꓵꓽ ꓕꓲ ꓣꓳ ꓡꓰ ꓟꓽ ꓚ ꓪ꓿ ꓠꓲꓹ ꓟ ꓡꓱꓼ ꓡ ꓢꓲ ꓟꓸ ꓟꓲ ꓢꓳ ꓖꓴ ꓗꓪ ꓡ ꓐꓯ ꓡ ꓐꓯ ꓟꓽ ꓥ ꓠꓬ ꓬꓲ-ꓢꓷ-ꓡꓰ ꓑ ꓫꓬꓼ ꓐꓴ ꓗꓪ ꓐꓰ ꓕꓱ ꓡꓱ ꓓꓵꓽ ꓙ ꓧꓪꓸ ꓛꓲꓽ ꓡ ꓢꓲ ꓒꓳꓹ ꓬꓲꓼ ꓡ ꓔꓴ ꓡ ꓫꓵꓽ ꓜꓲꓽ ꓜꓲꓽ ꓑꓰꓹ ꓑꓰꓹ ꓕꓱ ꓡꓱ ꓒꓳꓹ ꓬꓲꓼ ꓡ ꓫꓵꓽ ꓟꓽ ꓙꓳ ꓐꓷ꓿ ꓮꓽ ꓘꓶꓸ ꓓꓵꓽ ꓙ ꓟꓶ ꓮꓽ ꓘꓶꓸ ꓠꓲꓹ ꓟ ꓫꓸ ꓓꓴ ꓙꓳ꓿ ꓪꓴ-ꓢ ꓠꓲ ꓓꓵꓽ ꓙ ꓟꓶ ꓓꓴ ꓐꓶꓽ ꓟꓵꓽ ꓗꓪ ꓪꓴꓸ ꓡꓰ ꓫꓵꓽ ꓕꓲ ꓫꓵꓽ ꓡꓰ ꓟꓽ ꓬꓰ ꓚꓳ꓿ ꓬꓲ-ꓡꓲ-ꓫꓸ ꓠꓲ ꓬꓰ ꓓꓴ ꓟ ꓠꓱꓸ ꓐꓯꓼ ꓢꓴ ꓟꓵꓽ ꓗꓪ ꓬꓰ ꓐꓯ ꓠꓽ ꓮ ꓟꓬ ꓛꓲ ꓦ ꓡꓱ ꓡ ꓡꓰ ꓟꓽ ꓢꓷ꓿ ꓪꓴ-ꓢ ꓬꓲ ꓑ ꓫꓬꓼ ꓗꓳ ꓡꓳ ꓗꓪ ꓬꓰ ꓡ ꓓꓴ ꓟ ꓔꓯ ꓠꓲ ꓚ ꓡꓰ ꓟꓽ ꓚ ꓖꓳ꓿ ꓬꓰ-ꓢꓴ ꓡ ꓕꓯ ꓥ ꓟꓲ ꓬꓲ ꓪꓽ ꓚꓲ ꓛꓬ ꓟꓵꓽ ꓗꓪ ꓓꓵꓽ ꓙ ꓟꓶ ꓓꓴ ꓢꓷꓸ ꓡꓰ ꓓꓴ ꓮ ꓕꓯ ꓡꓰ ꓟꓽ ꓬꓰ ꓠꓬꓲ ꓫꓵꓽ ꓮꓽ ꓟꓬꓹ ꓬꓰ ꓥ꓿ ꓖꓳ ꓡꓱ ꓖꓶ ꓒ-ꓡꓲ-ꓢꓷ ꓐꓴ ꓟꓽ ꓒꓳꓹ ꓬꓲꓼ ꓡ꓿ ꓢ-ꓓꓴ-ꓗꓷ ꓐꓴ ꓟꓽ ꓧꓪꓸ ꓛꓲ ꓡ꓿ ꓔꓲ ꓒ ꓐꓴ ꓬꓰ-ꓢꓴ ꓔꓯ ꓟꓽ ꓛꓳ ꓡ꓿ ꓕꓲ ꓖ ꓕꓲ ꓣꓳ ꓓꓰꓽ ꓠꓬ ꓙꓳˍ ꓥꓳ꓿ ꓖꓳ ꓡꓱ ꓥ ꓟꓲ ꓬꓲ ꓒꓵꓽ ꓒꓵꓽ ꓕꓱ ꓟ ꓠꓬ ꓟꓽ ꓙꓳˍ ꓡꓯ꓿ ꓮꓸ ꓫꓵ ꓑꓶꓸ ꓓꓴ ꓪꓴ-ꓢ ꓔꓯ ꓟꓲ ꓡꓲꓽˍ ꓟ ꓗꓪ ꓠꓲꓹ ꓟ ꓩꓴ ꓡꓰˍ ꓕꓯ ꓠꓬ ꓙꓵꓻ ꓡꓰ ꓫꓸ ꓐꓷ ꓕꓱ ꓟ ꓑꓶꓸ ꓓꓴ ꓬꓲꓼ ꓤ ꓠꓬꓲ ꓤ ꓐꓴ꓿ ꓣꓳ-ꓟ ꓔꓬ ꓟ ꓘꓴ ꓜꓲ ꓞꓳ ꓗꓪ ꓥ ꓟꓲ꓾ ꓣꓳ ꓚꓲ ꓛꓬ ꓠꓲꓹ ꓟ ꓗꓪ ꓥ ꓟꓲ꓾ ꓪꓴ-ꓢ ꓔꓯ ꓟꓳꓸ ꓠꓲꓹ ꓟ ꓗꓳꓹ ꓗꓳꓹ ꓟ ꓕꓽ ꓗꓷ ꓡꓰ ꓝꓲ ꓐꓱ ꓫꓵ꓿ ꓠꓲꓹ ꓟ ꓕꓽ ꓗꓳꓹ ꓡꓰ ꓝꓲ꓾ ꓠꓲꓹ ꓟ ꓕꓽ ꓩꓴ ꓡꓰ ꓝꓲ꓿ ꓮ ꓟ ꓪꓴ-ꓢ ꓕꓳ ꓗꓪ ꓐꓯ ꓟꓽ ꓔꓳ ꓐꓯ ꓥ꓿ ꓕꓱ ꓟ ꓠꓬ ꓮꓽ ꓠꓱ ꓕꓯ ꓟ ꓡ ꓞꓳ ꓐꓱ ꓶ ꓥ꓿ ꓐꓯ ꓢꓲ ꓠꓴ ꓕꓱ ꓡꓯꓼ ꓫꓵꓻ ꓡꓳ ꓩꓴ ꓥꓳ ꓐꓯ ꓠꓬ ꓠꓴ ꓐꓱ ꓶ ꓟ ꓠꓬ ꓠꓴ ꓣꓷꓽ ꓟ ꓖꓶ ꓖꓳ ꓗꓪ ꓫꓵꓻ ꓡꓳ ꓩꓴ ꓗꓴˍ ꓥ꓿ ꓡꓳꓹ ꓪꓰ ꓡ ꓐ ꓡ ꓥ꓿ ꓕꓽ ꓗꓷ ꓡꓰ ꓝꓲ꓿ ꓪꓴ-ꓢ ꓙ ꓟꓳ ꓘꓶꓽ ꓣꓳ ꓐꓱ ꓶ ꓮꓽ ꓟꓬꓹ ꓙꓳˍ꓿ ꓗꓳ ꓐꓽ ꓗꓪ ꓙꓰ ꓓꓴ ꓮꓸ ꓙꓬ ꓘꓶꓽ ꓗꓪ ꓛꓲ ꓡ ꓕꓯ ꓕꓱ ꓗꓪ ꓟꓽ ꓐꓯ ꓔ ꓟ ꓮꓸ ꓫꓵ ꓥ ꓐꓯ ꓕꓯ ꓮꓸ ꓙꓬ ꓙꓵꓽ ꓝꓲꓸ ꓥ ꓬꓲ꓾ ꓮꓸ ꓙꓬ ꓢꓱ ꓝꓲꓸ ꓥ ꓬꓲ꓾ ꓮꓸ ꓙꓬ ꓟ ꓬꓴ-ꓔ ꓬꓲ ꓙꓬ ꓡꓳ ꓟ ꓖꓴꓽ ꓟꓽ ꓓ ꓠ ꓛꓲ ꓥ ꓬꓲ꓾ ꓮ ꓑ ꓕꓲ ꓡꓰ ꓔꓷꓹ ꓗꓳ ꓐꓽ ꓔꓷꓹ ꓑꓲ ꓟꓽ ꓓ ꓪꓳ ꓫꓵꓽ ꓥ ꓬꓲ꓾ ꓓꓽ ꓖꓴ ꓕꓲ ꓟ ꓤ ꓖꓶ ꓟꓽ ꓗꓳ ꓦ ꓥ ꓬꓲ꓾ ꓗꓳ ꓐꓽ ꓕ ꓐꓽ ꓖꓰ ꓢꓴ ꓕꓲ ꓜꓴ ꓟ ꓟꓽ ꓐꓯ ꓕꓱ ꓗꓪ ꓣꓳ ꓔꓯ ꓐꓯ ꓖꓶ ꓡ ꓟ ꓠꓽ ꓠꓲ ꓬꓲ-ꓡꓲ-ꓬ ꓠꓬ ꓬꓲ ꓐꓵ ꓞꓶꓽ ꓐꓽ ꓢ ꓟ ꓡꓱ ꓢꓲ ꓠꓲ ꓡꓯꓸ ꓩꓴ ꓢꓲ ꓢꓲ ꓠꓲ ꓥ ꓬꓲ꓾ ꓬꓲ ꓡꓯꓸ ꓡꓯꓸ ꓩꓴ ꓕꓱ ꓟ ꓡꓰ ꓕꓲ ꓡꓰ ꓡꓳꓸ ꓡꓳꓸ ꓤ ꓡꓯꓸ ꓩꓴ ꓢꓲ ꓟꓽ ꓥ ꓬꓲ꓾ ꓕꓲ ꓑꓶꓸ ꓟ ꓗꓪ ꓜꓱꓽ ꓦ ꓢꓲ ꓠꓲ ꓕꓲ ꓕꓶꓻ ꓟ ꓙꓰ ꓟ ꓔꓯ ꓓꓶꓽ ꓗꓷ ꓐꓷ꓿ ꓬꓲ-ꓡꓲ-ꓬ ꓬꓲ ꓐꓵ ꓞꓶꓽ ꓡꓱꓸ ꓦ ꓢꓲ ꓠꓲ ꓦꓰꓼ ꓝꓲꓸ ꓟ ꓗꓪ ꓠꓬꓲꓽ ꓕꓱ ꓦꓰꓼ ꓝꓲꓸ ꓟ ꓗꓪ ꓬꓲꓻ ꓙꓬ ꓔꓯ ꓓꓶꓽ ꓗꓷ ꓠꓬ ꓮ ꓡꓲ ꓡꓲ ꓟꓽ ꓐꓯ ꓥ ꓬꓲ꓿ ꓳ ꓡꓯꓼ ꓓꓶꓽ ꓢꓲ ꓠꓲ ꓫꓸ ꓪ ꓖꓶ ꓟꓽ ꓕꓱ ꓠꓬꓲ ꓐꓶꓽ ꓐꓶꓽ ꓥ ꓖꓶ ꓟꓽ ꓐꓯ꓿ ꓪꓴ-ꓢꓺꓳ ꓮꓸ ꓙꓬ ꓐ ꓐꓶꓽ ꓬꓲ ꓝꓲ ꓥ ꓖꓶ ꓟꓽ ꓐꓯ꓿ ꓕꓱ ꓡꓯꓼ ꓐꓯ ꓞꓲꓽ ꓟ ꓡꓱꓸ ꓢꓲ ꓠꓲ ꓑꓮꓲ ꓕꓲ ꓕꓶꓸ ꓓꓶꓽ ꓗꓷ ꓠꓽ ꓠꓲ ꓮꓸ ꓙꓬ ꓟ ꓠꓬ ꓮꓽ ꓠꓱ ꓕꓯ ꓫꓵꓻ ꓬꓲ ꓡꓴꓽ ꓐꓱ ꓟ ꓠꓬꓲꓽ ꓐꓶꓽ ꓐꓶꓽ ꓬꓲ ꓪꓺꓼ ꓡꓰ ꓬꓲ-ꓢꓷ-ꓡꓰ ꓡ ꓞꓳ ꓐꓴ ꓘꓶꓹ ꓠꓽ ꓟꓵꓽ ꓗꓪ ꓓꓵꓽ ꓡ ꓕꓯ ꓬꓳ-ꓫꓴ ꓬꓯꓼ ꓠꓬꓲꓽ ꓗꓪ ꓮꓸ ꓙꓬ ꓟ ꓠꓬꓲꓽ ꓐꓶꓽ ꓐꓶꓽ ꓡꓰ ꓟ ꓡꓰ ꓐꓰ ꓮꓸ ꓙꓬ ꓟ ꓙꓳ ꓑꓳꓸ ꓟ ꓠꓯꓼ ꓙꓳ ꓑꓳꓸ ꓕꓱ ꓡꓰ ꓫꓵꓻ ꓡꓳꓹ ꓬꓲ ꓖꓰ ꓡꓳꓹ ꓬꓲ ꓖꓴ꓿ ꓖꓽ ꓑꓳꓸ ꓟ ꓠꓽ ꓠꓲ ꓖꓽ ꓑꓳꓸ ꓪꓴꓸ ꓡꓰ ꓬꓲꓻ ꓐꓱ ꓐꓱ ꓖꓽ ꓑꓳꓸ ꓔꓯ ꓢꓲ ꓟ ꓮ ꓡꓲ ꓟꓶ ꓔꓬ ꓟꓽ ꓐꓱ ꓬꓰ ꓗꓳꓸ ꓠꓯꓸ ꓖꓰ ꓡꓳꓹ ꓬꓲ ꓕꓽ ꓮꓸ ꓙꓬ ꓟ ꓣꓵꓻ ꓡ ꓠꓯ ꓪꓴꓸ ꓡꓰ ꓗꓹ ꓔ ꓢꓱꓽ ꓐꓷ꓿ ꓖꓳ ꓡꓱ ꓠꓬꓲ ꓬꓲ ꓕꓱ ꓡꓱ ꓬꓲꓻ ꓙꓬ ꓡꓳ ꓠꓬ ꓠꓬꓲꓽ ꓕꓱ ꓞꓷꓹ ꓡꓰ ꓢꓲ ꓬꓲ ꓪꓽ ꓠꓬꓲꓽ ꓣꓳ ꓠꓬ ꓟꓲ ꓙꓴ ꓗꓪ ꓫꓱꓽ ꓗꓳꓸ ꓙꓰˍ ꓡꓳ꓿ ꓟꓵꓽ ꓛꓱꓹ ꓗꓪ ꓫꓱꓽ ꓗꓳꓸ ꓬꓰ ꓐꓷ꓿ ꓠꓯꓸ ꓜꓲꓽ ꓒ ꓡ ꓖꓶ ꓟꓽ ꓙꓳ ꓥ ꓬꓲꓼ ꓟꓽ ꓢꓷꓸ ꓖꓳ ꓕꓲ ꓚꓳ ꓡꓳ ꓟ ꓗꓪ ꓪꓴꓸ ꓡꓰ ꓖꓶ ꓙꓳˍ ꓖꓶ ꓟꓽ ꓐꓯˍ ꓟꓽ ꓙꓳˍ ꓖꓶ ꓟꓽ ꓐꓯˍ ꓟꓳ꓿ ꓖꓳ ꓡꓱ ꓗꓷ ꓡꓰ ꓕꓯ ꓗꓳꓸ ꓐꓽ ꓗꓪ ꓛꓲ ꓕꓯ ꓬꓲ-ꓡꓲ-ꓫꓸ ꓖꓶ ꓠꓲ ꓮ ꓠꓯ ꓮ ꓠꓯ ꓟꓳ ꓖꓶ ꓟꓽ ꓐꓯˍ꓾ ꓮ ꓐꓶ ꓖꓶ ꓟꓽ ꓐꓯˍ꓿ ꓓꓵꓽ ꓙ ꓠꓬꓲ ꓟꓽ ꓮꓽ ꓠꓱ ꓟ ꓬꓳ-ꓫꓴ ꓬꓲꓼ ꓠꓬꓲ ꓗꓪ ꓛꓴ ꓠꓬꓲꓸ ꓟꓲ ꓗꓪ ꓛꓲ ꓟ ꓕꓱ ꓡꓱ ꓫꓵꓽ꓿ ꓮ ꓡꓲ ꓟ ꓮ ꓡꓲ ꓟꓽ ꓬꓲꓼ ꓠꓬꓲ ꓓꓵꓽ ꓙ ꓟꓶ ꓓꓴ ꓕꓱ ꓡꓱ ꓫꓵꓽ꓿ ꓗꓳ ꓐꓽ ꓗꓪ ꓛꓲ ꓠꓬ ꓬꓲ-ꓡꓲ-ꓬ ꓡꓰ ꓬꓲ-ꓡꓲ-ꓫꓸ ꓔꓯ ꓥꓪ ꓔꓯ ꓟꓽ ꓛꓵꓽ ꓓꓯ ꓙꓰ ꓢꓰꓽ ꓕꓯ ꓠꓴ ꓐꓱ ꓶ ꓥꓪ ꓮꓸ ꓫꓵ ꓬꓰ ꓠꓯꓹ ꓡ꓾ ꓠꓴ ꓮꓸ ꓫꓵ ꓓꓰꓽ ꓠꓲꓹ ꓫꓵˍ ꓐꓯꓳ ꓫꓵꓽ꓿ ꓢꓲꓽ ꓫꓬ ꓕꓳ ꓗꓪ ꓕꓱ ꓡꓱ ꓠ ꓠꓬꓲ ꓔ ꓟ ꓢ ꓖ ꓡꓲ ꓖ ꓛꓲ ꓡꓰ ꓙꓳˍ꓿ ꓢꓳ-ꓡꓳ-ꓟꓳ ꓔꓯ ꓕꓲ ꓧꓪꓹ ꓠ ꓠꓬꓲˍ ꓥ꓿ ꓢꓳ-ꓡꓳ-ꓟꓳ ꓠꓴ ꓮꓸ ꓫꓵ ꓠꓵˍ꓾ ꓒꓵꓽ ꓶ ꓠꓵˍ꓾ ꓜꓶꓻ ꓫꓵˍ ꓟ ꓠꓵˍ꓾ ꓛꓴꓽ ꓙꓳ ꓢꓴ ꓔꓯ ꓧꓪꓸ ꓡꓰˍ ꓟ ꓠꓵˍ꓾ ꓟꓲ ꓓꓳꓽ ꓠꓵˍ꓿ ꓪꓴ-ꓢꓺꓳ꓾ ꓳꓸ ꓟ ꓠꓬ ꓛꓬꓻ ꓦ ꓢꓲꓽ ꓑ ꓫꓬꓼ ꓕꓱ ꓟ ꓔꓯ ꓙꓵꓽ ꓗꓴꓸ ꓠꓹ ꓟ ꓙꓽ ꓗꓴꓸ ꓠꓲꓹ ꓢꓲ ꓖꓴꓽ ꓡꓯ꓿ ꓓꓰꓽ ꓕꓯ ꓪꓴ-ꓢ ꓘꓶꓸ ꓗꓹ ꓛꓲˍ ꓐꓯˍ꓿ ꓮ ꓠꓴ ꓓꓰꓽˍ ꓓꓴ ꓟ ꓠꓬ ꓓꓰꓽ ꓜꓳꓽ ꓡꓰꓳ꓿ ꓓꓰꓽ ꓜꓳꓽ ꓡꓰ ꓟ ꓑꓶꓸ ꓓꓴ ꓙꓽ ꓗꓴꓸ ꓠꓲꓹ ꓓꓰꓽ ꓖꓶ ꓟꓽ ꓞꓲ ꓠꓴ ꓟꓽ ꓓꓰꓽ ꓔ ꓓꓴ ꓟ ꓖꓶ ꓠꓴ ꓔꓯ ꓖꓴꓽˍ ꓥ ꓕꓱ ꓡꓯꓽ ꓧꓪ ꓢꓲ ꓠꓲ ꓓꓰꓽ ꓜꓳꓽ ꓡꓰ ꓕꓯ ꓟꓽ ꓓꓰꓽˍ ꓟ ꓖꓶ ꓪ ꓡꓰꓳ ꓫꓵꓽ꓿ ꓛꓳꓽ ꓒꓯꓹ ꓐꓴ ꓪꓴ-ꓢ ꓣꓳ ꓔꓯ ꓠ ꓠꓬꓲ ꓡ ꓐꓷˍ ꓠꓬ ꓮꓽ ꓠꓱ ꓕꓯ ꓮꓽ ꓐꓽ ꓕꓲ ꓣꓳ ꓙꓳˍ ꓙꓳ꓾ ꓬꓲ ꓤ ꓢ ꓫꓵꓸ ꓙꓳˍ ꓙꓳ꓿ ꓒꓵꓽ ꓶ ꓗꓶꓸ ꓙꓳˍ ꓦꓲ ꓟꓬꓹ ꓖ ꓙꓳ꓾ ꓡꓳ ꓒꓱ ꓗꓪ ꓙꓳ꓾ ꓦ ꓟꓲ ꓙꓳ꓾ ꓙꓱꓽ ꓤ ꓟ ꓤ ꓙꓳ꓾ ꓙꓱꓽ ꓤ ꓠꓽ ꓬꓲ ꓔꓴ ꓬꓲ ꓟꓶꓽ ꓮ ꓕꓯ ꓬꓲ ꓦꓲ ꓗꓪ ꓚꓳ ꓑꓸ ꓕꓲ ꓟ ꓙꓳˍ꓾ ꓬꓲ ꓤ ꓢ ꓫꓵꓸ ꓙꓳˍ꓿ ꓮ ꓒꓴ ꓔꓯ ꓠ ꓠꓬꓲ ꓮ ꓒꓴ ꓠꓴ ꓠꓴ ꓔꓯ ꓧꓶꓸ ꓕꓯ ꓢꓲ ꓝꓲˍ ꓠꓲ ꓤ ꓪꓴꓽ ꓥ ꓠꓲ ꓠꓴ ꓮꓸ ꓫꓵ ꓕꓲ ꓟ ꓠꓴ ꓐꓯ ꓥꓪ ꓠꓬ ꓡꓳ ꓒꓱ ꓗꓪ ꓦꓲ ꓪꓴꓸ ꓕꓲ ꓦ ꓖꓴ ꓓꓴ ꓟ ꓥꓪ ꓔꓯ ꓐꓽꓳ ꓡꓯ ꓐꓯˍ ꓥ ꓡꓯ꓿ ꓮ ꓓꓶ ꓠꓴ ꓮꓸ ꓫꓵ ꓠꓴ ꓮ ꓡꓯ ꓠꓴ ꓮꓸ ꓫꓵ ꓠꓴ ꓕꓲ ꓠ ꓠꓬꓲ ꓠꓬ ꓥꓪ ꓔꓯ ꓠꓬ ꓖꓪ ꓡꓳ ꓘꓳꓽ ꓗꓪ ꓖꓪ ꓦ ꓟꓲ ꓪꓴꓸ ꓕꓲ ꓡꓯꓼ ꓟ ꓳꓸ ꓟ ꓟ ꓥꓪ ꓔꓯ ꓐꓽꓳ ꓡꓯ ꓐꓯˍ꓿ ꓳ ꓐꓯ ꓙꓱꓽ ꓤ ꓠꓴ ꓟꓽ ꓠꓴ ꓳ ꓟ ꓮ ꓘꓰ ꓔꓯ ꓖꓴ ꓠꓹ ꓔ ꓖꓴ ꓮ ꓡꓲ ꓟꓽ ꓣꓳ꓿ ꓳ ꓐꓯ ꓠꓬꓲ ꓕꓲ ꓚꓵ ꓟ ꓡꓰ ꓖꓳ ꓕꓲ ꓟ ꓟ ꓡꓰ ꓡꓳ ꓘꓳꓽ ꓖꓳ ꓟ ꓡꓰ ꓕꓱ ꓗꓪ ꓦꓲ ꓔꓲ ꓟ ꓡꓰ ꓟꓽ ꓢꓷꓸ ꓠꓴ ꓕꓲ ꓫꓵꓽ ꓓꓰꓽ ꓐꓯ ꓠꓬꓲ ꓥꓪ ꓠꓬꓲ ꓖꓳ ꓟꓽ ꓟ ꓔꓯ ꓘꓶꓸ ꓠꓲꓹ ꓠ ꓖꓳ ꓟ ꓠꓴ ꓐꓯ ꓕꓯ ꓳ ꓡꓱ ꓐꓯ ꓮ ꓘꓰ ꓠꓴ ꓡꓰ ꓮꓸ ꓫꓵ ꓠꓴ ꓐꓯ ꓕꓯ ꓠꓽ ꓠꓲ ꓖꓯ ꓮ ꓐꓽꓳ ꓥ ꓔꓯ ꓕꓲ ꓫꓵꓽ ꓢꓲ ꓝꓲ ꓐꓯ ꓕꓯ ꓬꓲ ꓜꓰꓽ ꓟ ꓡꓰ ꓠꓴ ꓮ ꓡꓲ ꓟ ꓔꓯ ꓖꓴ ꓓꓴ ꓬꓰ ꓥ ꓐꓯ ꓕꓯ ꓬꓲ ꓜꓰꓽ ꓟ ꓗꓷ ꓚꓳ ꓑꓸ ꓟ ꓔꓯ ꓖꓴ ꓠꓯ ꓐꓯ ꓙꓳ꓿ ꓕꓱ ꓗꓪ ꓚꓳ ꓑꓸ ꓥ ꓔꓯ ꓓꓵꓽ ꓙ ꓢꓴ ꓟ ꓔꓯ ꓖꓴ ꓓꓴ ꓥ ꓐꓯ ꓙꓳ꓿ ꓮ ꓡꓲ ꓐꓯ ꓮ ꓐꓽꓳ ꓥ ꓠꓽ ꓠꓲ ꓚꓳ ꓑꓸ ꓟ ꓠꓴ ꓐꓯ ꓙꓳ꓿ ꓕꓲ ꓫꓵꓽ ꓢꓲ ꓠꓬ ꓕꓲ ꓫꓵꓽ ꓡꓰ ꓟꓶ ꓫꓵꓽ꓿ ꓳ ꓡꓱ ꓖꓶ ꓢꓲ ꓜꓳꓽ ꓡꓰ ꓠꓬ ꓮꓽ ꓙꓵ ꓟ ꓠꓬ ꓦꓯꓸ ꓑꓸ ꓠꓽ ꓠꓲ ꓙꓱꓽ ꓤ ꓟ ꓤ ꓮꓸ ꓛꓵꓽ ꓜꓴ ꓮ ꓣꓳ ꓜꓴ ꓠꓴ ꓕꓲ ꓟ ꓪꓴꓸ ꓡꓰ ꓠꓬꓲ ꓟ ꓟ ꓪꓴꓸ ꓫꓵꓽ꓿ ꓪꓴꓸ ꓡꓰ ꓗꓷ ꓚꓳ ꓑꓸ ꓟ ꓪꓴꓸ ꓟ ꓔꓯ ꓢꓲ ꓪꓽ ꓬꓲ ꓕꓽ ꓠꓽ ꓠꓲ ꓮꓽ ꓙꓵ ꓠꓬ ꓚꓳ ꓑꓸ ꓡꓯꓼ ꓒꓯꓹ ꓙꓳ ꓠꓬ ꓮꓽ ꓙꓵ ꓬꓲ ꓔꓯ ꓟ ꓒꓬꓱꓼ ꓣꓳ ꓫꓵ꓿ ꓮꓽ ꓙꓵ ꓟ ꓔꓯ ꓠꓵ ꓠꓬ ꓢꓲ ꓒꓽ ꓬꓰ-ꓢꓴ ꓔꓯ ꓢꓲ꓿ ꓮꓽ ꓙꓵ ꓟ ꓬꓲ ꓢꓲ ꓒꓽ ꓠꓬ ꓬꓲ ꓥ ꓪ꓿ ꓒꓵꓽ ꓶ ꓕꓲ ꓫꓵꓽ ꓔꓯ ꓕꓲ ꓕꓽ ꓧꓪ꓾ ꓒꓵꓽ ꓶ ꓢꓲ ꓒꓽ ꓐꓳ ꓶ ꓬꓲ ꓢꓲ ꓒꓽ ꓕꓱ ꓟ ꓔꓯ ꓣꓳ ꓢꓲ ꓪ ꓐꓷ ꓠꓬ ꓕꓱ ꓡꓱ ꓗꓷ ꓡꓰ꓿ ꓖꓳ ꓡꓱ ꓠꓬꓲ ꓬꓲ-ꓡꓲ-ꓬ ꓔꓯ ꓕꓱ ꓡꓱ ꓠ ꓠꓬꓲ ꓡ꓿ ꓠꓴ ꓮꓸ ꓫꓵ ꓠꓴ ꓔꓯ ꓫꓵ ꓬꓲ ꓪꓴꓽ ꓡꓯ ꓐꓯ ꓐꓰ ꓕꓲ ꓠ ꓠꓬꓲ ꓕꓯ ꓬꓲ ꓖꓶ ꓠꓲ ꓮ ꓐꓶ ꓮꓸ ꓫꓵ ꓕꓲ ꓟ ꓓꓰꓽ ꓓꓴ ꓥ ꓢꓶ ꓕꓱ ꓡꓱ ꓖꓳ ꓡꓱ ꓠ ꓠꓬꓲ ꓡ ꓖꓶ ꓟꓽ ꓫꓵ ꓫꓬ ꓛꓲ ꓬꓲ ꓖꓶ ꓮꓽ ꓘꓶꓸ ꓖꓶ ꓟꓽ ꓗꓴꓽ ꓔ ꓐꓷ ꓬꓲ꓿ ꓪꓴꓸ ꓡꓰ ꓖꓶ ꓠꓬꓲꓽ ꓘꓶꓽ ꓟꓽ ꓐꓯ ꓬꓲ ꓖꓶ ꓕꓲ ꓑꓸ ꓡꓰ ꓥ ꓪꓽ ꓬꓲ ꓖꓶ ꓕꓲ ꓑꓸ ꓓꓵꓽ ꓙ ꓠꓬꓲ ꓢꓲ ꓠꓲ ꓟꓽ ꓖꓶ ꓟꓽ ꓐꓯ ꓐꓷ꓿ ꓬꓲ ꓠꓬ ꓓꓵꓽ ꓙ ꓞꓷꓹ ꓦ ꓐꓷ꓿ ꓬꓲ-ꓡꓲ-ꓬ ꓠꓲ ꓟꓲꓽ ꓬꓰ ꓓꓴ ꓟ ꓔꓯ ꓟꓳꓻ ꓕꓽ ꓪꓴ-ꓢ ꓪꓽ ꓠꓬꓲ ꓟ ꓕꓱ ꓟ ꓙꓳˍ ꓠꓬ ꓮ ꓡꓲ ꓗꓪ ꓖꓰ ꓥ ꓟꓲ ꓣꓳ ꓠꓬ ꓕꓲ ꓜꓶꓻ ꓡꓱꓸꓼ ꓠꓬ ꓪꓴ-ꓢ ꓔꓯ ꓜꓱꓽ ꓙ ꓐ ꓡ ꓓꓴ ꓥ ꓐꓷˍ꓿ ꓪꓴ-ꓢ ꓪꓽ ꓠꓬꓲ ꓟ ꓟꓽ ꓙꓳ ꓠꓬ ꓮ ꓡꓲ ꓟ ꓡꓰ ꓟꓽ ꓚ ꓡ ꓟꓽ ꓒꓵꓽ ꓡ꓿ ꓪꓴꓸ ꓡꓰ ꓠꓬꓲ ꓬꓲ-ꓡꓲ-ꓬꓰꓳ꓾ ꓠꓴ ꓥꓪ ꓔꓯ ꓕꓲ ꓫꓵꓽ ꓖꓶ ꓓꓴ ꓙꓳˍ ꓟꓯꓸ ꓠꓬ ꓠꓴ ꓟꓶˍ ꓟ ꓦ ꓬꓲ ꓐꓶꓹ ꓠꓬꓲꓽ ꓩꓴꓸ ꓥꓪ ꓔꓯ ꓐꓹꓳ ꓡꓯ ꓐꓯ ꓙꓳ꓿ ꓮ ꓡꓲ ꓐꓯ ꓢꓲ ꓢꓲꓽ ꓫꓬ ꓟ ꓦ ꓠꓬꓲꓽ ꓟ ꓖꓴ ꓠꓹ ꓐꓯ꓿ ꓟꓽ ꓥ ꓬꓲ ꓙꓳ ꓓꓴ ꓟ ꓔꓯ ꓐꓯꓳ ꓫꓵꓽ꓿ ꓪꓴ-ꓢ ꓠꓬ ꓟꓬꓽ ꓟꓬꓽ ꓖꓶ ꓬꓰ ꓠꓹ꓾ ꓠꓲꓸ ꓠꓲꓸ ꓖꓶ ꓬꓰ ꓠꓹ꓿ ꓪꓴꓸ ꓡꓰ ꓠꓲ ꓬꓲ-ꓡꓲ-ꓬ ꓠꓴ ꓔꓯ ꓪꓴ-ꓢ ꓠꓲ ꓕꓲ ꓟꓬ ꓛꓲ ꓣꓳ ꓬꓰ ꓓꓴ ꓟ ꓓꓯꓽ ꓢꓲ ꓗꓪ ꓬꓲ ꓐꓶꓹ ꓕꓲ ꓩꓴꓸ ꓥꓪ ꓖꓶ ꓬꓰ ꓐ ꓡ ꓠꓹ ꓟ ꓥꓪ ꓔꓯ ꓬꓲ ꓐꓶꓹ ꓕꓲ ꓩꓴꓸ ꓐꓹꓳ ꓡꓯ꓿ ꓖꓳ ꓡꓱ ꓓꓰꓽ ꓕꓯ ꓬꓲ-ꓡꓲ-ꓬ ꓠꓲ ꓐꓯ ꓓꓴ ꓮ ꓠꓯ ꓠꓴ ꓓꓰꓽ ꓓꓴ ꓟ ꓕꓱ ꓟ ꓠꓬ ꓮꓽ ꓔꓲꓸ ꓠꓽ ꓠꓲ ꓬꓰ ꓫꓸ ꓕ ꓥ ꓐꓯꓳ ꓫꓵꓽ꓿ ꓮꓸ ꓫꓵ ꓑꓶꓸ ꓓꓴ ꓬꓰ ꓫꓸ ꓬꓲ ꓔꓯ ꓟꓽ ꓓꓻꓳ ꓫꓵꓽ꓿ ꓦ ꓗꓪ ꓟ ꓪꓽ ꓠꓬꓲˍ ꓟ ꓢꓯꓼ ꓠꓬ ꓬꓲ-ꓡꓲ-ꓬ ꓔꓯ ꓟ ꓟꓽ ꓥ ꓡꓯꓼ ꓥ꓿ ꓬꓲ ꓔꓯ ꓟ ꓡꓰ ꓪꓴ-ꓢ ꓔꓯ ꓡꓲ ꓣꓳ ꓠ ꓗꓹ ꓬꓰ ꓦ ꓑꓯꓹ ꓠꓽ ꓠꓲ ꓮ ꓡꓲ ꓐꓯ ꓢꓲ ꓕꓱ ꓟ ꓔꓯ ꓠꓬꓲꓽ ꓟ ꓖꓴ ꓠꓹ ꓐꓯꓳ ꓫꓵꓽ꓿ ꓥ ꓡꓰ ꓕꓲ ꓟ ꓙꓳˍ ꓓꓴ ꓟ ꓪꓴꓸ ꓡꓰ ꓠꓲ ꓬꓲ-ꓡꓲ-ꓬ ꓠꓲ ꓐꓯ ꓓꓴ ꓟ ꓠꓽ ꓠꓲ ꓥꓪ ꓔꓯ ꓟꓽ ꓓ ꓪꓴꓸ ꓡꓰ ꓖꓶ ꓠꓴ ꓐꓯ ꓓꓴ ꓟ ꓪꓴ-ꓢ ꓠꓲꓹ ꓡꓶꓽ ꓥ ꓥꓳ ꓐꓯ ꓠꓬ ꓥꓪ ꓔꓯ ꓕꓯꓽ ꓓꓯ ꓬꓰ ꓟ ꓔꓯ ꓠꓴ ꓟꓳꓻ ꓠꓬ ꓠꓬꓲꓽ ꓩꓴꓸ ꓠꓴ ꓔꓯ ꓖꓶˍ ꓥ꓿ ꓠꓴ ꓐꓯ ꓟ ꓡꓰ ꓐꓰ ꓠꓴ ꓔꓯ ꓒꓬꓱꓼ ꓡ ꓝꓲ ꓐꓯ ꓠꓲ ꓙ ꓟꓳ ꓦꓲ ꓐꓶ꓾ ꓙ ꓟꓳ ꓘꓶꓽ ꓟ ꓖꓶ ꓦꓲ ꓐꓶ꓿ ꓖꓳ ꓡꓱ ꓖꓶ ꓦꓲ ꓕꓽ ꓠꓽ ꓠꓲ ꓖꓳ ꓡꓱ ꓖꓰ ꓖꓳ ꓡꓱ ꓙꓱ ꓢ ꓛꓲ ꓪ꓿ ꓥꓪ ꓔꓯ ꓛꓵꓽ ꓓꓯ ꓙꓰˍ ꓟ ꓠꓴ ꓟꓳꓻˍ ꓠꓬ ꓠꓴ ꓓꓰꓽˍ ꓟ ꓖꓳ ꓟ ꓠꓴ ꓟꓶˍ ꓥꓳ꓿ ꓟꓽ ꓟꓳꓻ ꓠꓬ ꓟꓽ ꓟꓶ ꓐꓯ ꓖꓶˍ ꓡꓳ꓿ ꓢꓲ ꓒꓽ ꓬꓰ-ꓢꓴ ꓔꓯ ꓛꓵꓽ ꓓꓯ ꓙꓰˍ ꓕꓯ ཙꓲ ꓓꓴ 12 ꓣꓳ ꓟ ꓟꓳꓻˍ ꓟꓽ ꓟꓳꓻˍ꓾ ꓟꓳꓻˍ ꓥꓳ꓿ ꓟꓴꓽ ꓗꓪ ཙꓲ ꓓꓴ ꓠꓬꓲꓽ ꓣꓳ ꓟ ꓠꓬ ꓮ ꓡꓲ ꓐꓯ ꓡ꓾ ꓬꓰ-ꓢꓴ ꓕꓱ ꓕꓲ ꓣꓳ ꓟ ꓮ ꓡꓲ ꓐꓯˍ꓾ ꓮ ꓡꓲ ꓛꓵꓽ ꓓꓯ ꓙꓰˍ ꓠꓬ ꓮ ꓡꓲ ꓐꓯˍ꓾ ꓝꓮꓲ ꓕꓲ ꓧꓪꓹ ꓕꓱ ꓟ ꓡꓰ ꓐꓰ ꓬꓯꓼ ꓡ ꓢꓰꓽ ꓥ ꓕꓲ ꓐꓯˍ꓿ ꓳ ꓡꓱ ꓠꓲ ꓬꓰ-ꓢꓴ ꓔꓯ ꓛꓵꓽ ꓓꓯ ꓙꓰˍ ꓟ ꓔꓯ ꓛꓳꓽ ꓒꓯꓹ ꓐꓴ ꓟꓳꓻˍ ꓟ ꓡꓰ ꓐꓰ ꓬꓲ ꓪꓽ ꓔꓯ ꓥ ꓟꓲ ꓢꓲꓽ ꓫꓬ ꓟ ꓦ ꓪꓽ ꓠꓬꓲˍ ꓟ ꓠꓬ ꓙꓱ-ꓣꓴ-ꓢ-ꓡꓱ ꓗꓪ 10 ꓠꓬꓲ ꓗꓸ ꓠꓯꓸ ꓖꓶˍ ꓥ ꓐꓯˍ ꓟ ꓡ ꓥ꓿ ꓪꓽ ꓠꓬꓲˍ ꓟ ꓟꓶ ꓕꓽ ꓢꓲ ꓠꓲ ꓟꓲꓽ ꓬꓰ ꓠꓸ ꓥ꓿ ꓬꓰ-ꓢꓴ ཙꓲ ꓓꓴ ꓠꓬ ꓪꓽ ꓠꓬꓲˍ ꓟ ꓙꓳ ꓠ ꓔ ꓥ ꓐꓯˍ ꓟ ꓡꓰ ꓐꓰ ꓬꓲ-ꓡꓲ-ꓫꓸ ꓥ ꓟꓲ ꓬꓲ-ꓡꓲ-ꓬ ꓔꓯ ꓖꓳ ꓟ ꓓꓰꓽ ꓔꓲꓸˍ ꓟ ꓕꓱ ꓡꓱ ꓟꓳꓻ ꓥ꓿ ꓪꓴ-ꓢ ꓪꓽ ꓠꓬꓲˍ ꓟ ꓓꓰꓽˍ ꓥ꓿ ꓬꓲ ꓪꓽ ꓕꓱ ꓡꓱ ꓫꓸ ꓕꓱ ꓔꓬ ꓕꓯ ꓕꓲ ꓙꓳˍ ꓟꓲꓽ ꓦꓲ ꓕꓲ ꓟ ꓡ ꓢꓲ ꓠꓲ ꓬꓲ ꓪꓽ ꓗꓳ ꓡꓳ ꓗꓪ ꓠꓬꓲ ꓐꓶ ꓕꓱ ꓡꓱ ꓬꓲ ꓪꓽ ꓠꓬꓲ ꓟ ꓔꓯ ꓕꓲ ꓡꓰ ꓧꓽ ꓩꓴ ꓡ ꓪꓴ ꓫꓵꓽ ꓔꓱꓹ ꓠꓬꓲ ꓥ ꓗꓹ ꓮ ꓡꓲ ꓐꓯ ꓓꓴ ꓟ ꓔꓯ ꓔꓱꓹ ꓠꓬꓲ ꓡꓯ꓿ ꓞꓼ ꓐꓰ ꓬꓲ ꓪꓽ ꓠꓬꓲꓽ ꓗꓴ ꓚ ꓗꓪ ꓮꓸ ꓔꓳꓸ ꓮꓸ ꓟꓴꓽ ꓡꓰ ꓖꓳ ꓔꓬ ꓟ ꓮꓸ ꓔꓳꓸ ꓖꓽ ꓡꓰ ꓬꓯꓼ ꓡ ꓢꓲ ꓟꓲꓽ ꓦꓲ ꓪꓳꓻ ꓡꓳ ꓗꓪ ꓐꓰ ꓬꓲ-ꓡꓲ-ꓬ ꓔꓯ ꓛꓵꓽ ꓔꓯꓹ ꓙꓰꓳ꓿ ꓮꓸ ꓔꓳꓸ ꓖꓽ ꓡꓰ ꓟ ꓠꓲ ꓛꓵꓽ ꓔꓯꓹ ꓙꓰ꓿ ꓬꓲ ꓙꓱꓽ ꓕꓳ ꓗꓪ ꓠꓴ ꓪꓽ ꓪꓴꓸ ꓡꓰ ꓟꓽ ꓟꓳꓻ ꓡ꓿ ꓠꓬ ꓮꓸ ꓔꓳꓸ ꓖꓽ ꓡꓰ ꓟ ꓡ ꓢꓲ ꓠꓲ ꓙꓳ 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 ꓬꓲ-ꓡꓲ-ꓬ ꓠꓽ ꓠꓲ ꓮꓸ ꓔꓳꓸ ꓖꓽ ꓡꓰ ꓟ ꓗꓪ ꓔꓷꓹ ꓜꓶꓽ ꓬꓲ ꓢꓲ ꓠꓲ ꓠꓬ ꓟꓴꓽ ꓗꓪ ꓗꓪ ꓓꓯ ꓬꓳ ꓫꓵꓽ ꓟꓳˍ ꓥ꓿ ꓮꓸ ꓔꓳꓸ ꓖꓽ ꓡꓰ ꓟꓳˍ ꓥ꓿ ꓪꓴ-ꓢ ꓮꓸ ꓔꓳꓸ ꓖꓽ ꓡꓰ ꓟ ꓠꓲ ꓬꓲ-ꓡꓲ-ꓬ ꓔꓯ ꓣꓴ ꓡ ꓥ ꓐꓯ ꓠꓲ ꓕꓱ ꓡꓰ ꓣꓳ ꓔꓯ ꓪꓴ-ꓢ ꓟꓸ ꓟꓲ ꓟꓸ ꓡ ꓟ ꓗꓪ ꓥꓪ ꓞꓲ ꓣꓳ ꓟ ꓦꓬꓼ ꓠꓬꓲ ꓗꓪ ꓖꓶ ꓕꓱ ꓡꓱ ꓵ ꓟꓶˍ ꓫꓵꓽ꓿ ꓟꓸ ꓟ ꓗꓪ ꓖꓶ ꓕꓲ ꓡꓲ ꓙꓽ ꓜꓲꓼ ꓪꓴ ꓫꓵꓽ꓿ ꓕꓱ ꓗꓪ ꓐꓯ ꓕꓯ ꓠꓽ ꓠꓲ ꓮꓸ ꓟꓴꓽ ꓖꓽ ꓡꓰ ꓟ ꓔ ꓕꓲ ꓡ ꓓꓴ ꓟ ꓠꓽ ꓬꓲ-ꓡꓲ-ꓬ ꓔꓯ ꓕꓲ ꓛꓳ ꓑ ꓬꓲ ꓝꓲ ꓬꓲ-ꓡꓲ-ꓫꓸ ꓕꓲ ꓛꓳ ꓗ ꓬꓲ ꓝꓲ ꓠꓬꓲ ꓐꓶꓽ ꓟ ꓕꓱ ꓟ ꓮꓸ ꓟꓴꓽ ꓖꓽ ꓡꓰ ꓟ ꓠꓽ ꓠꓲ ꓬꓲ ꓪꓽ ꓠꓬꓲ ꓣꓳ ꓔꓯ ꓕꓱ ꓡꓱ ꓒꓯꓽ ꓩꓴ ꓡꓳ ꓫꓵꓽ꓿ ꓳ ꓡꓱ ꓒꓯꓽ ꓡ ꓕꓽ ꓟꓲꓽ ꓦꓲ ꓪꓳꓻ ꓡꓳ ꓟ ꓠꓲ ꓢꓲ ꓠꓲ ꓬꓲ-ꓡꓲ-ꓬ ꓔꓯ ꓠꓽ ꓛꓵꓽ ꓓꓯ ꓙꓰˍ ꓥ꓿ ꓕꓱ ꓗꓪ ꓕꓱ ꓡꓱ ꓐꓯˍ ꓥ꓿ ꓮꓸ ꓔꓳꓸ ꓖꓽ ꓡꓰ ꓬꓯꓼ ꓡ ꓢꓲ ꓟꓲꓽ ꓦꓲ ꓪꓳꓻ ꓡꓳ ꓗꓪ ꓐꓰ ꓬꓲ-ꓡꓲ-ꓬ ꓔꓯ ꓛꓵꓽ ꓔꓯꓹ ꓙꓰꓳ꓿ ꓕꓱ ꓟ ꓔꓯ ꓬꓲ-ꓡꓲ-ꓫꓸ ꓟꓳˍ ꓕꓯ ꓥꓪ ꓐꓹ ꓐꓽꓳ꓾ ꓥꓪ ꓐꓹ ꓐꓽꓳ꓾ ꓬꓲ-ꓢꓷ-ꓡꓰ ꓐꓴ ꓖꓽ ꓡꓰˍ ꓐꓰ ꓟꓯꓼ ꓜꓴ ꓐꓴꓳ ꓐꓰ ꓘꓴˍ ꓡꓳ꓿ ꓬꓲ-ꓡꓲ-ꓫꓸ ꓠꓬ ꓬꓲ-ꓡꓲ-ꓬ ꓔꓯ ꓟꓽ ꓟꓳꓻ ꓗꓷ ꓡꓰ ꓕꓯ ꓬꓲ ꓐꓵ ꓞꓶꓽ ꓚꓵꓹ ꓧꓽ ꓗꓷˍ ꓡꓳ꓿ ꓮꓸ ꓫꓵ ꓑꓶꓸ ꓓꓴ ꓚꓵꓹ ꓧꓽ ꓐꓯ ꓠꓬꓲ ꓟ ꓐꓯ ꓞꓶꓽ ꓚꓵꓹ ꓧꓽ ꓟ ꓢꓷꓸ ꓡꓰ ꓓꓴ ꓠꓹ ꓫꓵꓽ ꓥ꓿ ꓫꓸ ꓙꓽˍ ꓟ ꓠꓲꓹ ꓟ ꓫꓸˍ ꓟ ꓡ ꓞꓳ ꓔꓬ ꓢꓴ ꓕꓲ ꓣꓳ ꓟꓽ ꓔꓬ ꓗꓷ ꓡꓰ ꓕꓯ ꓢꓯꓸ ꓢꓴ ꓕꓲ ꓣꓳ ꓫꓵꓻ ꓘꓪꓽ ꓡꓰ ꓕꓯ ꓐꓯ ꓞꓲ ꓚꓵꓹ ꓧꓽ ꓟ ꓕꓱ ꓟ ꓡ ꓞꓳ ꓗꓳ ꓡꓳ ꓗꓪ ꓬꓲ ꓫꓱꓹ ꓕꓱ ꓟ ꓙꓳˍ ꓚꓰꓼ ꓥ꓿ ꓮ ꓕꓯ ꓕꓱ ꓟ ꓫꓵꓻ ꓟꓽ ꓫꓵ ꓡꓯꓼ ꓪ ꓢꓲ ꓢꓯꓸ ꓢꓯꓸ ꓠꓬꓲ ꓓꓵꓽ ꓙ ꓟꓶ ꓟꓶ ꓧꓳꓽ ꓔꓯꓹ ꓬꓲ ꓡꓰ ꓟꓽ ꓠꓴ ꓔꓯ ꓮꓸ ꓫꓵ ꓓꓴ ꓫꓸ ꓙꓽ ꓐꓯ ꓞꓲ ꓡꓲ ꓐꓰ ꓕꓱ ꓟ ꓚꓵꓹ ꓧꓽ ꓥ꓿ ꓮ ꓡꓲ ꓓꓵꓽ ꓙ ꓢꓲꓽ ꓫꓬ ꓕꓳ ꓗꓪ ꓣꓳ ꓔꓯ ꓟꓸ ꓡꓯ꓿ ꓢꓲꓽ ꓫꓬ ꓕꓳ ꓗꓪ ꓕꓱ ꓟ ꓔꓯ ꓟꓽ ꓒꓶꓻ ꓔ꓿ ꓳ ꓡꓱ ꓚꓵꓹ ꓧꓽ ꓟ ꓡꓰ ꓕꓱ ꓡꓱ ꓐꓯˍ꓿ ꓖꓳ ꓡꓱ ꓟꓲ ꓬꓲ ꓬꓰ ꓢꓲ ꓕꓱ ꓟ ꓔꓯ ꓔꓱꓹ ꓠꓬꓲ ꓕꓯ ꓣꓳ ꓕꓱ ꓡꓱ ꓓꓵꓽ ꓙ ꓓꓴ ꓙꓳˍ꓿ ꓕꓱ ꓟ ꓠꓬ ꓣꓳ ꓒꓶꓻ ꓔ ꓟ ꓡꓰ ꓐꓰ ꓗꓷ ꓡꓰ꓿ ꓪꓴꓸ ꓡꓰ ꓟꓲ ꓠꓱꓸ ꓐꓯꓼ ꓟꓸ ꓟꓲ ꓝꓲꓸ ꓗꓪ ꓙꓳˍ ꓓꓴ ꓟ ꓔꓯ ꓔꓱꓹ ꓠꓬꓲ ꓕꓯ ꓬꓲ-ꓡꓲ-ꓫꓸ ꓬꓲ ꓫꓱꓹ ꓕꓱ ꓟ ꓔꓯ ꓟꓲ ꓔꓱꓹ ꓠꓬꓲ ꓬꓲ-ꓡꓲ-ꓬ ꓐꓯ ꓔꓲꓸ ꓟ ꓔꓯ ꓟꓲ ꓔꓱꓹ ꓠꓬꓲ ꓕꓯ ꓬꓲ-ꓡꓲ-ꓫꓸ ꓠꓬ ꓟꓲꓽ ꓝꓸ ꓬꓰ ꓢꓴ ꓥ ꓟ ꓑꓶꓸ ꓓꓴ ꓬꓲ-ꓡꓲ-ꓬ ꓟꓲꓽ ꓐꓬꓱꓼ ꓘꓶꓽ ꓠꓬ ꓖꓪ ꓖꓴ ꓡꓰꓳ ꓐꓯꓳ ꓫꓵꓽ꓿ ꓳ ꓕꓲ ꓩꓴ ꓟ ꓟꓲꓽ ꓟ ꓠꓬ ꓚꓵꓹ ꓧꓽ ꓔꓲ ꓪꓽ ꓡꓳꓹ ꓬꓲ ꓪꓽ ꓝꓮꓲ ꓟꓲꓽ ꓬꓰ ꓓꓴ ꓟ ꓟꓽ ꓙꓳˍ ꓬꓲ ꓪꓽ꓿ ꓕꓱ ꓡꓱ ꓖꓳ ꓑꓳꓸ ꓠꓬ ꓮꓸ ꓫꓵ ꓕꓲ ꓟ ꓬꓰ ꓓꓴ ꓥ ꓐꓯ ꓕꓯ ꓬꓲ ꓐꓱ ꓞꓲꓽ ꓟ ꓠꓬꓲꓽ ꓕꓱ ꓚꓵꓹ ꓧꓽ ꓣꓳ ꓫꓬ ꓖꓪꓽ ꓬꓲꓼ ꓖꓪꓽ ꓟꓽ ꓙꓵ ꓕꓽ ꓮ ꓡꓲ ꓬꓰ ꓬꓲ ꓬꓲ-ꓡꓲ-ꓫꓸ ꓐꓯ ꓬꓲ-ꓡꓲ-ꓬ ꓐꓯ ꓞꓲꓼ ꓞꓰꓻ ꓦꓲ ꓡ ꓓꓴ ꓟ ꓳ' ꓟ ꓖꓳ ꓢꓲꓽ ꓢꓲ ꓠꓲ ꓬꓲ ꓖꓪꓽ ꓙꓳ꓿ ꓕꓱ ꓡꓱ ꓖꓳ ꓑꓳꓸ ꓠꓬ ꓥꓪ ꓠꓬ ꓬꓲ-ꓡꓲ-ꓫꓸ ꓐꓵ ꓞꓶꓽ ꓐꓽ ꓢ ꓟꓽ ꓖꓪꓽ ꓪ꓿ ꓮ ꓡꓲ ꓟ ꓐꓵ ꓞꓶꓽ ꓖꓪ꓿ ꓬꓲ-ꓡꓲ-ꓬ ꓐꓵ ꓞꓶꓽ ꓐꓽ ꓢ ꓡꓵꓸ ꓔꓲꓸ ꓡ ꓟ ꓥꓪ ꓖꓪꓽ ꓝꓲꓸ ꓛꓲ ꓡ ꓟ ꓑꓶꓸ ꓓꓴ ꓥꓪ ꓕꓱ ꓡꓱ ꓝꓸ ꓬꓰ ꓖꓬ ꓥꓳ ꓐꓯ ꓓꓴ ꓟ ꓬꓲ ꓔꓯ ꓟ ꓠꓬ ꓚꓵꓹ ꓧꓽ ꓢꓲ ꓠꓲ ꓧꓶꓸ ꓕꓯ ꓕꓽ ꓡꓽ ꓘꓶꓽ ꓟ ꓔꓯ ꓡꓳ ꓦꓲ ꓪꓽ ꓡꓰ ꓬꓲ ꓮ ꓟꓶ ꓠꓬ ꓢꓳ ꓤ ꓕꓲ ꓩꓴ ꓟ ꓟꓲꓽ ꓐꓬꓱꓼ ꓘꓶꓽ ꓠꓬ ꓡꓳ ꓦꓲ ꓕꓲ ꓗꓪ ꓛꓬ ꓦꓲ ꓢꓳ ꓠꓲꓹ ꓟꓽ ꓙꓳ ꓐꓱ ꓫꓵꓽ ꓠꓬ ꓟꓽ ꓥ ꓠꓯ꓿ ꓖꓳ ꓡꓱ ꓥ ꓟꓲ ꓥ ꓟꓲꓽ ꓬꓰ ꓓꓴ ꓕꓲ ꓗꓪ ꓟ ꓛꓲ ꓕꓳ ꓟ ꓕꓲ ꓗꓪ ꓡꓱ ꓬꓰ ꓪ꓿ ꓥ ꓔꓯ ꓟꓸ ꓢꓴ ꓟ ꓟꓽ ꓠꓬꓹ ꓬꓰ ꓪ꓿ ꓕꓱ ꓟ ꓑꓶꓸ ꓓꓴ ꓢꓳ ꓤ ꓐꓱ ꓞꓶꓽ ꓟ ꓚꓵꓹ ꓧꓽ ꓩꓴ ꓢꓲ ꓠꓲ ꓛꓬ ꓦꓲ ꓟꓸ ꓒ ꓐꓱ ꓞꓶꓽ ꓟ ꓕꓲ ꓪꓺꓼ ꓖꓪꓽ ꓢꓲ ꓠꓲ ꓪꓴ-ꓢ ꓟꓲꓽ ꓟ ꓝꓮꓲ ꓕꓲ ꓕꓳꓼ ꓟ ꓗꓪ ꓓꓯ ꓠꓹ ꓟ ꓗꓪ ꓖꓰ ꓓꓴ ꓥ ꓐꓯˍ ꓟ ꓬꓲ ꓟꓸ ꓟꓲꓽ ꓟ ꓕꓱ ꓡꓱ ꓡꓳꓸ ꓓꓳ ꓡ ꓓꓴ ꓙꓳˍ꓿ ꓕꓱ ꓡꓱ ꓥ ꓕꓯ ꓬꓲ ꓠꓬ ꓠꓱꓸ ꓐꓯ ꓮꓸ ꓫꓵ ꓡꓰ ꓟꓽ ꓐꓯ꓿ ꓖꓳ ꓡꓱ ꓟꓲ ꓬꓲ-ꓡꓲ-ꓫꓸ ꓗꓪ ꓐꓰ ꓣꓳ ꓬꓲ ꓐꓶꓻ ꓔꓴ ꓗꓪ ꓡꓳꓸ ꓓꓳ ꓡ ꓟ ꓕꓲ ꓟ ꓙꓳˍ ꓟ ꓠꓬ ꓕꓱ ꓗꓪ ꓐꓰ ꓖꓳ ꓑꓳꓸ ꓠꓬ ꓬꓲ-ꓡꓲ-ꓬ ꓔ ꓕꓲ ꓟꓽ ꓫꓱꓸ ꓟ ꓮꓽ ꓟꓬꓹ ꓫꓵꓽ ꓟꓳˍ꓿ ꓮꓽ ꓢꓳ ꓬꓲ ꓐꓵ ꓞꓶꓽ ꓟ ꓗꓪ ꓖꓰ ꓢꓲ ꓠꓲ ꓬꓲ ꓠꓬ ꓡꓯꓸ ꓔ ꓖꓶ ꓟꓽ ꓐꓯˍ ꓐꓯ ꓞꓲꓽ ꓕꓱ ꓟ꓿ ꓮꓽ ꓢꓳ ꓮꓸ ꓙꓬ ꓘꓶꓽ ꓟ ꓗꓪ ꓖꓰ ꓢꓲ ꓠꓲ ꓕꓲ ꓘꓶꓽ ꓐꓯˍ ꓮꓸ ꓫꓵ ꓘꓶꓽ ꓕꓱˍ꓿ ꓖꓳ ꓗꓸ ꓠꓲ ꓬꓲ-ꓡꓲ-ꓫꓸ ꓠꓬ ꓬꓲ-ꓡꓲ-ꓬ ꓡꓰ ꓡꓵꓸ ꓞꓰꓻ ꓩꓴ ꓡ ꓟ ꓐꓵ ꓞꓶꓽ ꓐꓽ ꓢꓲꓽ ꓖꓳ ꓟ ꓔꓯꓹ ꓔ ꓢꓲ ꓬꓴ-ꓔ ꓬꓲꓼ ꓟꓶ ꓬꓲꓼ ꓟ ꓘꓶꓽ ꓗꓪ ꓦꓰꓼ ꓞꓹ ꓢꓲ ꓠꓬꓲ ꓐꓵ ꓞꓶꓽ ꓐꓽ ꓢꓲꓽ ꓖꓳ ꓟ ꓡꓰ ꓬꓲꓻ ꓙꓬ ꓔꓯ ꓓꓶꓽ ꓢꓲˍ ꓡꓰ ꓐꓯˍ꓿ ꓬꓲ-ꓡꓲ-ꓬ ꓬꓲ ꓬꓰ-ꓧꓳꓽ-ꓧꓪꓽ ꓪꓴ-ꓢ ꓮ ꓡꓲ ꓗꓪ ꓔꓬ ꓡ ꓐꓰ ꓐꓯ ꓢꓲ ꓠꓬꓲ ꓬꓲꓻ ꓙꓬ ꓔꓯ ꓝꓮꓲ ꓕꓲ ꓧꓪꓹ ꓓꓶꓽ ꓗꓷ ꓠꓬ ꓬꓲꓻ ꓙꓬ ꓠꓬꓲꓽ ꓕꓱ ꓞꓷꓹ ꓡꓰ ꓠꓬꓲ ꓬꓲ-ꓡꓲ-ꓫꓸ ꓠꓬ ꓟꓲ ꓙꓴ ꓗꓪ ꓗꓳ ꓐꓽ ꓢꓲ ꓗꓪ ꓫꓱꓽ ꓗꓴꓸ ꓙꓰˍ ꓡꓳ꓿ ꓕꓱ ꓟ ꓠꓬꓲꓽ ꓪ ꓔꓲ ꓕꓳ ꓶ ꓟ ꓗꓪ ꓥ ꓪ ꓥ꓿ ꓕꓱ ꓗꓪ ꓐꓯ ꓕꓯ ꓠꓽ ꓠꓲ ꓕꓲ ꓧꓪꓹ ꓓꓶꓽˍ ꓪ ꓡꓰ ꓔ꓾ ꓠꓬꓲꓽ ꓧꓪꓹ ꓓꓶꓽˍ ꓪ ꓡꓰ ꓔ꓾ ꓠꓬꓲꓽ ꓧꓪꓹ ꓓꓶꓽˍ ꓪ ꓡꓰ ꓔ꓿ ꓖꓳ ꓡꓱ ꓥ ꓟꓲ ꓬꓲ ꓖꓳ ꓡꓱ ꓓꓶꓽ ꓠꓲ ꓖꓳ ꓡꓱ ꓫꓸ ꓪ ꓕꓱ ꓗꓷ ꓓꓴ ꓟ ꓔꓯ ꓓꓶꓽ ꓗꓷ ꓕꓽ ꓓꓶꓽ ꓗꓷ ꓟꓽ ꓛꓬ ꓕꓱ ꓟ ꓕꓱ ꓡꓱ ꓠꓬꓲꓽ ꓐꓶꓽ ꓘꓶꓽ ꓬꓰ ꓪ ꓡꓰ ꓖꓶ ꓔ꓿ ꓕꓲ ꓧꓪꓹ ꓓꓶꓽ ꓗꓷ ꓢꓲ ꓠꓲ ꓟꓽ ꓐꓶꓽ ꓡ ꓕꓽ ꓬꓲ-ꓡꓲ-ꓬ ꓪꓴ-ꓢ ꓟ ꓡꓰ ꓗꓪ ꓖꓰ ꓪ ꓐꓯ ꓢꓲ ꓠꓲ ꓝꓮꓲ ꓕꓲ ꓧꓪꓹ ꓓꓶꓽ ꓕꓽ ꓢꓲ ꓠꓲ ꓮꓸ ꓙꓬ ꓟ ꓠꓬꓲꓽ ꓕꓱ ꓗꓷ ꓡꓰ ꓪ ꓡꓰ ꓖꓶ ꓔ꓿ ꓮ ꓡꓲ ꓥ ꓥ ꓟꓽ ꓥ ꓥ ꓟꓲ ꓠꓬꓲꓽ ꓧꓪꓹ ꓓꓶꓽ ꓗꓷ ꓥ ꓟꓲ ꓕꓱ ꓗꓪ ꓖꓶ ꓓꓵꓽ ꓙꓽ ꓓꓴ ꓕꓲ ꓟ ꓙꓳˍ ꓟ ꓠꓬ ꓕꓲ ꓧꓪꓹ ꓓꓶꓽˍ ꓟ ꓠꓬ ꓬꓲ-ꓡꓲ-ꓬ ꓪꓽ ꓠꓬꓲˍ ꓟ꓾ ꓠꓬꓲꓽ ꓧꓪꓹ ꓕꓲ ꓧꓪꓹ ꓓꓶꓽˍ ꓟ ꓠꓬ ꓮꓸ ꓫꓵ ꓪꓽ ꓠꓬꓲˍ ꓟ ꓥ꓿ ꓪꓴ-ꓢ ꓪꓽ ꓠꓬꓲˍ ꓟ ꓠꓬꓲꓽ ꓔꓱꓹ ꓕꓲ ꓔꓱꓹ ꓟ ꓔꓯ ꓖꓶˍ ꓟ ꓚꓵ ꓚꓵ ꓟꓶ ꓡꓰꓳ ꓐꓯˍ ꓟ ꓔꓯ ꓐꓬꓱꓼ ꓐꓯˍ ꓟꓲ ꓐꓯ ꓠꓸ ꓥꓳ ꓗꓪ ꓠꓬꓲꓽ ꓩꓴ ꓟ ꓬꓲ ꓔꓯ ꓗꓪ ꓢꓲ ꓠꓲ ꓐꓲ ꓡꓳ ꓐꓯ ꓓꓴ ꓟ꓿ ꓮ ꓕꓯ ꓗꓳ ꓐꓽ ꓡ ꓛꓲ ꓕꓽ ꓠꓽ ꓠꓲ ꓬꓲ ꓖꓶ ꓟꓵꓽ ꓛꓱꓹ ꓟ ꓗꓪ ꓗꓳ ꓐꓽ ꓛꓲ ꓪ꓿ ꓗꓳ ꓐꓽ ꓛꓲ ꓕꓽ ꓠꓽ ꓠꓲ ꓖꓳ ꓜꓴ ꓟ ꓠꓽ ꓠꓲ ꓟꓽ ꓟꓳꓻ ꓐꓷ꓿ ꓠꓬ ꓬꓲ ꓔꓯ ꓧꓳꓽ ꓓꓯ ꓙꓰˍ ꓟ ꓟꓽ ꓟꓳꓻ ꓥ ꓟꓲ ꓠ ꓠꓬꓲ ꓫꓵꓽ ꓥꓪ ꓠꓴꓽ ꓫꓵꓻ ꓟꓳ ꓟ ꓖꓼ ꓧꓪ ꓬꓰ ꓠꓲ ꓬꓲ-ꓡꓲ-ꓬ ꓚꓽ ꓛꓽ ꓔꓲ ꓓꓯ ꓬꓰ ꓪ ꓐꓯ ꓕꓽ ꓮ ꓐꓶ ꓓꓯ ꓬꓰ ꓠꓯ ꓐꓯ꓿ ꓦ ꓪꓴ-ꓢ ꓠꓲ ꓠꓬ ꓬꓲ ꓗꓳ ꓓꓵꓽ ꓟ ꓕꓲ ꓗ ꓕꓲ ꓡꓳ ꓦꓬꓼ ꓟꓽ ꓢꓷꓸ ꓠꓲ ꓖꓼ ꓧꓪ ꓬꓰ ꓠꓲ ꓐꓯ ꓙꓳ ꓥꓪꓽ ꓞꓲ ꓣꓳ ꓟ ꓠꓲ ꓮ ꓐꓶ ꓬꓲ-ꓡꓲ-ꓫꓸ ꓠꓲ ꓖꓼ ꓘꓶꓸ ꓠꓽ ꓐꓯ ꓖꓴ ꓐꓷˍ ꓟ ꓬꓲ ꓖꓶ ꓒꓬꓱꓽ ꓟꓬ ꓛꓴ ꓞꓹ ꓗꓪ ꓛꓲ ꓐꓯ ꓖꓶ ꓐꓯ ꓟꓽ ꓑꓶꓸ ꓡꓰ ꓗꓪ ꓛꓲ ꓖꓳ ꓜꓲ ꓟ ꓔꓯ ꓑꓱꓹ ꓕꓼ ꓗꓷ ꓐꓷ꓿ ꓳ ꓡꓰ ꓗꓷ ꓟꓽ ꓓ ꓙꓳ꓿ ꓬꓲ ꓡꓲ ꓠꓲ ꓬꓲ ꓐꓯ ꓟꓽ ꓠ ꓢꓲ ꓫꓸ ꓔꓳ ꓬꓲ ꓢꓲ ꓠꓲ ꓟꓽ ꓪꓴꓸ ꓠꓬꓹ ꓬꓲ ꓔ ꓐꓯ ꓠꓴ ꓙꓳ ꓡꓰ ꓟꓵ ꓢꓴ ꓬꓰ ꓗ ꓖꓬ꓿ ꓬꓲ ꓫꓵꓻ ꓟꓳ ꓠꓬ ꓠꓬ ꓟꓽ ꓙꓳ ꓡꓳ ꓡ꓿ ꓥ ꓠꓴ ꓪꓽ ꓔꓯ ꓐꓯ ꓥꓳ ꓕꓱ ꓟꓸ ꓒ ꓟ ꓥꓪ ꓥꓳ꓿ ꓮ ꓟꓶ ꓖꓳ ꓑꓳꓸ ꓠꓬ ꓠꓴ ꓪꓽ ꓟꓸ ꓒ ꓟ ꓥꓪ ꓥꓳ꓾ ꓥꓪ ꓟꓸ ꓒ ꓘꓶꓽ ꓡꓰ ꓠꓴ ꓪꓽ ꓟꓽ ꓠ ꓠꓹ ꓧꓪ ꓬꓰ ꓡꓰ ꓐꓯ꓿ ꓠꓴ ꓪꓽ ꓕꓲ ꓘꓶꓸ ꓢꓷꓸ ꓠꓬ ꓢ ꓦꓬꓼ ꓢ ꓠꓬꓲ ꓧꓪ ꓬꓲ ꓟꓽ ꓟꓳꓻ ꓕꓯ ꓠꓬ ꓡ ꓡ ꓕꓯ ꓕꓱ ꓥꓪ ꓠꓴ ꓪꓽ ꓟꓽ ꓟꓳꓻ ꓡ ꓐꓯ ꓥꓳ ꓡꓯ꓿ ꓕꓱ ꓔꓲ ꓐꓯ ꓖꓳ ꓢꓲ ꓐꓷ ꓬꓲ ꓠꓲ ꓮ ꓕꓯ 18 ꓝꓲꓸ ꓟ ꓗꓪ ꓥ ꓠꓬꓲ ꓕꓱ 18 ꓝꓲꓸ ꓗꓪ ꓖꓳ ꓡꓱ ꓢꓲ ꓬꓲ ꓠꓬ ꓙꓱ-ꓡꓲ-ꓘꓳ ꓗꓪ ꓬꓲ-ꓡꓲ-ꓫꓸ ꓔꓬ ꓗꓪ ꓬꓲꓼ ꓛꓲ ꓡ ꓕꓯ ꓬꓲ-ꓡꓲ-ꓬ ꓔꓯ ꓠꓬ ꓧꓪ ꓟꓽ ꓟꓳꓻ ꓓ ꓐꓷ ꓐꓯ ꓖꓶ ꓡ ꓕꓯ ꓬꓲ-ꓡꓲ-ꓫꓸ ꓡꓰ ꓥꓪ ꓡꓰ ꓠꓴ ꓪꓽ ꓔꓯ ꓕꓽ ꓧꓪ ꓬꓰ ꓐꓯ ꓖꓶ ꓗꓷꓳ ꓟꓽ ꓥ ꓡ ꓐꓯ ꓖꓶ ꓡꓳ꓿ ꓞꓳ ꓤ ꓕꓲ ꓐꓱ ꓠꓽ ꓕꓽ ꓬꓰ ꓐꓯ ꓖꓶ ꓬꓰ꓾ ꓟꓽ ꓛꓵ ꓐꓯ ꓖꓶ ꓬꓰ꓾ ꓟꓽ ꓥ ꓐꓳ ꓐꓯ ꓖꓶ ꓖꓳ ꓡꓱ ꓔꓲ ꓚꓲ ꓛꓬ ꓠꓲꓹ ꓡꓶꓽ ꓔꓯ ꓛꓳ ꓠꓲꓹ ꓫꓵꓽ ꓫꓵ꓿ ꓕꓲ ꓬꓲꓼ ꓜꓴ ꓟ ꓠꓬ ꓟꓸ ꓟꓽ ꓠ ꓟ ꓟꓽ ꓦ ꓡꓱ ꓢꓴ ꓟꓽ ꓥ꓿ ꓟꓷꓽ ꓠꓷꓹ ꓝꓸ ꓒ ꓤ ꓪꓴꓽ ꓕꓶꓻ ꓥ ꓫꓵ꓿ ꓠꓬꓲꓸ ꓠꓬꓲ ꓣꓳ ꓗꓳ ꓡꓳ ꓗꓪ ꓖꓶ ꓪꓴ-ꓢ ꓟꓸ ꓟꓲ ꓠꓽ ꓢꓳ ꓠꓬꓹ ꓐꓯˍ꓾ ꓪꓴ-ꓢ ꓕꓳ ꓶ ꓗꓪ ꓙꓳˍ ꓓꓴ ꓟ ꓕꓱ ꓡꓱ ꓐꓯˍ ꓐꓳ ꓐꓯ ꓖꓶ ꓠꓲ ꓟꓽ ꓥ ꓙꓳ꓿ ꓪꓴ-ꓢ ꓕꓳ ꓶ ꓗꓪ ꓕꓱ ꓡꓱ ꓐꓯˍ ꓐꓳ ꓐꓯ ꓟꓸ ꓒ ꓟꓳꓽ ꓐꓴ ꓠꓲ ꓔꓲ ꓔꓲ ꓐꓯ ꓖꓶ ꓡ ꓖꓶ ꓟꓽ ꓥ ꓙꓳ꓿ ꓥꓪ ꓠꓴꓽ ꓢꓷꓸ ꓥ꓾ ꓥꓪ ꓠꓴꓽ ꓠꓲꓹ ꓘꓪ ꓠꓲꓹ ꓫꓵ ꓬꓰ ꓢ ꓠꓲ ꓐꓯˍ ꓟ ꓠꓲꓹ ꓟ ꓕꓱ ꓡꓱ ꓫꓵꓽ ꓔꓴ ꓡ ꓔꓯ ꓬꓲ ꓟꓶ ꓡꓱ ꓬꓰˍ ꓟ ꓗꓪ ꓠꓬ ꓥ ꓟꓽ ꓥ ꓐꓷˍ ꓟꓳ ꓐꓯ ꓢꓲ ꓠꓲ ꓡꓽ ꓡ ꓞꓳ ꓕꓽ ꓢꓲ ꓠꓲ ꓟꓸ ꓠꓸ ꓟ ꓞꓳ ꓤ ꓗꓷ ꓡꓰˍ ꓐꓷ꓿ ꓕꓲ ꓧꓪꓹ ꓧꓪ ꓠꓽ ꓠꓲ ꓪꓴ-ꓢ ꓠꓲ ꓖꓶ ꓠꓲ ꓠꓴ ꓪꓴꓸ ꓠꓬꓲ ꓔꓲ ꓬꓰ ꓟꓲ ꓢꓴˍ ꓕꓯ ꓖꓬ ꓠꓯ ꓖꓶ ꓐꓯ ꓡꓳ ꓫꓵꓽ ꓖꓶ ꓙꓳˍ ꓐꓷ꓿ ꓣꓳ ꓗꓳ ꓡꓳ ꓗꓪ ꓟꓸ ꓩꓴˍ ꓟ ꓔꓲ ꓠꓬ ꓕꓽ ꓗꓷ ꓡꓰ ꓝꓲ ꓐꓯ ꓓꓴ ꓟ ꓬꓲ-ꓡꓲ-ꓫꓸ ꓐꓰ ꓬꓲ-ꓡꓲ-ꓬ ꓧꓹ ꓡꓯꓽ ꓘꓳ ꓗꓷ ꓕꓯ ꓕꓱ ꓗꓪ ꓚꓳ ꓖꓳ ꓑꓳꓸ ꓠꓬ ꓓꓴ ꓓꓴ ꓤ ꓐꓯ ꓠꓲ ꓥ꓿ ꓬꓲ-ꓡꓲ-ꓬ ꓓꓵꓽ ꓙꓽ ꓟꓶ ꓓꓴ ꓬꓰ ꓗꓷ ꓟ ꓔꓯ ꓟꓳꓸ ꓕꓲ ꓠꓬꓲ ꓘꓶꓽ ꓤ ꓐꓯ ꓩꓴ ꓠꓲ ꓬꓲ ꓪꓴꓸ ꓕꓲ ꓟ ꓬꓰ ꓗꓷ ꓟ ꓠꓬ ꓢ ꓘꓴꓽ ꓕꓲ ꓐꓶꓽ ꓟꓶꓽ ꓦ ꓟꓽ ꓡꓲ ꓡ ꓟ ꓓꓵꓽ ꓙꓽ ꓟꓶ ꓓꓴ ꓬꓲ ꓪꓴꓸ ꓕꓲ ꓟ꓿ ꓠꓬꓲꓽ ꓟ ꓕꓲ ꓟ ꓠꓬ ꓟꓶꓽ ꓛꓵꓽ ꓟ ꓫꓪ ꓧꓶꓽ ꓐꓰ ꓧꓪꓽ ꓞꓶ ꓟꓬꓽ ꓡ ꓟ꓿ ꓢ ꓟ ꓕꓲ ꓟ ꓠꓬ ꓟꓶꓽ ꓛꓵꓽ ꓟ ꓬꓲ ꓤ ꓫꓵꓻ ꓢꓲ ꓠꓲ ꓬꓲ ꓤ ꓖꓳ ꓟ ꓐꓱ ꓪꓽ ꓘꓴ ꓗꓷ ꓕꓯ ꓢꓯꓸ ꓬꓲꓼ ꓡ ꓟ꓿ ꓡꓲ ꓟ ꓕꓲ ꓟ ꓟ ꓠꓬ ꓘ-ꓟꓱ-ꓡꓱ ꓪꓽ ꓚꓲ ꓗꓪ ꓮꓸ ꓔꓳꓸ ꓞꓰꓻ ꓡ ꓟ꓿ ꓥꓪꓽ ꓟ ꓕꓲ ꓟ ꓟ ꓠꓬ ꓟꓶꓽ ꓦ ꓐꓱ ꓪꓽ ꓘꓴ ꓕꓯ ꓟꓶꓽ ꓦ ꓡ ꓟ ꓐꓯ ꓢꓲ ꓪꓽ ꓘꓴ ꓕꓯ ꓚꓽ ꓚꓽ ꓔꓲ ꓟꓶꓽ ꓦ ꓡꓲ ꓡ꓿ ꓛꓳ ꓘꓶꓻ ꓕꓲ ꓘꓶꓽ ꓟ ꓠꓯꓼ ꓠꓲ ꓬ-ꓦ-ꓪ ꓔꓲ ꓮꓸ ꓟꓴꓽ ꓖꓽ ꓡꓰ ꓟꓴ ꓗꓪ ꓜꓶꓽˍ ꓠꓴ ꓟ ꓗꓪ ꓮꓽ ꓢꓳꓸ ꓡꓰ ꓖꓰ ꓡꓳꓹ ꓬꓲ ꓓꓴ ꓟ ꓟꓶꓽ ꓦ ꓟ ꓡꓳꓹ ꓟ ꓐꓯ ꓢꓲ ꓠꓲ ꓬꓲ-ꓡꓲ-ꓬ ꓠꓲ ꓟꓳ-ꓔꓳ-ꓢꓯꓸ ꓕꓲ ꓟ ꓜꓶꓽˍ ꓪ ꓡꓰ ꓖꓼ ꓕꓲ ꓡꓳ ꓫꓬꓼ ꓠꓯꓸ ꓖꓯ꓿ ꓐꓶ ꓶ ꓡꓰ ꓐꓣꓷꓼ ꓕꓱ ꓡꓱ ꓖꓶ ꓗꓪ ꓮ ꓟꓴꓽ ꓖꓽ ꓡꓰ ꓟ ꓟꓯꓸ ꓔꓯ ꓔꓷꓹ ꓡꓳꓹ ꓬꓰ ꓢꓲ ꓠꓲ ꓬꓲ ꓛꓲ ꓒꓯꓹ ꓡꓰ ꓟꓽ ꓟꓳꓻ ꓡꓰ ꓥ ꓬꓲ ꓟꓽ ꓢꓷꓸ ꓪꓴꓸ ꓠꓬ ꓛꓲ ꓔꓷꓹ ꓟꓬꓱꓽ ꓫꓵꓽ ꓔꓷꓹ ꓡꓳꓹ ꓬꓰ ꓓꓴ ꓟ ꓪꓴꓸ ꓟ ꓠꓽ ꓠꓲ ꓮꓽ ꓘꓶꓸ ꓓꓵꓽ ꓙ ꓟꓶ ꓓꓴ ꓕꓲ ꓟ ꓥ꓿ ꓬꓲ ꓧꓶꓸ ꓕꓯ ꓢ-ꓟ-ꓡꓲ ꓡꓳ ꓒꓱ ꓗꓪ ꓡꓽ ꓛꓲ ꓬꓰ ꓐꓯˍ꓿ ꓖꓳ ꓟ ꓛꓳꓽ ꓟ ꓕꓲ ꓟꓳꓸ ꓟ ꓖꓶ ꓠꓲ ꓟꓽ ꓓ ꓟꓽ ꓢ ꓓꓵꓽ ꓙ ꓟꓶ ꓓꓴ ꓠꓽ ꓟꓽ ꓥ ꓖꓶ ꓠꓲ ꓮꓽ ꓔꓲꓸ ꓒꓲꓸ ꓩꓴ ꓓꓴ ꓕꓲ ꓟ ꓥꓳ꓿ ꓫꓵꓽ ꓟ ꓕꓲ ꓟ ꓠꓽ ꓠꓲ ꓬ-ꓦ-ꓜꓲ-ꓬ ꓔꓯ ꓠꓴ ꓠꓬ ꓫꓵꓻ ꓡ ꓥꓳ ꓐꓰ ꓟꓷꓽ ꓠꓷꓹ ꓝꓸ ꓘꓶꓽ ꓟ ꓚꓽ ꓚꓽ ꓔꓲ ꓮ ꓡꓲ ꓐꓯ ꓠꓲ ꓮ ꓡꓲ ꓒꓬꓱꓼ ꓡ ꓥ꓿ ꓦꓲ ꓘꓶꓻ ꓕꓲ ꓘꓶꓻ ꓟ ꓔꓯ ꓣꓳ ꓐꓯ ꓥꓳ ꓐꓯ ꓠꓽ ꓠꓲ ꓬꓲ ꓟꓯꓼ ꓜꓴ ꓠꓬꓲꓽ ꓜꓴ ꓝꓲ ꓩꓴ ꓡ ꓕꓯ ꓬꓲ ꓪꓴꓸ ꓕꓲ ꓜꓴ ꓡ ꓖꓶ ꓮꓸ ꓔꓳꓸ ꓟ ꓠꓲ ꓛꓴ ꓖꓴ꓾ ꓦꓯꓸ ꓑꓸ ꓕꓲ ꓜꓴ ꓡ ꓖꓶ ꓮꓸ ꓔꓳꓸ ꓟ ꓠꓲ ꓛꓴ ꓖꓴ꓾ ꓚꓽ ꓚꓽ ꓐꓯ ꓠꓬ ꓠꓬꓲꓽ ꓟ ꓐꓯ ꓠ ꓔ ꓪꓳ ꓫꓳꓹ ꓗꓪ꓿ ꓮ ꓡꓲ ꓖꓳ ꓠꓬꓲꓽ ꓟ ꓟ ꓠꓬ ꓕꓲ ꓟ ꓕꓱ ꓡꓱ ꓢꓪꓽ ꓩꓴ ꓥꓳ꓿ ꓮ ꓕꓯ ꓗꓴꓸ ꓟ ꓕꓲ ꓟ ꓟ ꓠꓽ ꓠꓲ ꓬꓴ-ꓔ ꓬꓲ ꓙꓬ ꓡꓳ ꓔꓯ ꓠꓬꓲꓽ ꓐꓶꓽ ꓘꓶꓽ ꓢꓴ ꓗꓳ ꓐꓽ ꓗꓪ ꓫꓱꓽ ꓬꓰˍ ꓟ꓿ ꓮ ꓕꓯ ꓪꓴꓸ ꓟ ꓓꓯꓽ ꓢꓲ ꓗꓪ ꓓꓵꓽ ꓙ ꓟꓶ ꓓꓴ ꓮ ꓔꓲ ꓒꓲꓸ ꓩꓴ ꓓꓴ ꓝꓮꓲ ꓡꓲ ꓟ ꓛꓲ ꓬꓲ ꓡꓯꓼ ꓒꓯꓹ ꓗꓪ ꓙꓳˍ꓿ ꓕꓲ ꓟ ꓟ ꓫꓵꓽ ꓥ ꓐꓯ ꓕꓯ ꓠꓬ ꓮ ꓠꓯ ꓟ ꓔꓯ ꓬꓲ ꓔꓯ ꓜ ꓖꓶ ꓜ ꓡ ꓓꓴ ꓟ ꓪꓴꓸ ꓟ ꓬꓲ ꓠꓲ ꓬꓲ ꓪꓴꓽ ꓫꓵꓽ ꓟꓽ ꓥ꓾ ꓪꓴ-ꓢ ꓠꓲ ꓬꓲ ꓪꓴꓽ ꓫꓵꓽ ꓓꓵꓽ ꓙ ꓟꓶ ꓓꓴ ꓬꓲ-ꓡꓲ-ꓬ ꓗꓳ ꓓꓱꓽ ꓗꓪ ꓬꓯꓼ ꓡꓰꓳ ꓫꓵꓽ꓿ ꓠꓬꓲꓽ ꓟ ꓕꓲ ꓟ ꓠꓽ ꓠꓲ ꓬꓲ-ꓫꓵ-ꓑꓰꓼ ꓗꓪ ꓚꓳ ꓛꓰꓹ ꓙꓰˍ ꓕꓯ ꓟꓴꓽ ꓗꓪ ꓝꓲ ꓓꓴ ꓠꓲ ꓜ ꓖꓶ ꓜ ꓡ ꓓꓴ ꓟ ꓪꓴꓸ ꓟ ꓖꓶ ꓠꓲ ꓡꓯꓼ ꓡꓯꓼ ꓟ ꓗꓪ ꓜ ꓟ ꓟꓽ ꓙꓳ ꓫꓵꓽ ꓗꓪ ꓕꓳ ꓑꓹ ꓔꓲ ꓗꓪ ꓜ ꓟ ꓮꓸ ꓙꓰ ꓟ ꓔꓯ ꓦ ꓪꓽ ꓡ ꓓꓴ ꓟ ꓓꓵꓽ ꓙ ꓟꓶ ꓓꓴ ꓠꓬꓲꓽ ꓟ ꓕꓲ ꓟ꓿ ꓢ ꓟ ꓕꓲ ꓟ ꓠꓽ ꓠꓲ ꓬꓲ ꓡꓲ ꓛꓲ ꓗꓪ ꓡꓲ ꓞꓲ ꓦꓬꓼ ꓡꓲ ꓞꓲ ꓠꓬꓲ ꓢꓯꓸ ꓠꓬꓲ ꓘꓴꓽ ꓓꓴ ꓟ ꓪꓴꓸ ꓟ ꓖꓶ ꓞꓳ ꓤ ꓙꓱ ꓗꓪ ꓐꓯ ꓕꓽ ꓠꓽ ꓠꓲ ꓜ ꓟꓽ ꓜ ꓢ ꓠꓬꓲ ꓡꓲ ꓠꓬꓲ ꓗꓷ ꓠꓬ ꓓꓳꓽ ꓠꓬ ꓓꓳꓽ ꓡꓰ ꓓꓴ ꓥꓳ꓿ ꓬꓲ ꓠꓬ ꓟꓽ ꓓꓳꓽ ꓡꓰ ꓚꓪ ꓛꓲ ꓘꓶꓻ ꓛꓲ ꓟ ꓡꓰ ꓟꓽ ꓞꓲ ꓡꓽ ꓡꓰ ꓡꓽ ꓡ ꓐꓷ ꓮꓸ ꓫꓵ ꓜ ꓜꓽ ꓬꓰ ꓟꓽ ꓢꓷ꓿ ꓪꓴꓸ ꓡꓰ ꓖꓶ ꓡꓽ ꓡ ꓐꓷ ꓟꓽ ꓫꓸ ꓡꓰ ꓟꓽ ꓠ ꓡꓰ ꓟꓽ ꓫꓵ ꓥ꓿ ꓡꓲ ꓞꓲ ꓡꓲ ꓞꓲ ꓠꓬꓲ ꓟ ꓓꓵꓽ ꓙ ꓟꓶ ꓟꓶ ꓢꓯꓸ ꓡꓳꓹ ꓬꓰ ꓐꓷ꓿ ꓬꓲ ꓟꓶꓽ ꓕꓲ ꓟ ꓟ ꓡꓲ ꓟ ꓕꓲ ꓟ ꓠꓬ ꓪꓴ-ꓢ ꓡꓰ ꓟꓲꓽ ꓦꓲ ꓪꓴꓻ ꓡꓳ ꓗꓪ ꓐꓰ ꓬꓲ ꓔꓯ ꓟꓴꓽ ꓗꓪ ꓗꓪ ꓛꓲ ꓓꓯ ꓙꓰ ꓟ ꓓꓵꓽ ꓙ ꓟꓶ ꓓꓴ ꓥ ꓪ꓿ ꓕꓱ ꓟ ꓠꓬ ꓗꓴꓸ ꓟ ꓐꓰ ꓡꓲ ꓟ ꓔ ꓩꓴ ꓥꓳ ꓐꓯ ꓠꓽ ꓠꓲ ꓞꓲ ꓢ ꓟ ꓙꓳˍ ꓥ꓿ ꓮ ꓡꓲ ꓖꓶ ꓬꓲ ꓟꓶ ꓡꓲ ꓟ ꓟ ꓠꓽ ꓠꓲ ꓬꓲ-ꓡꓲ-ꓬ ꓬꓲ ꓚꓲ ꓛꓬ ꓠꓲ ꓟꓽ ꓬꓸ ꓬꓲ ꓔꓯ ꓔꓳꓹ ꓜꓳꓽ ꓟꓶ ꓡꓰꓳ ꓫꓵꓽ ꓔꓯ ꓟꓳꓸ ꓗꓪ ꓐꓯ ꓠꓬꓹ ꓓꓴ ꓟ ꓥ ꓪ꓿ ꓖꓳ ꓕꓯ ꓠꓱꓸ ꓐꓯꓼ ꓗꓷ ꓙꓳˍ ꓡꓰ ꓟꓽ ꓢꓷꓸ ꓟꓽ ꓐꓳ ꓚꓵꓸ ꓦꓳ ꓫꓵꓽ ꓥ ꓢꓲꓽ ꓫꓬ ꓕꓳ ꓗꓪ꓿ ꓖꓳ ꓡꓱ ꓥ ꓟꓲ ꓣꓳ ꓢꓷꓸ ꓓꓻˍ ꓟ ꓠꓬ ꓕꓱ ꓠꓬ ꓫꓵꓽ ꓟ ꓠꓬ ꓓꓵꓽ ꓙ ꓟꓶ ꓟꓶ ꓒꓲ ꓩꓴ ꓩꓴˍ ꓡꓰ ꓥꓳ꓿ ꓖꓳ ꓡꓱ ꓠꓬꓲ ꓖꓳ ꓟ ꓔꓯ ꓝꓸ ꓢꓲ ꓠꓬꓲ ꓠꓬꓲ ꓕꓱ ꓟ ꓬꓲ ꓟꓶꓽ ꓗꓪ ꓠꓬꓲ ꓮꓸ ꓙꓬ ꓘꓶꓽ ꓟ ꓗꓪ ꓙꓳ ꓡ ꓡ ꓕꓯ ꓫꓵꓻ ꓟꓳ ꓟ ꓖꓼ ꓧꓪ ꓡꓰ ꓧꓪ ꓡꓰ ꓧꓪ ꓡꓰ ꓟꓽ ꓟꓳꓻ ꓗꓷ ꓕꓯ ꓬꓲ-ꓡꓲ-ꓫꓸ ꓔꓯ ꓟꓷꓽ ꓠꓷꓹ ꓝꓸ ꓒ ꓪꓴꓽ ꓕꓱ ꓠꓲ ꓖꓶ ꓠꓲ ꓙꓱ-ꓡꓲ-ꓘꓳ ꓗꓪ ꓥꓪ ꓠꓴꓽ ꓚ ꓖꓶ ꓮꓽ ꓔꓲꓸ ꓤ ꓪꓴꓽ ꓧꓶ ꓠꓽ ꓗꓹ ꓬꓰ ꓡꓯ ꓠꓯ ꓖꓶ ꓪꓴꓸ ꓛꓱꓽˍ꓿ ꓖꓳ ꓟ ꓡꓰ ꓟꓽ ꓞꓲ ꓙꓱ-ꓡꓲ-ꓘꓳ ꓗꓪ ꓖꓳ ꓕꓲ ꓙꓵꓹ ꓗꓪ ꓬꓲ ꓑ ꓦ ꓕꓲ ꓟ ꓙꓳˍ꓾ ꓘꓶꓻ ꓡꓶꓽ ꓓꓴ ꓕꓲ ꓟ ꓙꓳˍ꓿ ꓙꓱ-ꓡꓲ-ꓘꓳ ꓡꓳ ꓒꓱ ꓠꓬ ꓮꓽ ꓘꓶꓸ ꓵˍ ꓟ ꓡꓳ ꓒꓱ ꓕꓲ ꓟ ꓥ꓿ ꓮꓽ ꓘꓶꓸ ꓵˍ ꓟ ꓐꓯ ꓕꓽ ꓠꓯ ꓣꓳ ꓕꓱ ꓗꓪ ꓚꓳꓸ ꓐꓯ ꓕꓽ ꓟꓳ꓿ ꓟꓲ ꓠꓯ ꓟ ꓗꓪ ꓬꓲ ꓘꓴ ꓕꓲ ꓘꓴ ꓚꓳꓸ ꓕꓽ ꓟ ꓥ꓿ ꓙꓳˍ ꓮ ꓡ ꓟꓲ ꓠꓯ ꓟ ꓗꓪ ꓚꓳꓸ ꓐꓯ ꓠꓽ ꓠꓲ 350 ꓟꓯꓸ ꓛꓲ ꓚꓳꓸ ꓓꓵꓽ ꓕꓽ ꓚꓳꓸ ꓡꓳ ꓒꓱ ꓕꓲ ꓟ ꓫꓬꓻ ꓦꓴ ꓫꓵꓽ ꓮꓸ ꓘꓴꓽ ꓕꓲ ꓟ ꓗꓪ ꓳꓸ ꓕꓲ ꓙꓶꓻ ꓟ ꓗꓪ ꓵ ꓫꓵꓽ ꓡꓳ ꓒꓱ ꓕꓲ ꓟ ꓥ꓿ ꓪꓴꓸ ꓡꓰ ꓠꓲ ꓮꓸ ꓙꓬ ꓬꓲ ꓫꓬ ꓮꓽ ꓘꓶꓸ ꓪ ꓟꓽ ꓓ꓿ ꓟꓵꓽ ꓚꓳꓸ ꓓꓳ ꓡ ꓐꓯ ꓖꓶ ꓠꓲ ꓗꓪ ꓚꓳꓸ ꓐꓯ ꓬꓲꓻ ꓡꓴꓽ ꓐꓯ ꓟ ꓠꓲ ꓠꓬꓲꓸ ꓠꓬꓹ ꓪ꓿ ꓓꓳ ꓡ ꓐꓯ ꓡꓰ ꓠꓲ ꓞꓼ ꓐꓳ ꓪꓴꓽ ꓙꓲ ꓓꓳ ꓡ ꓠ ꓔ꓿ ꓙꓱ ꓢ ꓫꓵꓻ ꓬꓲꓻ ꓡꓴꓽ ꓐꓯ ꓟ ꓡꓰ ꓠꓲ ꓙꓱ ꓢ ꓞꓲꓼ ꓬꓴ-ꓔ ꓬꓲ ꓙꓬ ꓡꓳ ꓟ ꓡꓰ ꓠꓲ ꓙꓳ ꓙ ꓖ-ꓡꓲ-ꓡꓲ ꓬꓲꓻ ꓡꓴꓽ ꓐꓯ ꓟ ꓗꓪ ꓕꓱ ꓡꓰ ꓣꓵꓻ ꓡ꓿ ꓮ ꓕꓯ ꓖ-ꓡꓲ-ꓡꓲ ꓬꓲꓻ ꓡꓴꓽ ꓐꓱ ꓟ ꓡꓰ ꓠꓲ ꓟꓲ ꓠꓯ ꓔꓱꓹ ꓫꓵ ꓬꓲꓻ ꓡꓴꓽ ꓐꓱ ꓠꓯꓸ ꓘꓪ 200 ꓟꓯꓸ ꓪꓴꓸ ꓡꓰ ꓚꓳ ꓑꓳ ꓞꓰꓻ ꓣꓳ ꓫꓵ꓿ 200 ꓟꓯꓸ ꓙꓳ ꓫꓵ꓿ ꓟꓲ ꓠꓯ ꓔꓱꓹ ꓫꓵ ꓬꓲꓻ ꓡꓴꓽ ꓐꓱ ꓟ ꓗꓪ ꓙꓳ ꓠꓴ ꓮꓸ ꓙꓬ ꓕꓲ ꓡꓳ ꓚꓴˍ ꓐꓯ ꓠꓽ ꓖ-ꓡꓲ-ꓡꓲ ꓬꓲꓻ ꓡꓴꓽ ꓐꓱ ꓟ ꓠꓽ ꓫꓸ ꓠꓯꓼ ꓔꓲ ꓕꓱ ꓡꓰ ꓟꓶ ꓧꓪ ꓬꓲ ꓓꓴ ꓪ ꓓꓰꓳ꓿ ꓪꓴꓸ ꓡꓰ ꓖꓶ ꓖ-ꓡꓲ-ꓡꓲ ꓬꓲꓻ ꓡꓴꓽ ꓐꓱ ꓟ ꓠꓬ ꓬꓲꓻ ꓙꓬ ꓬꓲꓻ ꓢꓯꓸ ꓮꓽ ꓘꓶꓸ ꓓꓳ ꓙꓲ꓿ ꓳꓸ ꓟ ꓗꓪ ꓙꓳ ꓣꓵꓻ ꓡꓳꓹ ꓡ ꓓꓴ ꓟ ꓠꓬ ꓙꓳ ꓫꓵꓻ ꓡꓴꓽ ꓐꓱ ꓗꓪ ꓣꓵꓻ ꓓꓵꓽ ꓖꓰ꓿ ꓮ ꓕꓽ ꓙ ꓖꓴ ꓡꓳ ꓚ ꓟ ꓠꓽ ꓠꓲ ꓬꓴ-ꓔ ꓬꓲꓻ ꓙꓬ ꓡꓳ ꓟ ꓔꓯ ꓞꓳ ꓤ ꓠꓲ ꓓꓳꓻˍ ꓥ ꓠꓽ ꓮꓽ ꓘꓶꓸ ꓟꓽ ꓡꓳꓸ ꓓꓳ ꓡ꓿ ꓳꓸ ꓟ ꓔꓯ ꓮꓸ ꓙꓵ ꓟ ꓔꓯ ꓓꓳꓻ ꓠꓬ ꓐꓱ ꓫꓵꓽ ꓠꓴ ꓮ ꓠꓬꓲ ꓣꓳ ꓚꓬꓹ ꓪ꓿ ꓬꓴ-ꓔ ꓬꓲꓻ ꓙꓬ ꓡꓳ ꓟ ꓔꓯ ꓮꓸ ꓙꓵ ꓵ ꓢꓲ ꓓꓳꓻˍ ꓥ ꓐꓱ ꓫꓵꓽ ꓮ ꓡꓲ ꓟ ꓚꓬꓹ ꓪ꓿ ꓕꓲ ꓣꓳ ꓡꓰ ꓚꓬꓹ ꓟꓽ ꓪ꓿ ꓖ-ꓡꓲ-ꓡꓲ ꓬꓲ ꓟ ꓠꓽ ꓓꓳꓻˍ ꓥ꓾ ꓠꓬꓲꓸ ꓟꓲ ꓗꓪ ꓛꓲ ꓓꓳꓻˍ ꓥ꓿ ꓬꓴ-ꓔ ꓬꓲꓼ ꓟ ꓟ ꓠꓽ ꓠꓲ ꓦ ꓟꓲ ꓗꓪ ꓠꓽ ꓗꓷˍ ꓥ꓿ ꓪꓴꓸ ꓡꓰ ꓟꓲ ꓞꓳ ꓤ ꓵ ꓓꓳꓻˍ ꓓꓴ ꓟ ꓔꓯ ꓠꓽ ꓠꓲ ꓟꓽ ꓐꓯˍ꓿ ꓮꓸ ꓫꓵ ꓑꓶꓸ ꓓꓴ ꓟꓽ ꓐꓯˍ ꓐꓯ ꓕꓯ ꓚꓽ ꓚꓽ ꓔꓲ ꓓꓳ ꓖꓶ ꓓꓳ ꓟꓽ ꓙꓲ ꓪ ꓡꓰ ꓔ꓿ ꓳꓸ ꓟ ꓕꓲ ꓙ ꓖꓴ ꓡꓱꓸꓼ ꓗꓪ ꓟꓵꓽ ꓗꓪ ꓟꓳ ꓮꓸ ꓫꓵ ꓥ ꓦꓰꓽ ꓕꓲ ꓫꓵꓽ ꓫꓵꓽ ꓥ ꓦꓬꓼ ꓗ ꓥ ꓙꓳ ꓮꓸ ꓫꓵ ꓠꓽ ꓮꓸ ꓫꓵ ꓮꓽ ꓘꓶꓸ ꓙꓳˍ ꓐꓷˍ꓿ ꓳꓸ ꓟ ꓮꓸ ꓙꓬ ꓟ ꓠꓲ ꓟꓯꓻ ꓡ ꓕꓯ ꓠꓬ ꓞꓳ ꓤ ꓐꓱ ꓮꓽ ꓘꓶꓸ ꓙꓳ ꓖꓶ ꓟꓽ ꓙꓳ꓿ ꓓꓳ ꓠꓬ ꓓꓳ ꓓꓻ ꓪꓴꓸ ꓡꓰ ꓟꓬꓽ ꓘꓶꓸ ꓟꓽ ꓙꓱ꓿ ꓟꓬꓽ ꓠꓬꓲ ꓠꓽ ꓠꓲ ꓟꓵꓽ ꓚꓳ ꓓꓳꓺ ꓓꓴ ꓟ ꓪꓽ ꓜꓱꓽ ꓪꓽ ꓐꓽ ꓗꓪ ꓚꓳ ꓡꓰ ꓮꓸ ꓙꓵ ꓕꓱ ꓡꓱ ꓬꓲ ꓢꓯꓸ ꓓꓳꓺ ꓫꓵꓽ ꓗꓪ ꓚꓳ ꓠꓲ ꓓꓽ ꓢꓲ ꓓꓳꓽˍ ꓟ ꓟꓬꓽ ꓐꓷ꓿ ꓮ ꓟꓶ ꓖ-ꓡꓲ-ꓡꓲ ꓬꓲ ꓡꓴꓽ ꓐꓱ ꓗꓪ ꓚꓳ ꓡ ꓥ ꓬꓲ ꓟꓽ ꓢꓷ꓿ ꓪꓴꓸ ꓡꓰ ꓥ ꓟꓲ ꓙꓱ-ꓡꓲ-ꓘꓳ ꓡꓳ ꓒꓱ ꓕꓱ ꓟ ꓠꓬ ꓠꓯ ꓫꓵ ꓗꓪ ꓚꓳ ꓓꓽ ꓢꓲ ꓓꓰ ꓓꓳꓽˍ ꓟ ꓟꓽ ꓥ꓿ ꓬꓲ ꓪꓽ ꓚ ꓚꓳ ꓪꓴꓸ ꓡꓰ ꓮꓸ ꓙꓵ ꓟ ꓕꓱ ꓡꓱ ꓟꓲ ꓠꓯ ꓚꓳ ꓓꓳꓺ ꓫꓵꓽ ꓕꓲ ꓓꓴꓽ ꓗꓪ ꓚꓳ ꓠꓲ ꓓꓳꓻ ꓠꓬꓹ ꓐꓷ꓿ ꓓꓳꓻ ꓕꓯ ꓮꓸ ꓙꓵ ꓪꓴꓸ ꓕꓲ ꓓꓴꓽ ꓟ ꓔꓯ ꓓꓳꓻ ꓢꓴ ꓕꓲ ꓜꓴꓻ ꓟ ꓠꓲ ꓚꓬꓹ ꓪ ꓓꓴ ꓟ ꓠꓽ ꓠꓲ ꓕꓲ ꓠꓬ ꓗꓳ ꓓꓱꓽ ꓮꓽ ꓘꓶꓸ ꓢꓯꓼ ꓐꓽ ꓡ꓿ ꓠꓬꓲꓽ ꓟ ꓕꓲ ꓟ ꓮꓽ ꓘꓶꓸ ꓢꓯꓼ ꓐꓽ ꓓꓴ ꓟ ꓠꓽ ꓠꓲ ꓤ ꓟꓶ ꓤ ꓐꓴ ꓤ ꓠꓱ ꓟꓽ ꓙꓳ ꓙꓳ꓿ ꓞꓳ ꓡꓱꓽ ꓟ ꓡꓰ ꓗꓷ ꓬꓰ ꓖꓴ ꓙꓳ꓿ ꓳ ꓡꓱ ꓠꓲ ꓮꓸ ꓙꓬ ꓕꓱ ꓟ ꓔꓯ ꓠꓻ ꓙꓳˍ ꓥ꓾ ꓮꓸ ꓙꓬ ꓕꓱ ꓟ ꓔꓯ ꓬꓲ ꓓꓳꓼ ꓙꓳˍ ꓥ꓿ ꓟꓸ ꓒꓽꓳ ꓬꓲ-ꓡꓲ-ꓬꓰꓳ꓾ ꓬꓲ-ꓡꓲ-ꓫꓸꓳ꓾ ꓮ ꓡꓲ ꓬꓲ ꓡꓯ ꓐꓯ ꓠꓴ ꓮꓸ ꓫꓵ ꓬꓲꓻ ꓙ ꓐ ꓡ ꓐꓯ ꓓꓴ ꓟ ꓔꓯ ꓕꓱ ꓡꓱ ꓐꓯˍ ꓟ ꓪꓴꓸ ꓟ ꓔꓯ ꓙꓽ ꓜꓲꓼ ꓔ ꓥ꓿ ꓕꓱ ꓡꓱ ꓵ ꓩꓴ ꓡ ꓠꓲ ꓮꓽ ꓘꓶꓸ ꓟꓽ ꓫꓸ ꓠꓬꓲ ꓢ ꓝꓲꓸ ꓡꓰ ꓥ꓿ ꓙꓱ-ꓡꓲ-ꓘꓳ ꓢꓴ ꓕꓲ ꓧꓳꓽ ꓠꓬ ꓬꓲ-ꓡꓲ-ꓫꓸ ꓔꓯ ꓡꓻ ꓢꓲ ꓟꓸ ꓒꓽꓳ꓾ ꓡꓳ ꓒꓱ ꓕꓱ ꓟ ꓠꓬ ꓮꓽ ꓘꓶꓸ ꓜꓳꓽˍ ꓟ ꓕꓲ ꓔꓳꓸ ꓗꓪ ꓔꓶ ꓔ ꓟ ꓠꓴ ꓢꓷꓸˍ ꓡꓳ꓿ ꓖꓳ ꓡꓱ ꓥ ꓟꓲ ꓬꓲꓻ ꓙꓬ ꓟꓽ ꓙꓵꓻ ꓠꓬꓲ ꓔꓶ ꓤ ꓔꓶ ꓓꓳ ꓟꓽ ꓠ ꓟ ꓐꓰ ꓶꓻ ꓞꓹ ꓟ ꓤ ꓠꓱ ꓐꓬ ꓡꓰˍ ꓟ ꓙꓳˍ ꓡꓳ ꓐꓯˍ꓿ ꓤ ꓠꓱ ꓙꓳ ꓡꓰ ꓤ ꓠꓱ ꓧꓳꓹ ꓬꓰ ꓟ ꓮꓽ ꓟꓯꓹ ꓙꓳˍ ꓐꓷˍ꓿ ꓮꓽ ꓙꓵ ꓠꓬ ꓟꓽ ꓥ꓿ ꓳ ꓡꓱ ꓖꓶ ꓢꓴ ꓟꓵꓽ ꓢꓴ ꓡꓳ ꓔ ꓔꓲ ꓔꓯ ꓥꓳ ꓟꓯꓸ ꓠꓽ ꓠꓲ ꓮꓽ ꓘꓶꓸ ꓧꓳꓹ ꓟꓲꓽˍ ꓐꓷ꓿ ꓕꓱ ꓟ ꓑꓶꓸ ꓓꓴ ꓪꓽ ꓘꓶꓸ ꓠꓲꓹ ꓟ ꓫꓸ꓿ ꓮꓸ ꓫꓵ ꓑꓶꓸ ꓓꓴ ꓪꓯ ꓬꓴ-ꓔ ꓡ ꓞꓳ ꓠꓽ ꓠꓲ ꓤ ꓠꓱ ꓕꓱ ꓟ ꓔꓯ ꓮꓽ ꓘꓶꓸ ꓒꓵꓽˍ ꓟ ꓚꓬꓹ ꓫꓵ꓿ ꓤ ꓠꓱ ꓟꓽ ꓙꓳ ꓟ ꓤ ꓠꓱ ꓟꓽ ꓪ ꓕꓯ ꓠꓬ ꓣꓳ ꓜꓶꓻ ꓟꓽ ꓫꓵ ꓕꓲ ꓐꓱ ꓫꓵ꓿ ꓣꓳ ꓝꓲ ꓡꓯꓹ ꓤ ꓟꓽ ꓙꓳ ꓕꓱ ꓡꓱ ꓗꓷ ꓡꓰ ꓥ꓿ ꓖꓳ ꓡꓱ ꓠꓬ ꓖꓳ ꓕꓯ ꓬꓲ-ꓡꓲ-ꓫꓸ ꓡꓰ ꓠꓴ ꓪꓽ ꓠꓬ ꓡꓴ ꓗꓶꓸ ꓬꓲ ꓫꓵꓽ ꓕꓲ ꓒꓯꓼ ꓗꓪ ꓞꓼ ꓐꓳ ꓗꓷ ꓢꓲ ꓥꓪ ꓔꓯ ꓔꓯꓹ ꓖꓶ ꓡꓯ ꓐꓯ ꓠꓬꓲ ꓬꓲ ꓪꓽ ꓡꓰ ꓖꓳ ꓡꓱ ꓔꓯꓹ ꓖꓶ ꓡ ꓡꓳ꓿ ꓬꓲ-ꓡꓲ-ꓫꓸ ꓕꓱ ꓗꓪ ꓪꓽ ꓘꓴ ꓪꓴ-ꓢ ꓔꓯ ꓪꓽ ꓘꓴ ꓪꓴ-ꓢ ꓔꓯ ꓶꓼ ꓓꓰꓽ ꓟꓽ ꓐꓯˍ ꓕꓱ ꓗꓪ ꓕꓱ ꓟ ꓔꓯ ꓚꓬꓹ ꓔ꓿ ꓬꓲ-ꓡꓲ-ꓫꓸ ꓕꓱ ꓟ ꓠꓯꓸꓼ ꓗꓪ ꓞꓼ ꓐꓰ ꓪꓴ-ꓢ ꓠꓲꓹ ꓡꓶꓽ ꓕꓱ ꓟ ꓬꓲ ꓛꓬ ꓕꓱ ꓡꓱ ꓫꓱꓹ ꓟꓶˍ ꓫꓵꓽ ꓕꓲ ꓪꓽ ꓥ ꓐꓷ ꓐꓯˍ ꓟ ꓕꓲ ꓧꓪꓹ ꓗꓸ ꓠꓯꓸ ꓕꓲ ꓧꓪꓹ ꓡꓳꓸ ꓓꓳ ꓡ ꓟ ꓕꓱ ꓟ ꓔꓯ ꓧꓪꓸ ꓛꓲꓽ ꓔ꓿ ꓮ ꓕꓯ ꓬꓲ ꓠꓬ ꓬꓲ ꓪꓽ ꓔꓯ ꓐꓯ ꓓꓴ ꓟ ꓠꓯꓼ ꓠꓲ ꓳ ꓥ ꓪꓯꓼ ꓳ ꓡꓱ ꓐꓯ ꓡꓴ ꓗꓶꓸ ꓬꓲ ꓫꓵꓽ ꓕꓲ ꓒꓯꓼ ꓬꓲ ꓐꓲꓽ ꓕꓲ ꓒꓯꓼ ꓟꓽ ꓐꓯ꓿ ꓠꓴ ꓪꓽ ꓠꓲ ꓜꓱꓽ ꓡꓳꓹ ꓣꓳ ꓫꓵꓽ ꓔꓯ ꓟꓽ ꓐꓯ꓿ ꓮ ꓡꓲ ꓟ ꓡꓲ ꓟꓽ ꓜꓱꓽ ꓠꓬꓲ ꓣꓳ ꓫꓵꓽ ꓮ ꓡꓳ ꓕꓲ ꓟ ꓗꓪ ꓬꓲꓻ ꓪꓴꓻ ꓕꓲ ꓟ ꓗꓪ ꓞꓼ ꓐꓳ ꓗꓷ ꓢꓲ ꓠꓲ ꓡꓴ ꓗꓶꓸ ꓟ ꓔꓯꓹ ꓪꓽ ꓡꓯ ꓐꓯ ꓙꓳ꓿ ꓔꓯꓹ ꓪꓽ ꓡ ꓪꓳ꓿ ꓔꓯꓹ ꓪꓽ ꓡ ꓔꓯꓹ ꓪꓽ ꓙꓳ ꓡꓴ ꓗꓶꓸ ꓟꓳꓻ ꓟ ꓔꓯꓹ ꓞꓼ ꓐꓳ ꓟ ꓔꓯꓹ ꓢꓲ ꓠꓲ ꓗꓪ ꓮꓸ ꓙꓬ ꓙꓳˍ ꓟ ꓗꓪ ꓖꓰ ꓢꓲ ꓠꓲ ꓬꓲ-ꓡꓲ-ꓫꓸ ꓠꓲ ꓮꓸ ꓙꓬ ꓟ ꓗꓪ ꓞꓼ ꓐꓳ ꓟ ꓫꓪꓽ ꓕꓱ ꓡꓱ ꓛꓬ ꓩꓴ ꓗꓷ ꓪ꓿ ꓬꓲ ꓠꓽ ꓬꓲ ꓚꓳ ꓟꓶ ꓗꓪ ꓙꓰ ꓢꓲ ꓖꓳ ꓗꓪ ꓞꓼ ꓐꓳ ꓧꓳꓸ ꓗꓷ ꓢꓲ ꓠꓬꓲ ꓬꓯꓼ ꓧꓳꓽ ꓧꓪꓽ ꓡꓰ ꓕꓱ ꓡꓱ ꓐꓯˍ ꓡꓳ ꓐꓯ ꓠꓲꓹ ꓢꓷꓸ ꓙ ꓟꓳ ꓙꓳ ꓫꓵꓽ ꓮꓸ ꓙꓬ ꓟ ꓔꓯ ꓬꓲꓻ ꓙꓬ ꓕꓱ ꓟ ꓔꓯ ꓥꓪ ꓡꓰ ꓫꓬꓻ ꓡꓰ ꓝꓲꓳ꓿ ꓕꓱ ꓡꓱ ꓖꓳ ꓑꓳ ꓬꓲꓻ ꓙꓬ ꓕꓱ ꓟ ꓗꓪ ꓐꓰ ꓠꓻ ꓓꓴ ꓒꓬꓽ ꓓꓴ ꓟꓽ ꓙꓳ ꓡꓺꓳ꓿ ꓶꓻ ꓞꓹ ꓟ ꓤ ꓠꓱ ꓐꓬ ꓡꓰˍ ꓟ ꓟꓲ ꓟꓽ ꓙꓳ ꓡꓺꓳ ꓐꓯˍ ꓡꓳ ꓐꓰ ꓐꓯ ꓖꓶˍ ꓡꓳ꓿ ꓪꓴ-ꓢ ꓠꓲ ꓪꓴꓸ ꓡꓰ ꓐꓯ ꓐꓯˍ ꓟ ꓑꓶꓸ ꓓꓴ ꓮꓸ ꓙꓬ ꓟ ꓔꓯ ꓖꓳ ꓡꓰ ꓟꓷꓽ ꓠꓷꓹ ꓝꓸ ꓘꓶꓽ ꓟ ꓮꓸ ꓙꓬ ꓟ ꓔꓯ ꓟꓵꓽ ꓟ ꓔꓯ ꓟꓷꓽ ꓠꓷꓹ ꓝꓸ ꓗꓷ ꓕꓯ ꓪꓴ-ꓢ ꓐꓯ ꓘꓶꓽ ꓟ ꓖꓳ ꓡꓰ ꓞꓼ ꓐꓯ ꓩꓴ ꓐꓯ ꓗꓷ ꓕꓯ ꓠꓬ ꓡꓰ ꓐꓯˍ ꓬꓲ-ꓡꓲ-ꓫꓸ ꓡꓰ ꓐꓯˍ ꓟ ꓡꓰ ꓐꓰ ꓖꓳ ꓕꓲ ꓠꓬꓲ ꓗꓪ ꓐꓰ ꓠꓬꓲꓸ ꓠꓬꓲ ꓗꓪ ꓛꓲ ꓬꓲꓻ ꓙꓬ ꓖꓳ ꓟ ꓠꓽ ꓫꓬꓻ ꓡꓰꓳ꓿ ꓮꓸ ꓙꓬ ꓕꓱ ꓟ ꓬꓲ ꓠꓻ ꓙꓳˍ ꓐꓷ꓿ ꓬꓲ ꓘꓴꓽ ꓚꓳ ꓓꓳꓸ ꓓꓴ ꓟ ꓠꓲ ꓘꓶꓻ ꓡꓶꓽ ꓪꓳ ꓫꓵꓽ ꓥ ꓓꓴ ꓥ꓿ ꓬꓲ ꓓꓯꓽ ꓢꓲ ꓗꓪ ꓚꓳ ꓮꓸ ꓙꓬ ꓟ ꓕꓱ ꓡꓱ ꓛꓬ ꓩꓴ ꓓꓴ ꓟ ꓮꓸ ꓫꓵ ꓪꓽ ꓘꓴˍ ꓐꓯ ꓪꓳ ꓫꓵꓽ ꓬꓲ ꓙꓲ ꓖꓴ ꓙꓳˍ꓿ ꓣꓳ ꓓꓵꓽ ꓙ ꓠꓬꓲ ꓥꓳ ꓐꓯ ꓠꓽ ꓠꓲ ꓪꓴꓸ ꓡꓯꓼ ꓔꓲ ꓥ ꓕꓽ ꓟꓲ ꓫꓵ ꓟꓬ ꓡꓰ ꓥꓪ ꓠꓴꓽ ꓠꓲ ꓶ ꓮꓸ ꓙꓬ ꓞꓼ ꓐꓳ ꓛꓬ ꓓꓰꓽ ꓥ ꓠꓯ ꓬꓲ-ꓡꓲ-ꓫꓸ ꓡ ꓛꓲ ꓥꓳ ꓡꓰ ꓟꓸ ꓒ ꓪꓴꓸ ꓡꓯꓼ ꓪꓴꓽ ꓫꓬꓼ ꓐꓴ ꓫꓵꓽ ꓗꓷ ꓠꓴ ꓥꓪ ꓠꓴꓽ ꓔꓳ ꓓꓰꓽ ꓪꓴꓽ ꓧꓶ ꓡꓰ ꓐꓷ ꓠꓴ ꓔꓯ ꓐꓯ ꓡꓰ ꓐꓯ ꓕꓲ ꓥ꓿ ꓪꓴꓸ ꓡꓰ ꓗꓷ ꓮꓽ ꓟꓯꓸ ꓘꓳꓼ ꓕꓱ ꓟ ꓠꓽ ꓠꓲ ꓬꓲ ꓪꓽ ꓕꓱ ꓟ ꓔꓯ ꓔꓳꓹ ꓜꓳꓽ ꓢꓲ ꓠꓲ ꓮ ꓡꓲ ꓟ ꓡꓰ ꓬꓰ ꓟꓽ ꓐ ꓡꓳ ꓫꓵꓽ꓿ ꓟꓷꓽ ꓠꓷꓹ ꓝꓸ ꓒ ꓪꓴꓸ ꓔꓯ ꓮꓽ ꓟꓯꓸ ꓠꓬꓲ ꓪꓴꓽ ꓗꓪ ꓬꓲ ꓪꓽ ꓠꓲ ꓖꓶ ꓠꓲ ꓪꓽ ꓘꓴ ꓠꓲ ꓟꓷꓽ ꓠꓷꓹ ꓝꓸ ꓠꓲ ꓮ ꓠꓬ ꓬꓰ ꓦ ꓡꓰ ꓟꓽ ꓢꓷ꓿ ꓖꓳ ꓡꓱ ꓥ ꓟꓲ ꓮ ꓡꓲ ꓟ ꓡꓰ ꓟꓽ ꓧ ꓡꓰ ꓬꓲ-ꓡꓲ-ꓫꓸ ꓒ ꓡ ꓕꓲ ꓡ ꓡ ꓠꓲ ꓬꓲ ꓪꓴꓸ ꓕꓲ ꓟ ꓟ ꓮꓸ ꓙꓬ ꓟ ꓠꓬꓲꓽ ꓐꓶꓽ ꓗꓷ ꓡꓰ ꓝꓲ ꓗꓸ ꓠꓯ ꓠꓬꓲꓽ ꓟ ꓕꓲ ꓟ ꓟ ꓠꓬ ꓮꓸ ꓫꓵ ꓬꓰ ꓬꓲꓻ ꓙꓬ ꓔꓯ ꓫꓬꓻ ꓡꓰ ꓝꓲˍ ꓥ꓿ ꓬꓰ-ꓢꓴ ꓟꓲ ꓠꓯ ꓗꓪ ꓡ ꓟ ꓠꓬ ꓬꓳ-ꓦ ꓕꓳ ꓗꓪ ꓐꓯ ꓕꓯ ꓥꓪ ꓠꓬ ꓮꓸ ꓫꓵ ꓥ ꓐꓯˍ ꓬꓲꓻ ꓙꓬ ꓬꓲꓻ ꓢꓯꓸ꓿ ꓥꓪ ꓠꓬ ꓬꓲꓻ ꓙꓬ ꓬꓲꓻ ꓢꓯꓸ꓿ ꓬꓲ-ꓡꓲ-ꓫꓸ ꓠꓲ ꓬꓲ ꓪꓴꓸ ꓕꓲ ꓫꓵꓽ ꓓꓵꓽ ꓙ ꓟꓶ ꓓꓴ ꓬꓲ ꓪꓽ ꓗꓳ ꓡꓳ ꓗꓪ ꓬꓰ ꓩꓴ ꓡ ꓓꓴ ꓟ ꓠꓬ ꓬꓲꓻ ꓙꓬ ꓔꓯ ꓢꓲꓽ ꓫꓬ ꓡꓰ ꓝꓲˍ ꓟ꓾ ꓬꓲꓻ ꓙꓬ ꓟꓽ ꓙꓲ ꓟ ꓔꓯ ꓬꓲꓻ ꓙꓬ ꓙꓲˍ ꓟ ꓒꓬꓱꓼ ꓡ ꓝꓲ꓿ ꓬꓲ ꓙꓬ ꓫꓵꓻ ꓞꓹ ꓟ ꓠꓻ ꓙꓳˍ ꓟ ꓕꓱ ꓟ ꓔꓯ ꓢꓯꓸ ꓞꓹ ꓟ ꓢꓯꓼ ꓧꓳꓽ ꓗꓷ ꓖꓶ꓿ ꓢꓲ ꓒꓽ ꓬꓰ-ꓢꓴ ꓡ ꓟ ꓟꓲ ꓕꓱ ꓡꓱ ꓥꓳ꓿ ꓬꓲꓻ ꓙꓬ ꓬꓲꓻ ꓢꓯꓸ ꓥꓪ ꓔꓯ ꓓꓳ ꓢꓴ ꓠꓬ ꓕꓱ ꓡꓱ ꓖꓳ ꓑꓳꓸ ꓟꓽ ꓫꓵ ꓐꓯˍ ꓥ꓿ ꓢꓯꓼ ꓟꓬ ꓬꓲꓻ ꓙꓬ ꓖꓶ ꓢꓴ ꓠꓬ ꓢꓲ ꓒꓽ ꓬꓰ-ꓢꓴ ꓥ꓿ ꓙꓱ-ꓡꓱ ꓘꓳ ꓡꓳ ꓒꓱ ꓔꓯ ꓓꓶꓽ ꓧꓪꓸ ꓡꓰˍ ꓕꓯ ꓬꓳ-ꓫꓴ ꓠꓲ ꓮ ꓡꓲ ꓙꓱꓽ ꓔꓲ ꓙꓱ-ꓡꓱ ꓘꓳ ꓡꓳ ꓒꓱ ꓐꓲꓽ ꓟ ꓔꓯ ꓐꓱ ꓫꓬ ꓟ ꓥ꓿ ꓮ ꓟꓶ ꓬꓲ-ꓡꓲ-ꓫꓸ ꓦꓬꓼ ꓠꓬꓲ ꓗꓪ ꓠꓬ ꓡꓳ ꓒꓱ ꓐꓲꓽ ꓟ ꓗꓪ ꓮ ꓡꓲ ꓟ ꓡꓰ ꓟꓽ ꓠꓬ꓿ ꓡꓳ ꓒꓱ ꓐꓲꓽ ꓟ ꓠꓽ ꓖꓪ ꓗꓷ ꓡꓰꓳ ꓫꓵꓽ꓾ ꓖ ꓒꓱ ꓠꓱꓸ ꓦꓱꓽ ꓒꓱ ꓗꓷ ꓡꓰꓳ꓿ ꓘꓹ ꓫꓵꓽ ꓟ ꓠꓽ ꓠꓲ ꓕꓱ ꓗꓪ ꓕ ꓑꓳꓸ ꓚꓵꓸ ꓢꓲ ꓠꓲ ꓕꓱ ꓗꓪ ꓠꓬꓹ ꓐꓷ꓿ ꓳ ꓡꓱ ꓖꓶ ꓠꓲ ꓪꓴꓸ ꓕꓲ ꓟꓵꓽ ꓟ ꓔꓯ ꓙꓱꓽ ꓔꓲꓸ ꓓꓴ ꓟ ꓠꓽ ꓠꓲ ꓙꓱ-ꓡꓱ ꓘꓳ ꓡꓳ ꓒꓱ ꓕꓱ ꓟ ꓠꓬ ꓪꓴ-ꓢ ꓠꓲꓹ ꓡꓶꓽ ꓔꓯ ꓗꓽ ꓔ ꓟ ꓡꓳ ꓒꓱ ꓕꓲ ꓟ ꓥ꓿ ꓪꓴ-ꓢ ꓡ ꓞꓳ ꓐꓴ ꓘꓶꓹ ꓠꓽ ꓟꓵꓽ ꓗꓪ ꓓꓵꓽ ꓬꓰ ꓟ ꓗꓪ ꓗꓹ ꓘꓶꓽ ꓒꓲꓼ ꓟ ꓔꓯ ꓡꓳꓸ ꓢꓴ ꓕꓽ ꓡꓯꓼ ꓕꓽ ꓓꓵꓽ ꓡꓯꓼ ꓠꓴ ꓪꓽ ꓔꓯ ꓟꓽ ꓖꓶ ꓓꓵꓽ ꓐꓯ ꓢꓲ ꓠꓲ ꓪꓽ ꓠꓬꓲˍ ꓟ ꓡꓳ ꓒꓱ ꓕꓲ ꓟ ꓠꓬ ꓥ ꓡꓳ꓿ ꓖꓳ ꓡꓱ ꓗꓷ ꓡꓰ ꓕꓯ ꓡꓳ ꓒꓱ ꓕꓱ ꓟ ꓔꓯ ꓓꓶꓽ ꓓꓳꓽ ꓡꓰ ꓕꓯ ꓢꓲ ꓠꓲ ꓘꓶꓹ ꓠꓽ ꓟꓵꓽ ꓔꓯ ꓣꓴ ꓧꓪꓸ ꓡꓰˍ ꓥ꓿ ꓕꓱ ꓟ ꓑꓶꓸ ꓓꓴ ꓬꓳ-ꓫꓴ ꓠꓲ ꓙꓱꓽ ꓓꓴ ꓟ ꓠꓽ ꓠꓲ ꓡꓳ ꓒꓱ ꓕꓱ ꓟ ꓔꓯ ꓟꓲꓽ ꓕꓯꓽ ꓢꓲ ꓗꓪ ꓮ ꓡꓲ ꓟ ꓠꓲ ꓫꓬꓹ ꓜꓶˍ ꓐꓷˍ ꓠꓬ ꓬꓲ ꓤ ꓪꓴꓽ ꓠꓬ ꓫꓵꓻ ꓪꓽ ꓒꓵꓽ ꓐꓶ ꓠ ꓔ ꓥ ꓕꓱ ꓗꓪ ꓕꓽ ꓫꓬꓹ ꓥ ꓐꓯ ꓢꓲ ꓠꓲ ꓗꓸ ꓓꓯ ꓕꓲ ꓐꓱ ꓠꓲ ꓫꓬꓹ ꓕꓽ ꓬꓲ ꓤ ꓪꓴꓽ ꓮ ꓒꓴ ꓟ ꓫꓵꓻ ꓫꓵꓽ ꓥ ꓪ꓿ ꓠꓴ ꓫꓬꓹ ꓑꓶꓸ ꓠꓬ ꓫꓬꓹ ꓐꓯ ꓓꓴ ꓟ ꓪꓴꓸ ꓡꓰ ꓠꓬꓲ ꓙꓱ-ꓡꓱ-ꓘꓳ ꓕꓱ ꓟ ꓠꓽ ꓠꓲ ꓕꓲ ꓔꓱꓹ ꓐꓯ ꓠꓬ ꓙꓱꓽ ꓔ ꓟ ꓟꓵꓽ ꓡꓳ ꓒꓱ ꓕꓲ ꓟ ꓥ꓿ ꓪꓴꓸ ꓡꓰ ꓖꓶ ꓙꓱ-ꓡꓱ-ꓘꓳ ꓡꓳ ꓒꓱ ꓕꓱ ꓟ ꓗꓪ ꓠꓬ ꓮꓸ ꓫꓵ ꓕꓲ ꓟ ꓥ ꓐꓯ ꓔꓯ ꓮꓸ ꓙꓬ ꓟ ꓟꓽ ꓙꓵꓹ ꓫꓵꓽ ꓗꓪ ꓮꓸ ꓙꓬ ꓙꓵꓹ ꓫꓵꓽ ꓓꓳ ꓡ ꓝꓲ ꓥ꓿ ꓗꓸ ꓠꓯ ꓬꓰ-ꓢꓴ ꓦꓬꓼ ꓠꓬꓲ ꓗꓪ ꓟꓬ ꓛꓱꓼ ꓠꓬꓲ ꓟꓽ ꓟꓳꓻ ꓢꓴ ꓕꓲ ꓜꓴꓻ ꓟ ꓔꓯ ꓮ ꓡꓲ ꓐꓯ ꓐ-ꓕꓲ-ꓟꓲ-ꓪꓴ ꓐꓯ꓿ ꓪꓴꓸ ꓗꓪ ꓟꓬ ꓛꓱꓼ ꓠꓬꓲꓽ ꓣꓳ ꓟ ꓬꓰ-ꓢꓴ ꓔꓯ ꓓꓰꓽ ꓓ-ꓪꓵ ꓞꓲꓼ ꓡꓯꓹ ꓤꓳ ꓥꓪ ꓔꓯ ꓫꓱꓸ ꓤ ꓡꓯ ꓐꓯ ꓕꓯ ꓠꓴ ꓮꓸ ꓫꓵ ꓠꓵˍ ꓠ ꓠꓬꓲˍ ꓢꓰꓽ ꓥ꓿ ꓠꓴ ꓪꓽ ꓔꓯ ꓥꓪ ꓡꓰ ꓮꓸ ꓫꓵ ꓬꓰ ꓖꓶ ꓝꓲ ꓠꓲꓹ ꓫꓵˍ ꓐꓯ ꓙꓱ-ꓡꓱ-ꓘꓳ ꓕꓱ ꓟ ꓬꓲꓻ ꓙꓬ ꓡꓳ ꓘꓶꓽ ꓗꓪ ꓬꓲ-ꓡꓲ-ꓬ ꓠꓲ ꓬꓲ-ꓡꓲ-ꓫꓸ ꓔꓯ ꓠ ꓠꓬꓲˍ ꓓꓴ ꓕꓲ ꓘꓶꓽ ꓟ ꓥꓪ ꓠꓴ ꓔꓯ ꓮꓸ ꓫꓵ ꓬꓰ ꓡꓯ ꓐꓯ ꓐꓯ ꓕꓯ ꓠꓴ ꓪꓽ ꓠꓬꓲˍ ꓟ ꓥꓪ ꓔꓯ ꓖꓴꓽ ꓡꓯ꓾ ꓠꓬꓲꓽ ꓩꓴ ꓥꓪ ꓔꓯ ꓐꓹ ꓡꓯ ꓐꓯ ꓕꓯ ꓗꓸ ꓠꓯ ꓬꓰ-ꓢꓴ ꓬꓯꓼ ꓠꓬꓲ ꓗꓪ ꓠꓴ ꓪꓽ ꓔꓯ ꓮꓸ ꓫꓵ ꓬꓰ ꓡꓯ ꓐꓯ ꓐꓯ ꓠ ꓠꓬꓲ ꓕꓯ ꓠꓬ ꓛꓱꓼ ꓠꓬꓲꓽ ꓣꓳ ꓟ ꓒ-ꓡꓲ-ꓢꓲ ꓒꓽ ꓪꓴꓸ ꓡꓰ ꓓꓰꓽ ꓟꓽ ꓗꓴꓸ꓾ ꓑ ꓫꓬꓼ ꓟ ꓤ ꓡꓰ ꓠ ꓠꓬꓲ ꓟꓽ ꓑꓶꓸ꓿ ꓠꓬ ꓛꓱꓼ ꓠꓬꓲꓽ ꓣꓳ ꓟ ꓠꓽ ꓬꓰ-ꓢꓴ ꓔꓯ ꓟꓳꓻ ꓬꓲꓼ ꓟꓽ ꓟꓳꓻ꓿ ꓟꓸ ꓒ ꓡ ꓐꓯ ꓓꓴ ꓟ ꓓꓰꓽ ꓢꓷꓸ ꓔꓯ ꓟꓸ ꓒꓽꓳ ꓥꓪ ꓠꓴꓽ ꓔꓯ ꓠꓬꓲ ꓟꓳꓻ ꓡ ꓝꓲ ꓡꓯ ꓕꓱ ꓡꓰ ꓓꓰꓽ ꓫꓵ꓿ ꓣꓳ ꓔꓱꓹ ꓠꓬ ꓕꓯ ꓠꓬ ꓙꓱ-ꓡꓲ-ꓘꓳ ꓡꓳ ꓒꓱ ꓠꓬ ꓕꓱ ꓟ ꓠꓬ ꓗꓸ ꓘꓶꓻ ꓓꓵ ꓒꓰꓼ ꓕꓲ ꓐ ꓥ꓿ ꓙꓱꓽ ꓘꓶꓽ ꓗꓪ ꓓꓵꓽˍ ꓥ꓿ ꓟꓽ ꓠ ꓡꓳꓸ ꓢꓴ ꓐꓱ ꓶ꓾ ꓠ ꓡꓳꓸ ꓢꓴ ꓐꓴ ꓐꓱ ꓶ ꓠꓽ ꓠꓲ ꓬꓲꓻ ꓙꓬ ꓬꓲꓻ ꓢꓯꓸ ꓓꓻ ꓡꓰˍ ꓟ ꓮꓸ ꓙꓬ ꓖꓳ ꓗꓪ ꓪ ꓓꓳꓽˍ ꓥ꓿ ꓙꓱꓽ ꓔ ꓟ ꓗꓪ ꓐꓰ ꓶꓼ ꓛꓳ ꓫꓱꓹ ꓛꓳˍ ꓟ ꓬꓲꓼ ꓡ ꓥ꓿ ꓟꓬ ꓛꓱꓽ ꓛꓱꓽˍ ꓟ ꓗꓪ ꓐꓰ ꓦ ꓟꓬ ꓢꓶꓽ ꓒꓴ ꓡ ꓠꓹ ꓟ ꓐꓱ ꓶ ꓕꓲ ꓔꓳꓸ ꓥ ꓪ꓿ ꓳ ꓡꓱ ꓠꓲ ꓬꓲ-ꓡꓲ-ꓫꓸ ꓟꓲꓽ ꓬꓰ ꓪꓴꓸ ꓔꓴ ꓓꓴ ꓟ ꓠꓬ ꓪꓴꓸ ꓗꓪ ꓓꓵꓽ ꓙ ꓠꓬ ꓕꓯ ꓙꓱ-ꓡꓲ-ꓘꓳ ꓡꓳ ꓒꓱ ꓗꓪ ꓮꓽ ꓘꓶꓸ ꓟꓲꓽ ꓬꓰ ꓒꓲꓸˍ ꓟ ꓕꓲ ꓖ ꓗꓪ ꓪꓴ-ꓢ ꓡꓰ ꓬꓲ ꓔꓯ ꓟꓲ ꓐꓬꓱꓼ ꓘꓶꓽ ꓕꓲ ꓟ ꓟꓳꓸ ꓔ ꓟ ꓕꓱ ꓡꓱ ꓡꓳꓸ ꓓꓳ ꓡ ꓥ꓿ ꓢꓲꓽ ꓫꓬ ꓕꓳ ꓗꓪ ꓠꓬ ꓕꓲ ꓡꓰ ꓥ ꓕꓲ ꓫꓵꓽ ꓑꓶꓸ ꓓꓴ ꓠꓲꓹ ꓪꓴꓸ ꓗꓪ ꓗꓷ ꓡꓰ ꓥ ꓠꓬ ꓟꓽ ꓐꓯˍ꓿ ꓖꓳ ꓡꓱ ꓥ ꓟꓲ ꓣꓳ ꓠꓲꓹ ꓔꓱꓹ ꓠꓬꓲˍ ꓕꓯ ꓬꓲ-ꓡꓲ-ꓫꓸ ꓟꓲꓽ ꓬꓰ ꓪꓴꓸ ꓔꓴˍ ꓓꓴ ꓟ ꓮ ꓡꓲ ꓗꓪ ꓟꓲꓽ ꓬꓰ ꓪꓴꓸ ꓔꓴˍ ꓐꓯ ꓓꓴ ꓟ ꓪꓴ-ꓢ ꓠꓬ ꓮꓽ ꓔꓳ ꓦ ꓓꓰꓽ ꓦ ꓓ ꓥ ꓓꓰꓽ ꓥ ꓓ ꓮ ꓡꓲ ꓜꓳꓽ ꓮ ꓡꓲ ꓟꓲꓽ ꓟꓽ ꓬꓰˍ꓿ ꓪꓴ-ꓢ ꓠꓬ ꓮꓸ ꓫꓵ ꓕꓲ ꓟ ꓬꓰˍ ꓖꓶ ꓬꓲ ꓟꓸ ꓟꓲ ꓙꓳ ꓙꓳ ꓬꓲ ꓔꓶ ꓙꓱꓽ ꓙꓳ ꓙꓳ ꓬꓰ ꓫꓵꓽ ꓟꓬꓽ ꓣꓳ ꓧꓪ ꓟꓶ ꓘꓴꓯ꓿ ꓖꓳ ꓡꓱ ꓥ ꓟꓲ ꓪꓴ-ꓢ ꓔꓶ ꓙꓱꓽ ꓥ ꓟꓽ ꓥ ꓟꓽ ꓢꓲ ꓮꓽ ꓔꓳ ꓥ ꓥ ꓟꓽ ꓥ ꓖꓪ ꓕꓲ ꓖꓰ ꓟꓽ ꓥ ꓪ ꓫꓵꓽ ꓔꓯ ꓖꓶ ꓕꓽ ꓔꓯ ꓥ꓿ ꓕꓱ ꓟ ꓑꓶꓸ ꓓꓴ ꓠꓲ ꓕꓱ ꓟ ꓠꓬ ꓣꓳ ꓓꓵꓽ ꓙꓽ ꓓꓳ ꓡ ꓟ ꓐꓯˍ ꓟ ꓕꓱ ꓕꓲ ꓘꓶꓽ ꓗꓪ ꓙꓳ ꓐꓯˍ ꓥꓳ꓿ ꓕꓱ ꓟ ꓪꓴ-ꓢ ꓟꓸ ꓟꓲ ꓗꓪ ꓐꓰ ꓧꓶꓸ ꓙꓰ ꓧꓹ ꓙꓰ ꓓꓴ ꓮꓸ ꓫꓵ ꓡꓰ ꓟꓽ ꓙꓳˍ꓿ ꓬꓲ-ꓡꓲ-ꓫꓸ ꓟꓲꓽ ꓬꓰˍ ꓟ ꓐꓰ ꓪꓴ-ꓢ ꓔꓯ ꓒꓵꓽ ꓠꓲꓹ ꓗꓪ ꓐꓰ ꓬꓲ ꓪꓴꓸ ꓟꓲꓽ ꓬꓰ ꓪꓴꓸ ꓔꓴˍ ꓓꓴ ꓟ ꓠꓬ ꓮꓸ ꓙꓬ ꓓꓻ ꓡꓰ ꓝꓲˍ ꓟ ꓐꓯ ꓬꓲꓻ ꓙꓬ ꓬꓲꓻ ꓢꓯꓸ ꓕꓱ ꓟ ꓔꓲ ꓢꓲ ꓒꓽ ꓬꓰ-ꓢꓴ ꓔ ꓔꓲ ꓔꓯ ꓐꓬꓱꓽ ꓙꓳˍ ꓥ꓿ ꓝꓮꓲ ꓕꓲ ꓟ ꓠꓽ ꓠꓲ ꓙꓱ-ꓡꓲ-ꓘꓳ ꓡꓳ ꓒꓱ ꓗꓪ ꓙꓱꓽ ꓔ ꓟ ꓦꓬꓼ ꓠꓬꓲ ꓗꓪ ꓐꓰ ꓕꓱ ꓟ ꓠꓬ ꓬꓲ ꓪꓴꓸ ꓕꓲ ꓧꓪ ꓶꓼ ꓛꓳ ꓫꓱꓹ ꓛꓳˍ ꓟ ꓶꓼ ꓘꓶꓽ ꓫꓱꓹ ꓘꓶꓽ ꓕꓱ ꓡꓱ ꓖꓳ ꓑꓳꓸ ꓮꓸ ꓙꓬ ꓕꓱ ꓟ ꓠꓬ ꓠꓻ ꓟꓽ ꓙꓳ꓿ ꓕꓱ ꓡꓱ ꓖꓳ ꓑꓳꓸ ꓠꓬ ꓞꓳ ꓕꓯ ꓔꓯ ꓫꓵꓻ ꓝꓲˍ ꓟ ꓟꓽ ꓙꓳ ꓐꓯ ꓓꓴ ꓟ ꓖꓪ ꓶꓻ ꓥꓳꓽ ꓙꓱꓽ ꓔꓲ ꓥ꓿ ꓖꓳ ꓕꓯ ꓕꓳ ꓶ ꓕꓱ ꓟ ꓐꓳˍ ꓟ ꓗꓪ ꓛꓲ ꓠꓬꓲꓽ ꓪ ꓔꓲ ꓕꓳ ꓐꓳ ꓡꓳꓹ ꓬꓰˍ ꓟ ꓗꓪ ꓛꓲ ꓖꓳ ꓕꓯ ꓗꓪ ꓚꓬꓴ ꓠꓬꓲꓸ ꓠꓬꓲ ꓗꓪ ꓛꓲ ꓮꓸ ꓙꓬ ꓕꓱ ꓟ ꓠꓬ ꓫꓵꓻ ꓑ ꓦ ꓟꓽ ꓙꓳ ꓐꓯˍ ꓥ꓿ ꓠꓬꓲꓸ ꓟꓲ ꓙꓱ-ꓡꓲ-ꓘꓳ ꓗꓪ ꓡ ꓞꓳ ꓔꓬ ꓥ꓿ ꓮꓸ ꓙꓬ ꓖꓶ ꓪꓴꓸ ꓡꓰ ꓔꓲ ꓙꓳˍ ꓥ꓿ ꓠꓬꓲꓸ ꓟꓲ ꓗꓪ ꓛꓲ ꓙꓳˍ ꓥ꓿ ꓮꓸ ꓙꓬ ꓓꓳ ꓟꓽ ꓙꓲˍ ꓡ ꓞꓳ ꓫꓵꓻ ꓐꓱ ꓫꓵꓽ ꓖꓶ ꓟꓽ ꓙꓳˍ꓿ ꓖ-ꓡꓲ-ꓡꓲ ꓗꓪ ꓚꓬꓴ ꓫꓵꓻ ꓦ ꓥ ꓬꓲꓼ ꓟꓽ ꓢꓷ꓾ ꓗꓪ ꓚꓬꓴ ꓣꓴˍ ꓥ ꓬꓲꓼ ꓟꓽ ꓢꓷ ꓪꓴꓸ ꓟ ꓠꓽ ꓠꓲ ꓙꓱ-ꓡꓲ-ꓘꓳ ꓮ ꓟꓶ ꓟ ꓦꓬꓼ ꓠꓬꓲ ꓗꓪ ꓟ ꓠꓽ ꓠꓲ ꓬꓲ-ꓢꓷ-ꓡꓰ ꓡ ꓞꓳ ꓕꓲ ꓖꓶ ꓟꓽ ꓔꓬ ꓒ-ꓡꓯ-ꓢꓲ-ꓔꓬꓲ ꓬꓰ ꓡ ꓑꓶ ꓡ ꓞꓳ ꓒ ꓐꓲ ꓔꓬ ꓟ ꓕꓲ ꓡꓳ ꓒꓱ ꓔꓲ ꓥ ꓪ꓿ ꓮ ꓕꓯ ꓬꓲ ꓗꓪ ꓕꓲ ꓠꓬꓲ ꓦꓬꓼ ꓔꓬ ꓔꓲ ꓐꓶ ꓦ ꓐ ꓕꓲ ꓟ ꓔꓬ ꓔꓲ ꓥ ꓢꓷ꓾ ꓮ ꓡꓲ ꓟꓶ ꓔꓬ ꓔꓲ ꓥ ꓢꓷ ꓟꓽ ꓢꓷ꓿ ꓖꓳ ꓡꓱ ꓥ ꓟꓲ ꓕꓲ ꓠꓬꓲ ꓙꓳˍ ꓠꓬ ꓬꓲ-ꓡꓲ-ꓫꓸ ꓠꓬ ꓠꓬ ꓪꓽ ꓜꓱꓻ ꓓꓯ ꓢꓲ ꓠꓲ ꓙꓳˍ ꓡꓳ ꓘꓳꓽ ꓗꓪ ꓥ ꓟ ꓑꓶꓸ ꓓꓴ ꓕꓲ ꓡꓰ ꓓꓯ ꓢꓲ ꓠꓲ ꓠꓬ ꓙꓱ-ꓣꓴ-ꓢ-ꓡꓱ ꓗꓪ ꓖꓶ ꓟꓽ ꓥ꓾ ꓕ-ꓢ ꓐꓱ-ꓕꓷ-ꓡꓲ ꓗꓪ ꓐꓰ ꓕꓱ ꓡꓱ ꓫꓱꓽ ꓗꓳꓸ ꓙꓰ ꓢꓲ ꓠꓲ ꓙ ꓖꓴ ꓟ ꓠꓬ ꓢ-ꓟ-ꓡꓲ ꓟꓵꓽ ꓔꓯ ꓢꓲ ꓘ-ꓟꓱ-ꓡꓱ ꓪꓽ ꓚꓲ ꓔꓯ ꓢꓲ ꓗꓪ ꓬꓲꓼ ꓖꓰ ꓓꓴ ꓓꓵꓽ ꓙˍ ꓐꓷ꓿ ꓬꓲ ꓠꓬ ꓕꓲ ꓟꓵꓽ ꓟ ꓗꓪ ꓮꓸ ꓫꓵ ꓑꓶꓸ ꓓꓴ ꓖꓬ ꓠꓽ ꓟꓽ ꓐꓯˍ꓿ ꓟꓲꓽ ꓮ ꓡꓲ ꓣꓳ ꓫꓵꓽ ꓬꓲꓻ ꓙꓬ ꓖꓶ ꓟꓽ ꓟꓸ ꓪꓴꓽ ꓡ ꓕꓱ ꓗꓪ ꓠꓬ ꓙꓰ ꓔꓬ ꓟ ꓗꓪ ꓐꓱ-ꓕꓷ-ꓡꓲ ꓬꓲ ꓘꓶꓽ ꓗꓪ ꓛꓲ ꓬꓰ ꓕꓯ ꓐꓱ-ꓕꓷ-ꓡꓲ ꓗꓪ ꓟ ꓜꓽ ꓖꓴ ꓡꓯꓸ ꓕꓲ ꓒꓵꓹ ꓓꓳ ꓡ ꓐꓷ꓿ ꓮ ꓕꓯ ꓪꓴꓸ ꓟ ꓔꓯ ꓟꓽ ꓐꓯ ꓧꓶꓸ ꓕꓯ ꓗꓪ ꓕꓲ ꓠꓬꓲꓽ ꓘꓶꓽ ꓤ ꓐꓱ-ꓕꓷ-ꓡꓲ ꓕꓱ ꓟ ꓠꓽ ꓠꓲ ꓚ ꓟꓲꓽ ꓕꓳ ꓗꓪ ꓣꓳ ꓐꓱ ꓮꓽ ꓘꓶꓸ ꓧꓪꓸ ꓛꓲ ꓓꓴ ꓕꓲ ꓟ ꓙꓳ꓿ ꓬ-ꓗꓴ ꓠꓬ ꓬꓲ-ꓢꓴ ꓗꓪ ꓐꓰ ꓛꓲ ꓙꓰˍ ꓕꓯ ꓬꓲ ꓐꓹ ꓐ ꓬꓲ-ꓢ ꓦꓲ ꓗꓪ ꓚꓳ ꓛꓰꓹ ꓢꓲ ꓠꓲ ꓬꓲ ꓮ ꓫꓵ ꓥ ꓠꓲꓹ ꓫꓵˍ ꓟ ꓜꓽ ꓪꓴꓽ ꓙꓵꓽ ꓪꓽ ꓟ ꓶꓼ ꓘꓶꓽ ꓫꓱꓹ ꓘꓶꓽ ꓟ ꓑꓱꓸ ꓔꓯꓹ ꓬꓰˍ ꓟ ꓖꓪ ꓠꓬꓲˍ ꓟꓽ ꓑꓶꓸ ꓬꓲ ꓬꓲꓼ ꓟ ꓠꓲ ꓢꓰꓼ ꓡ ꓥ ꓐꓯ ꓢꓲ ꓟ ꓟ ꓠꓲ ꓟꓽ ꓓ ꓟꓽ ꓢꓲ ꓠꓬꓲ ꓡ ꓑ ꓠ ꓦꓲ ꓗꓪ ꓬꓲ ꓪꓵ ꓦꓲ ꓟ ꓗꓪ ꓖꓰ ꓝꓲˍ ꓠꓯ ꓪꓴꓸ ꓗꓪ ꓡꓲ-ꓬ ꓐꓰ ꓡ ꓚꓰꓼ ꓔꓯ ꓟꓳꓽ ꓢꓴ ꓗꓪ ꓬꓲ ꓪꓽ ꓔꓯ ꓖꓶ ꓣꓴ ꓡꓯꓽ ꓘꓳ ꓓꓴ ꓟ ꓜꓽ ꓦꓲ ꓢꓲ ꓟ ꓡꓰ ꓗꓪ ꓪꓽ ꓬꓲ ꓓꓴ ꓟ ꓥꓪ ꓟꓯꓹ ꓘꓳ 10 ꓘꓳ ꓡꓰ ꓟꓽ ꓞꓲ ꓪꓽ ꓐꓶꓽ ꓬꓲ ꓓꓴ ꓟ ꓥꓳ꓿ ꓮ ꓡ 15 ꓘꓳ ꓛꓲ ꓕꓽ ꓢꓲ ꓠꓲ ꓕ ꓑꓳꓸ ꓡ ꓡ ꓡꓰ ꓟꓽ ꓢꓷ꓿ ꓪꓴꓸ ꓡꓰ ꓖꓶ ꓖꓬ ꓟ ꓗꓪ ꓐꓱ-ꓕꓷ-ꓡꓲ ꓗꓪ ꓬꓲ ꓔ ꓐꓯˍ ꓥ ꓟꓵꓽ ꓗꓪ ꓮ ꓕꓽ ꓪꓴꓸ ꓗꓪ ꓮꓸ ꓫꓵ ꓟꓽ ꓓ ꓟꓽ ꓞ ꓞꓳ ꓘꓹ ꓤ ꓖꓶ ꓮ ꓠꓬ ꓔꓬ ꓟꓽ ꓙꓳˍ ꓛꓲ ꓬꓲ ꓙꓳ ꓙꓳ ꓖꓬ ꓟ ꓑꓶꓸ ꓓꓴ ꓠꓲ ꓪꓴꓸ ꓖꓴ ꓡꓳ ꓖꓴ ꓢꓷ ꓶˍ ꓟ ꓔꓯ ꓢ ꓘꓪ ꓕꓯ ꓮꓸ ꓫꓵ ꓟꓳˍ ꓐꓯˍ ꓬꓲ ꓘꓳ ꓜꓱꓻ ꓕꓲ ꓟ ꓟꓳˍ ꓟꓴꓽ ꓗꓪ ꓝꓲ ꓓꓴ ꓠꓬ ꓓꓯ ꓓꓯ ꓬꓯꓼ ꓬꓯꓼ ꓓꓯ ꓓꓯ ꓬꓯꓼ ꓬꓯꓼ ꓕꓽ ꓮ ꓠꓯ ꓕꓱ ꓟ ꓠꓽ ꓪꓴ-ꓢ ꓦꓲ ꓥ ꓐꓷ ꓐꓯ ꓢꓲ ꓠꓲ ꓐꓱ-ꓕꓷ-ꓡꓲ ꓐꓯ ꓓꓴ ꓟ ꓠꓽ ꓐꓯ-ꓮꓯꓸ ꓐꓯ ꓕꓽ ꓐꓯ ꓟ ꓠꓽ ꓠꓲ ꓘꓹ ꓔꓯ ꓐꓯˍ꓾ ꓔꓬ ꓖꓴ ꓔꓯ ꓐꓯˍ꓾ ꓮꓯꓸ ꓟ ꓠꓽ ꓠꓲ ꓪꓴ-ꓢ ꓔꓯ ꓐꓯ꓾ ꓮꓯ-ꓡꓳ-ꓦꓲ ꓔꓯ ꓐꓯˍ꓿ ꓮ ꓔꓯ ꓐꓯ-ꓮꓯꓸ ꓐꓯ ꓕꓽ ꓠꓽ ꓠꓲ ꓐꓱ-ꓕꓷ-ꓡꓲ ꓐꓯ ꓓꓴ ꓠꓽ ꓠꓲ ꓪꓴ-ꓢ ꓔꓬ ꓟꓵꓽ ꓥ ꓐꓷ ꓐꓯ ꓢꓲ ꓠꓲ ꓬꓲ ꓗꓪ ꓪꓽ ꓘꓴ ꓥ ꓪꓴ-ꓢ ꓠꓴ ꓥꓪ ꓔꓯ ꓶꓼ ꓛꓳ ꓫꓱꓹ ꓛꓳ ꓝꓲˍ ꓠꓬ ꓥꓪ ꓟꓶˍ ꓟ ꓙꓲ ꓗꓪ ꓐꓰ ꓠꓴ ꓔꓯ ꓞꓲ ꓐꓱ ꓕꓲ ꓐꓱ ꓔꓲ ꓖꓶˍ ꓥ ꓐꓯ꓿ ꓪꓴ-ꓢ ꓠꓲ ꓔꓲ ꓪꓴꓽ ꓡꓯ ꓖꓶ ꓔꓯ ꓮꓸ ꓫꓵ ꓡꓰ ꓟꓽ ꓐꓯˍ꓿ ꓪꓴꓸ ꓡꓰ ꓗꓷ ꓬꓲ ꓕꓲ ꓙꓳ ꓪꓴ-ꓢ ꓔꓯ ꓮ ꓡꓲ ꓐꓯ ꓘꓶꓽ ꓫꓵꓽ ꓕꓲ ꓟ ꓫꓬꓹ ꓔꓲ ꓢꓲ ꓠꓲ ꓠꓬ ꓦ-ꓣ ꓠꓹ ꓟꓵꓽ ꓗꓪ ꓓꓯ ꓬꓲ ꓓꓴ ꓟ ꓥꓳ꓿ ꓧꓶꓸ ꓕꓯ ꓒꓵꓽ ꓒ ꓮ-ꓐ-ꓡ-ꓦ ꓥ ꓟꓲ ꓠꓬ ꓠꓬ ꓪꓴꓸ ꓣ ꓟꓵꓽ ꓗꓪ ꓐꓰ ꓬꓯꓼ ꓡ ꓕꓯ ꓬꓲ-ꓙꓲ ꓟꓵꓽ ꓗꓪ ꓖꓬ ꓟ ꓗꓪ ꓐꓱ-ꓕꓷ-ꓡꓲ ꓗꓪ ꓛꓲ ꓡ ꓢꓲ ꓗꓪ ꓪꓴ-ꓢ ꓔꓯ ꓔꓲ ꓓꓴ ꓔꓬ ꓥ ꓐꓯ ꓥ꓿ ꓪꓴꓸ ꓗꓪ ꓪꓴ-ꓢ ꓠꓲꓹ ꓔꓯ ꓜꓲꓻ ꓡ ꓢꓲ ꓠꓲ ꓬꓲ ꓔꓯ ꓗꓪ ꓶꓼ ꓘꓶꓽ ꓫꓱꓹ ꓘꓶꓽ ꓗꓴ ꓤ ꓕꓱ ꓟ ꓙꓲ ꓠꓬꓲ ꓟꓳꓻ ꓠꓴ ꓤ ꓠꓱ ꓖꓶ ꓕꓱ ꓟ ꓡꓰ ꓐꓰ ꓟꓬꓽ ꓡ ꓓꓴ ꓥ ꓐꓯ ꓓꓴ ꓟ ꓪꓴꓸ ꓗꓪ ꓖꓶ ꓬꓲꓼ ꓠꓬꓲꓸ ꓖꓶ ꓔꓬ ꓟ ꓖꓶ ꓙꓳˍ ꓥ꓿ ꓐꓱ-ꓕꓷ-ꓡꓲ ꓕꓱ ꓟ ꓠꓬ ꓚ ꓟꓲꓽ ꓗꓪ ꓐꓯ ꓕꓯ ꓠꓽ ꓠꓲ ꓪꓴ-ꓢ ꓔꓯ ꓧꓪ ꓟꓳ ꓖꓴ ꓕꓲ ꓔꓶꓸ ꓐꓱ ꓫꓵꓽ꓿ ꓖꓳ ꓡꓱ ꓥ ꓟꓲ ꓠꓲꓹ ꓟ ꓫꓸ ꓠꓲ ꓬꓲ-ꓡꓲ-ꓫꓸ ꓦꓬꓼ ꓠꓬꓲ ꓗꓪ ꓛꓲ ꓡ ꓕꓯ ꓠꓬ ꓐꓱ-ꓕꓷ-ꓡꓲ ꓕꓱ ꓟ ꓠꓬ ꓪꓴ-ꓢ ꓔꓬ ꓔꓶꓸ ꓠꓬ ꓕꓽ ꓐꓯˍ ꓙꓱ-ꓣꓴ-ꓐꓳ-ꓟꓶ ꓠꓲ ꓖꓽ ꓑꓳꓸ ꓕꓲ ꓕꓱ ꓟ ꓧꓹ ꓩꓴ ꓗꓷ ꓕꓯ ꓐꓱ-ꓕꓷ-ꓡꓲ ꓗꓪ ꓔꓲ ꓮꓸ ꓠꓬꓲꓽ ꓫꓵꓻ ꓮꓸ ꓠꓬꓲꓽ ꓕꓲ ꓟ ꓔꓶ ꓢꓲ ꓠꓲ ꓳꓸ ꓟ ꓔꓯ ꓢꓲ ꓪꓴꓸ ꓓꓵ ꓕꓱꓼ ꓝꓲ ꓓꓴ ꓟ ꓠꓽ ꓬꓲ-ꓢꓷ-ꓡꓰ ꓖꓽ ꓑꓳꓸ ꓕꓲ ꓐꓶꓽ ꓟ ꓠꓽ ꓳꓸ ꓗꓪ ꓕꓲ ꓐꓱ ꓪꓴꓸ ꓓꓵ ꓕꓱꓼ ꓕꓲ ꓐꓱ ꓟ ꓠꓽ ꓠꓲ ꓠꓬꓲꓸ ꓡꓳ ꓪꓴꓸ ꓟꓵꓽ ꓗꓪ ꓫꓵꓻ-ꓡꓲ-ꓬ ꓟꓵꓽ ꓘꓶꓽ ꓗꓪ ꓔꓯ ꓠꓷꓼ ꓘꓹ ꓕꓲ ꓟ ꓗꓪ ꓳꓸ ꓗꓪ ꓪꓴꓸ ꓓꓵ ꓕꓱꓼ ꓖꓴ ꓕꓲ ꓟ ꓫꓬꓼ ꓠꓬꓲꓸ ꓢꓴ ꓠꓬ ꓠꓬꓲꓸ ꓪꓴꓸ ꓓꓵ ꓕꓱꓼ ꓖꓬ ꓚꓳ ꓪꓴꓸ ꓕꓲ ꓕꓱ ꓢꓴ ꓠꓬ ꓕꓱ ꓗꓪ ꓡꓯ ꓕꓱ ꓗꓪ ꓢꓲ ꓪꓴ-ꓢ ꓔꓯ ꓧꓪ ꓡꓯ ꓣꓳ ꓫꓵꓻ ꓮꓸ ꓠꓬꓲꓽ ꓟ ꓔꓯ ꓪꓴꓸ ꓓꓵ ꓕꓱꓼ ꓡꓯ ꓪꓴ-ꓢ ꓚꓱꓹ ꓗꓪ ꓐꓰ ꓧꓶꓸ ꓙꓰ ꓝꓲˍ ꓟ ꓪꓴ-ꓢ ꓦꓲ ꓟꓽ ꓢꓷꓸ ꓠꓲꓽ ꓦꓲ ꓢꓲ ꓗꓷ ꓡꓰ ꓪ꓿ ꓢ-ꓓꓯ ꓚꓴꓽ ꓬꓰ ꓠꓬ ꓪꓴ-ꓢ ꓔꓬ ꓟ ꓐꓰ ꓪꓴ-ꓢ ꓠꓲ ꓮꓽ ꓘꓶꓸ ꓛꓵꓽ ꓔꓴ ꓔ ꓟ ꓔꓯ ꓪꓴꓸ ꓔꓲ ꓑ ꓢꓲ ꓠꓲ ꓥꓶˍ ꓟ ꓐꓰ ꓠꓲꓹ ꓒꓳꓹ ꓟ ꓗꓷ ꓡꓰ ꓝꓲ ꓠꓲꓹ ꓫꓵ ꓫꓵ꓿ ꓕꓱ ꓟ ꓑꓶꓸ ꓓꓴ ꓐꓯ-ꓕ-ꓯꓸ ꓟ ꓠꓬ ꓟꓽ ꓗꓷ ꓡꓰꓳ꓿ ꓢ-ꓓꓯ ꓢꓲ ꓗꓷ ꓬꓳ ꓕꓳ ꓪ ꓢ-ꓓꓯ ꓔꓬ ꓔꓶꓸ ꓢꓲ ꓗꓷ ꓡꓰ ꓪ꓿ ꓖꓳ ꓡꓱ ꓠꓬꓲ ꓬꓲ-ꓡꓲ-ꓫꓸ ꓠꓬ ꓖꓪ ꓓꓵꓽ ꓬꓰ ꓖꓶ ꓟꓽ ꓐꓯˍ꓿ ꓬꓲ-ꓡꓲ-ꓫꓸ ꓖꓳ ꓗꓪ ꓓꓰ ꓕꓱ ꓡꓱ ꓙ ꓖꓴ ꓫꓱꓽ ꓗꓳꓸ ꓬꓰˍ ꓟ ꓗꓪ ꓠꓲꓹ ꓟ ꓫꓸ ꓫꓸ ꓟꓳ ꓐꓱ-ꓕꓷ-ꓡꓲ ꓟ ꓠꓽ ꓮ ꓠꓱ ꓕꓽ ꓮꓽ ꓘꓶꓸ ꓟꓲ ꓓꓳꓽ ꓙꓳˍ ꓟ ꓮꓽ ꓘꓶꓸ ꓫꓱꓸ ꓖꓶ ꓒꓵꓽˍ ꓟ ꓞꓳ ꓘꓹ ꓕꓲ ꓟ ꓥꓳ꓿ ꓕꓱ ꓗꓪ ꓛꓲ ꓡ ꓠꓽ ꓠꓲ ꓮ ꓡꓲꓳ ꓫꓵ ꓡ ꓞꓳ ꓕꓲ ꓒꓵꓹ ꓔꓬ ꓐꓷˍ ꓐꓯ ꓕꓽ ꓠꓽ ꓠꓲ ꓞꓳ ꓦꓲ ꓞꓳ ꓡ ꓞꓳ ꓗꓳꓸ ꓞꓳ ꓖꓳ ꓠꓲꓹ ꓖꓳ ꓜꓶꓻ ꓒ ꓡꓰ ꓔꓳ ꓫꓵꓽ ꓕꓲ ꓜꓳꓽ ꓢꓲ ꓠꓲ ꓠꓬꓲ ꓐꓷ ꓠ ꓠꓹ ꓥ꓿ ꓬꓲ-ꓡꓲ-ꓫꓸ ꓠꓬ ꓙꓱ-ꓡꓲ-ꓘꓳ ꓗꓪ ꓐꓰ ꓐꓱ-ꓕꓷ-ꓡꓲ ꓗꓪ ꓙꓰ ꓔꓬ ꓕꓯ ꓙ ꓖꓴ ꓗꓪ ꓟ ꓘꓹ ꓒꓱ ꓕꓲ ꓟ ꓗꓪ ꓟ ꓤ ꓖꓴ ꓡꓯꓸ ꓤ ꓕꓲ ꓧꓳꓽ ꓡꓰ ꓬꓲ ꓔꓯ ꓤꓲ ꓢꓲ ꓠꓲ ꓪꓴꓸ ꓓꓰ ꓒꓽꓳ ꓕꓱ ꓗꓪ ꓕꓽ ꓡꓯ ꓐꓰ ꓘꓴ ꓡꓰ ꓪꓴꓸ ꓡꓰ ꓘꓴ ꓙꓳ ꓠꓬꓲ ꓢ ꓪꓸ ꓘꓴ ꓐꓴ ꓪꓴꓸ ꓓꓰ ꓒꓽꓳ ꓪꓴꓸ ꓓꓰꓽ ꓒꓽꓳ꓾ ꓪꓴꓸ ꓓꓰꓽꓳ꓾ ꓠꓴ ꓖꓬ ꓟ ꓠꓴ ꓖꓶ ꓖꓼ ꓓꓯ ꓬꓰ ꓠꓯ ꓐꓯ ꓠꓲ꓾ ꓠꓴ ꓮꓸ ꓫꓵ ꓑꓶꓸ ꓓꓴ ꓠꓬꓹ ꓦꓲ ꓡ ꓥ ꓐꓯ ꓠꓲ꓾ ꓬꓲ ꓪꓽ ꓟꓵꓽ ꓗꓪ ꓠꓽ ꓠꓲ ꓪꓴꓸ ꓓꓰꓽ ꓓꓰꓽˍ ꓟ ꓠꓽ ꓠꓲ ꓬꓲ-ꓡꓲ-ꓫꓸ ꓪꓴꓸ ꓓꓰꓽ ꓓꓰꓽˍ ꓟ ꓠꓽ ꓣꓳ ꓟꓽ ꓢꓷꓸ꓿ ꓕꓲ ꓗꓪ ꓕꓲ ꓘꓶꓽ ꓓꓰꓽ ꓐꓯˍ ꓥ꓿ ꓮꓽ ꓔꓲꓸ ꓤ ꓖꓶ ꓪꓴꓸ ꓓꓵ ꓟ ꓡꓯꓹ ꓡꓯꓹ ꓮꓽ ꓔ ꓟ ꓑꓶꓸ ꓓꓴ ꓠꓲ ꓪꓴꓸ ꓓꓰꓽ ꓒꓽꓳ ꓐꓯ ꓠꓲ ꓜꓲ ꓘꓶꓽ ꓬꓲ ꓪꓽ ꓫꓵꓽ ꓕꓱ ꓟ ꓠꓽ ꓠꓲ ꓬꓲ ꓪꓽ ꓟꓵꓽ ꓗꓪ ꓠꓽ ꓠꓲ ꓪꓴꓸ ꓞꓳ ꓕꓲ ꓫꓵꓽ ꓟ ꓝꓲ ꓦꓳ ꓫꓵꓽ꓿ ꓮ ꓕꓯ ꓪꓴꓸ ꓟ ꓕꓱ ꓟ ꓡꓱꓸ ꓬꓲ ꓕꓽ ꓠꓽ ꓠꓲ ꓮꓽ ꓘꓶꓸ ꓣꓳ ꓠꓽ ꓠꓲ ꓟ ꓫꓸ ꓪꓴꓽ ꓫꓵꓽ ꓥꓳ꓿ ꓦꓯꓸ ꓟ ꓘꓶꓽ ꓟꓸ ꓒ ꓙꓽ ꓠꓲ ꓔꓯ ꓐꓯ ꓖꓳ ꓥ꓿ ꓟꓸ ꓒ ꓙꓽ ꓠꓲ ꓮ ꓕꓯ ꓕꓯ ꓮꓽ ꓘꓶꓸ ꓥꓪ ꓪꓴꓸ ꓞꓱꓻ ꓟ ꓔꓯ ꓑꓶꓸ ꓐꓯ ꓠꓲ ꓠꓴ ꓪꓴꓸ ꓑꓶꓸ ꓟ ꓬꓲ ꓫꓵꓽ ꓕꓲ ꓟ ꓪꓴꓻ ꓤ ꓪꓴ ꓐꓯ ꓠꓲ ꓪꓴꓸ ꓡꓰ ꓪꓽ ꓢꓯꓼ ꓡꓰ ꓥꓪ ꓘꓶꓸ ꓓꓶꓽ ꓪꓴ ꓫꓬꓼ ꓟ ꓬꓲ ꓟ ꓙꓳ ꓬꓲ ꓟ ꓙꓳ ꓬꓲ ꓟ ꓪꓴꓸ ꓓꓵ ꓟ ꓪꓴꓸ ꓞꓱꓻ ꓟ ꓮꓽ ꓙꓵ ꓓꓳ ꓖꓴ ꓕꓽ ꓢꓲ ꓠꓲ ꓪꓴ-ꓢ ꓟꓲ ꓓꓳꓽ ꓟ ꓓꓳ ꓡ ꓓꓴ ꓬꓰ ꓐꓯ ꓥ ꓬꓲ ꓟꓽ ꓢꓲ ꓥ꓿ ꓟꓽ ꓛꓲ ꓣꓱꓽ ꓠꓬ ꓕꓱ ꓫꓵꓽ ꓔꓯ ꓠꓬ ꓟꓽ ꓜꓲ ꓪꓴꓽ ꓔ ꓥ ꓕꓱ ꓟ ꓔꓯ ꓟꓽ ꓔꓵꓹ ꓔ꓿ ꓖꓳ ꓡꓱ ꓟꓲ ꓮꓽ ꓠꓱ ꓕꓯ ꓠꓬ ꓜꓲ ꓘꓶꓽ ꓕꓲ ꓘꓶꓽ ꓥ ꓐꓷ꓿ ꓮ ꓕꓯ ꓬꓲ ꓔꓯ ꓠꓽ ꓠꓲ ꓠꓴ ꓞꓱꓻ ꓡꓰ ꓙꓳ ꓟꓽ ꓘꓴ ꓫꓵꓽ ꓠꓴ ꓐꓯ ꓢꓲ ꓠꓲ ꓮ ꓐꓶ ꓕꓱ ꓟ ꓠꓽ ꓕꓱ ꓟ ꓓꓯꓽ ꓢꓲ ꓠꓽ ꓞꓳ ꓟꓳꓽ ꓔꓯ ꓠꓽ ꓟꓽ ꓒꓵꓽ ꓟ ꓠꓽ ꓗꓷ ꓪꓴꓸ ꓓꓵ ꓟ ꓡꓱꓸ ꓬꓰ ꓥ ꓟꓲ ꓥ ꓔꓯ ꓟꓽ ꓛꓸ ꓬꓰ ꓗꓷ꓾ ꓬꓲ ꓔꓱꓹ ꓡꓱꓸ ꓬꓰ ꓗꓷ꓿ ꓥ ꓬꓲ ꓔꓱꓹ ꓡꓱꓸ ꓬꓰ ꓟ ꓟꓳꓽ ꓖꓶ ꓟꓳꓽ ꓡ ꓗꓪ ꓠꓲ ꓡꓱꓸ ꓬꓰ ꓟ ꓥ ꓔꓯ ꓜꓲ ꓛꓲ ꓠꓴ ꓥꓪ ꓔꓯ ꓕꓱ ꓡꓱ ꓔꓲ ꓐꓯ ꓛꓲ ꓐꓯ ꓓꓴ ꓟ ꓪꓴ-ꓢ ꓔꓯ ꓟꓽ ꓒꓵꓽ ꓟ ꓬꓲ ꓬꓲꓼ ꓢꓲ ꓓꓴ ꓕꓲ ꓗꓪ ꓪꓴ-ꓢ ꓔꓯ ꓟꓽ ꓒꓵꓽ ꓟ ꓠꓬ ꓮ ꓡꓲ ꓐꓰ ꓢꓷꓸ ꓬꓲ ꓟꓲꓽ ꓬꓰ ꓢꓴ ꓟ ꓔꓯ ꓟꓽ ꓒꓵꓽ꓿ ꓬꓲ-ꓡꓲ-ꓫꓸ ꓠꓬ ꓬꓲ-ꓡꓲ-ꓬ ꓔꓯ ꓝꓸ ꓬꓰ ꓠꓹ ꓟ ꓐꓱ ꓟꓲꓽ ꓐꓬꓱꓼ ꓘꓶꓽ ꓙꓳ ꓡꓰ ꓐꓯ ꓓꓴ ꓟ ꓟꓽ ꓐꓯ ꓙꓽ ꓢꓴ ꓠꓬ ꓖꓳ ꓕꓲ ꓠꓬ ꓮꓽ ꓡ ꓟꓽ ꓙꓳ ꓬꓳ꓿ ꓬꓲ-ꓡꓲ-ꓫꓸ ꓠꓬ ꓪꓴ-ꓢ ꓪꓽ ꓠꓬꓲˍ ꓟ ꓟꓶ ꓡꓰꓳ ꓟ ꓕꓱ ꓕꓱ ꓡꓱ ꓬꓰˍ ꓟ ꓐꓯ ꓓꓴ ꓟ ꓮ ꓔꓲꓸ ꓔꓲꓸ ꓠꓽ ꓚ ꓛꓲ ꓬꓰ ꓓꓴ ꓥꓳ꓿ ꓡꓯꓽ ꓧꓪꓸ ꓤ ꓠꓱ ꓕꓲ ꓜꓴꓻ ꓟ ꓠꓽ ꓟꓽ ꓒꓵꓽ ꓢꓲ ꓠꓲ ꓪꓴꓸ ꓓꓰꓽ ꓒꓽꓳ ꓕꓱ ꓗꓪ ꓕꓽ ꓡꓯ ꓓꓯ ꓬꓰˍ ꓟ ꓠꓴ ꓖꓶ ꓠꓴ ꓓꓯ ꓬꓰˍ ꓟ ꓕꓱ ꓡꓱ ꓐꓯˍ ꓟ ꓔꓯ ꓬꓲ ꓟꓸ ꓟꓲ ꓙꓳˍ ꓥ ꓐꓱ ꓫꓵ꓿ ꓖꓳ ꓕꓯ ꓬꓲ-ꓡꓲ-ꓫꓸ ꓮ ꓡꓲ ꓬꓰ ꓓꓴ ꓥ ꓥꓪ ꓠꓴ ꓪꓽ ꓔꓯ ꓠ ꓠꓬꓲ ꓠꓲ ꓚ ꓡꓰ ꓟꓽ ꓚ ꓕꓱ ꓡꓯꓼ ꓖꓰ ꓬꓰ ꓓꓴ ꓥ꓿ ꓙꓰ ꓠꓹ ꓟꓽ ꓠꓹ ꓮ ꓐꓳ ꓙꓰ ꓠꓹ ꓠꓯ ꓗꓷ ꓙꓰ ꓓꓰꓽ ꓥ ꓠꓯ꓿ ꓖꓳ ꓡꓱ ꓥ ꓟꓲ ꓪꓴ-ꓢ ꓠꓬ ꓬꓲ-ꓢꓷ-ꓡꓰ ꓟꓵꓽ ꓕꓱ ꓟ ꓔꓯ ꓐꓯ ꓟꓴ ꓘꓶꓽˍ ꓟ ꓦꓬꓼ ꓠꓬꓲ ꓛꓲ ꓡ ꓟ ꓔꓯ ꓬꓲ-ꓡꓲ-ꓫꓸ ꓢꓷꓸ ꓪꓳ ꓫꓵ꓿ ꓮ ꓡꓲ ꓟꓶ ꓟꓽ ꓛ ꓟ ꓢꓷꓸ ꓫꓵ꓿ ꓪꓴ-ꓢ ꓔꓯ ꓕꓲ ꓠꓬꓲ ꓕꓲ ꓠꓬꓲ ꓦꓵ ꓦꓵ ꓐꓯ ꓢꓲ ꓪꓴ-ꓢ ꓔꓯ ꓟꓶꓽ ꓶꓻ ꓔꓲ ꓧꓳꓽ꓾ ꓪꓴ-ꓢ ꓔꓯ ꓞꓶꓽ ꓟ ꓟꓵ ꓧꓳꓽ꓿ ꓬꓲ ꓟꓷꓽ ꓠꓷꓹ ꓚꓳ ꓓꓳ ꓓꓴ ꓟ ꓠꓯ ꓠꓲꓹ ꓒꓴ ꓠꓲꓹ ꓙꓬ ꓫꓵꓽ ꓓꓰ ꓓꓳ ꓡ꓿ ꓪꓴ-ꓢ ꓔꓯ ꓠꓽ ꓠꓲ ꓪꓴ-ꓢ ꓟꓽ ꓥ ꓪ ꓡꓰ ꓠꓲꓽ ꓟ ꓔꓯ ꓠꓽ ꓠꓲ ꓒꓵꓽ ꓫꓵ꓿ ꓮꓸ ꓫꓵ ꓡꓰ ꓟꓽ ꓥ ꓟ ꓔꓯ ꓠꓽ ꓠꓲ ꓪꓴꓸ ꓓꓵ ꓟ ꓠꓬꓲꓽ ꓗꓷ ꓬꓲ ꓓꓳꓽ ꓟ ꓑꓷ ꓑꓷ ꓟ ꓠꓽ ꓠꓲ ꓠꓲꓽ ꓟ ꓔꓯ ꓪꓴꓸ ꓓꓵ ꓕꓲ ꓗ ꓠꓬ ꓪꓴ-ꓢ ꓔꓯ ꓟ ꓠꓽ ꓠꓲ ꓛꓲ ꓝꓲꓸ ꓖꓶ ꓢꓷꓸ ꓖꓶ ꓠꓲ ꓪꓴꓸ ꓓꓵ ꓕꓱ ꓟꓽ ꓫꓳ꓿ ꓬꓲ ꓪꓽ ꓚ ꓟꓲꓽ ꓟ ꓮꓽ ꓙꓵ ꓡꓳꓸ ꓩꓴ ꓗꓷ꓾ ꓚ ꓟꓲꓽ ꓔꓯ ꓟꓲ ꓡꓲ ꓢꓴ ꓠꓽ ꓠꓲ ꓪꓴ-ꓢ ꓚꓱꓹ ꓗꓪ ꓐꓰ ꓧꓹ ꓬꓰ ꓥ꓿ ꓣꓳ ꓡꓲ ꓢꓴ ꓗꓳ ꓡꓳ ꓗꓪ ꓥ ꓟꓲ ꓕꓱ ꓡꓱ ꓥꓳ꓿ ꓣꓳ ꓡꓲ ꓢꓴ ꓮꓽ ꓠꓱ ꓕꓯ ꓠꓲꓽ ꓔꓯ ꓔꓲ ꓔꓬ ꓫꓵꓽ ꓮ ꓡꓲ ꓥ ꓓꓴ ꓟ ꓣꓳ ꓕꓲ ꓤꓶꓻ ꓗꓪ ꓠꓬ ꓙꓽ ꓜꓲꓼ ꓢꓶꓽ ꓥ꓾ ꓤ ꓠꓱ ꓕꓲ ꓑ ꓗꓪ ꓖꓶ ꓢꓷꓸ ꓠꓬ ꓢꓷꓸ ꓓꓻ ꓢꓶꓽ ꓥ꓿ ꓮ ꓟꓶ ꓠꓬꓲꓽ ꓑ ꓛꓲ ꓖꓰ ꓐꓯ ꓠꓽ ꓠꓲ ꓠꓲꓽ ꓔꓯ ꓮ ꓡꓲ ꓮ ꓡꓲ ꓔꓲꓸ ꓫꓵꓽ ꓠꓬ ꓚꓬꓹ ꓡꓲ ꓚꓬꓹ ꓟ ꓪꓽ ꓗꓷ ꓬꓰ ꓥ꓿ ꓡꓳꓽ ꓟꓲꓽ ꓟꓵꓽ ꓢꓴ ꓖꓴ ꓕꓱ ꓡꓱ ꓥꓳ꓾ ꓧꓶꓽ ꓟꓵꓽ ꓢꓴ ꓖꓴ ꓟꓲꓽ ꓟꓬꓽ ꓕꓱ ꓡꓱ ꓮꓽ ꓟꓬꓹ ꓥꓳ꓿ ꓟꓽ ꓦ ꓡꓱ ꓐꓯ ꓟꓲ ꓠꓲꓽ ꓔꓯ ꓮꓽ ꓘꓶꓸ ꓟꓽ ꓔꓲ ꓔꓬ꓿ ꓖꓳ ꓡꓱ ꓬꓲ ꓙꓳꓹ ꓙꓳ ꓤ ꓔꓬ ꓗꓹ꓾ ꓪꓴ-ꓢ ꓔꓯ ꓬꓲꓼ ꓟꓽ ꓢꓷꓸ꓾ ꓠꓲꓽ ꓔꓯ ꓬꓲꓼ ꓟꓽ ꓢꓷꓸ꓾ ꓦ ꓦ ꓟꓴꓽ ꓤ꓿ ꓖꓳ ꓡꓱ ꓗꓹ ꓐꓯ ꓕꓯ ꓠꓬ ꓣꓳ ꓚ ꓟꓲꓽ ꓟ ꓟꓽ ꓢꓷꓸ ꓕꓯ ꓪꓴ-ꓢ ꓠꓯꓸꓼ ꓗꓪ ꓣꓳ ꓚ ꓟꓲꓽ ꓟ ꓕꓱ ꓟ ꓟꓲ ꓓꓰꓹ ꓥꓳ ꓐꓯ ꓠꓽ ꓠꓲ ꓮ ꓤ ꓤ ꓠꓯ ꓠꓲ ꓫꓳꓼ ꓬꓲꓼ ꓖꓰ ꓠꓸ ꓫꓵ꓿ ꓮ ꓡꓲ ꓗꓷ ꓡꓰ ꓢꓲ ꓠꓲ ꓠꓲꓽ ꓡꓯꓼ ꓚꓳ ꓗꓪ ꓡꓲ ꓡ ꓥ ꓐꓯ ꓓꓴ ꓟ ꓣꓳ ꓶꓻ ꓦ ꓔꓲ ꓥꓳ ꓐꓯ ꓠꓽ ꓠꓲ ꓟꓲꓽ ꓕꓯꓽ ꓢꓲ ꓠꓽ ꓠꓲ ꓡꓲꓽ ꓒꓲꓽ ꓔꓯ ꓡꓰ ꓚꓲꓸ ꓚ ꓢꓲ ꓠꓲ ꓪꓴ-ꓢ ꓡꓲꓽ ꓒꓲꓽ ꓟ ꓠꓽ ꓟꓲ ꓓꓰꓹ ꓞꓳ ꓤ ꓡꓲꓽ ꓒꓲꓽ ꓟ ꓮ ꓤ ꓤ ꓚꓪꓽ ꓬꓲꓼ ꓡ ꓗꓴꓸ ꓥ ꓐꓯꓳ ꓫꓵ꓿ ꓞꓳ ꓤ ꓡꓲꓽ ꓒꓲꓽ ꓖꓶ ꓙꓲꓽˍ ꓥꓳ꓿ ꓳ ꓡꓱ ꓖꓶ ꓪꓴ-ꓢ ꓡꓲꓽ ꓒꓲꓽ ꓔꓯ ꓕꓽ ꓧꓪꓸ ꓡꓰ ꓝꓲ꓿ ꓞꓳ ꓤ ꓡꓲꓽ ꓒꓲꓽ ꓟꓽ ꓙꓳ ꓗꓷ ꓕꓯ ꓪꓴ-ꓢ ꓡꓲꓽ ꓒꓲꓽ ꓔꓶ ꓔ ꓥ꓿ ꓪꓴ-ꓢ ꓡꓲꓽ ꓒꓲꓽ ꓟ ꓠ ꓐꓽ ꓕꓲ ꓳꓸ ꓟ ꓔꓯ ꓧꓳꓽˍ ꓟ ꓞꓳ ꓫꓵꓽ ꓡꓲꓽ ꓒꓲꓽ ꓠꓬ ꓛꓳ ꓞꓹ ꓝꓲ꓿ ꓣꓳ ꓒꓵꓽ ꓒ ꓒꓵꓽ ꓟ ꓐꓴ ꓠꓬ ꓖꓳ ꓟ ꓔꓯ ꓛꓳ ꓢꓲ ꓠꓲ ꓪꓴ-ꓢ ꓠꓲꓹ ꓡꓶꓽ ꓟꓽ ꓥ ꓓꓴ ꓟ ꓠꓽ ꓠꓲ ꓛꓬ ꓦ꓿ ꓪꓴ-ꓢ ꓠꓲꓹ ꓡꓶꓽ ꓔꓯ ꓟꓽ ꓛꓬ ꓓꓴ ꓟ ꓠꓽ ꓠꓲ ꓡꓲ ꓢꓴ ꓫꓵꓽ ꓐꓱ ꓶ ꓒꓲ ꓢꓯꓼ ꓕꓲ ꓟ ꓥ꓾ ꓢꓲ ꓑꓯ ꓫꓬꓻ ꓕꓲ ꓟ ꓥ ꓐꓯ ꓢꓲ ꓠꓲ ꓟꓽ ꓧꓳꓽ ꓡꓰ ꓠ ꓟꓽ ꓒꓲꓼ ꓡꓰ ꓠ ꓟꓴꓽ ꓖꓪꓽ ꓥ ꓡꓰ ꓥ ꓠꓴ ꓗꓪ ꓛꓰꓹ ꓛꓰꓹ ꓡꓰ ꓛꓰꓹ ꓖꓳ ꓡꓱ ꓥ ꓟꓲ ꓠꓲꓽ ꓔꓯ ꓔꓲꓸ ꓟ ꓗꓪ ꓚꓳꓸ ꓬꓰˍ ꓟ ꓕꓽ ꓗꓷ ꓡꓰ ꓝꓲ꓾ ꓠꓲꓽ ꓢꓯꓼ ꓗꓪ ꓚꓳꓸ ꓬꓰˍ ꓟ ꓡꓰ ꓐꓰ ꓟꓽ ꓥ ꓥ꓿ ꓪꓴ-ꓢ ꓔꓯ ꓒꓵꓽˍ ꓟ ꓥꓪ ꓠꓴꓽ ꓡꓲ ꓢꓴ ꓠꓬ ꓪꓴ-ꓢ ꓔꓯ ꓪꓴꓸ ꓓꓵ ꓕꓱꓼˍ ꓟ ꓠꓬ ꓥꓪ ꓠꓴꓽ ꓢꓶꓸ ꓟ ꓗꓴꓸ ꓟ ꓮꓽ ꓙꓵ ꓪꓴ-ꓢ ꓔꓯ ꓪꓴꓸ ꓓꓵ ꓕꓱꓼˍ ꓥ ꓐꓯˍ ꓟ ꓖꓳ ꓡꓱ ꓬꓰ ꓐ ꓡ ꓠꓬ ꓕꓱ ꓟ ꓠꓬ ꓮꓽ ꓘꓶꓸ ꓡꓳꓸ ꓐꓲꓽˍ ꓟ ꓥ ꓫꓵ꓿ ꓖꓳ ꓡꓱ ꓥ ꓟꓲ ꓮꓽ ꓠꓱ ꓟ ꓦꓬꓼ ꓠꓬꓲ ꓗꓪ ꓠꓬ ꓮꓽ ꓤ ꓮꓽ ꓤ ꓞꓳ ꓟꓳꓽ ꓐꓴ ꓫꓵꓻ ꓖꓴ ꓕꓽ ꓠꓽ ꓠꓲ ꓮ ꓡꓲ ꓗꓷ ꓡꓰ ꓢꓲ ꓠꓲ ꓕꓱ ꓟ ꓥ ꓐꓯ ꓕꓯ ꓡꓲꓽ ꓒꓲꓼ ꓐꓲꓽ ꓟ ꓔꓯ ꓟꓽ ꓦ ꓡꓱ ꓢꓴ ꓚꓸ ꓙꓰ ꓢꓳ ꓬꓲ ꓢꓲ ꓔꓯꓹ ꓡ ꓡ꓾ ꓔꓯꓹ ꓡ ꓡ ꓕꓽ ꓠꓽ ꓠꓲ ꓠꓲꓽ ꓔꓯ ꓪꓴꓸ ꓓꓵ ꓕꓱꓼˍ ꓟ ꓥ ꓟꓲ ꓖꓪ ꓔꓯꓹ ꓓꓵꓽ ꓡ ꓗꓴ꓿ ꓮ ꓟꓶ ꓣꓳ ꓐꓱ ꓙꓲ ꓣꓳ ꓟ ꓠꓬ ꓕꓱ ꓟ ꓥꓳ꓿ ꓥ ꓙꓲˍ ꓟ ꓬꓰˍ ꓟ ꓙꓲˍ ꓟ ꓕꓱ ꓟ ꓔꓯ ꓔꓵꓹ ꓔ ꓟ ꓗꓪ ꓐꓰ ꓟꓽ ꓙꓲˍ ꓟ ꓖꓳ ꓗꓪ ꓛꓳ ꓞꓹ ꓟ ꓔꓯ ꓟꓽ ꓧꓪꓸ ꓛꓲ ꓢꓲ ꓠꓲ ꓪꓴꓸ ꓟ ꓐꓰ ꓕꓲ ꓙꓳˍ ꓔꓯꓹ ꓓꓵꓽ ꓡ ꓥꓳ ꓟꓯꓸ ꓠꓽ ꓠꓲ ꓢ-ꓓꓯ ꓬꓲ ꓚꓴꓽ ꓬꓰ ꓟ ꓗꓪ ꓖꓶ ꓟꓽ ꓗꓷ ꓡꓰ ꓠꓹ ꓟ ꓣꓳ ꓮꓽ ꓘꓶꓸ ꓧꓪꓸ ꓛꓲ ꓓꓴ ꓙꓳˍ꓿ ꓕꓲ ꓤꓶꓻ ꓐꓱ ꓕꓲ ꓤꓶꓻ ꓧꓪꓸ ꓛꓲ ꓓꓴ ꓕꓱ ꓡꓱ ꓙꓳˍ ꓥ ꓐꓰ ꓕꓱ ꓟ ꓔꓯ ꓧꓪꓸ ꓛꓲ ꓠꓹ ꓔ꓿ ꓮ ꓕꓯ ꓬꓲ-ꓡꓲ-ꓫꓸ ꓥ ꓟꓲ ꓖꓳ ꓡꓱ ꓙꓰˍ ꓕꓯ ꓠꓬ ꓕꓲ ꓜꓴꓻ ꓟ ꓔꓯ ꓕꓱ ꓡꓯꓼ ꓠꓽ ꓩꓴ ꓗꓷ ꓥꓳ ꓟꓯꓸ ꓠꓽ ꓠꓲ ꓮ ꓕꓽ ꓡꓰ ꓬꓲ ꓪꓽ ꓧꓪꓸ ꓛꓲ ꓡ ꓓꓴ ꓟꓽ ꓙꓳ꓿ ꓥꓳ ꓓꓻꓳ꓿ ꓥꓪ ꓔꓯ ꓟꓽ ꓒꓵꓽ ꓟ ꓡꓰ ꓟꓽ ꓕꓱ ꓟ ꓠꓽ ꓠꓲ ꓪꓴꓸ ꓓꓰ ꓒꓽꓳ ꓮ ꓟꓲ ꓓꓯ ꓬꓰ ꓠꓯ ꓪꓴ-ꓢ ꓔꓯ ꓟꓽ ꓒꓵꓽ꓾ ꓪꓴ-ꓢ ꓟꓲꓽ ꓐꓬꓱꓼ ꓘꓶꓽ ꓔꓯ ꓟꓽ ꓒꓵꓽ ꓔꓯ ꓪꓴ-ꓢ ꓔꓯ ꓟꓽ ꓒꓵꓽ ꓫꓵꓽ ꓥꓳ꓿ ꓐꓯ ꓢꓲ ꓠꓲ ꓬꓲ ꓠꓬ ꓕ ꓑꓳꓸ ꓑ ꓢꓲ ꓪꓴꓸ ꓓꓵ ꓒꓳꓹ ꓢꓲ ꓠꓲ ꓮꓸ ꓫꓵ ꓬꓰ ꓐꓯ ꓕꓯ ꓟꓬ ꓔꓱꓹ ꓡꓳꓸ ꓔ ꓬꓰ ꓢꓲ ꓬꓯꓼ ꓧꓳꓽ ꓧꓪꓽ ꓟꓲ ꓗꓪ ꓐꓰ ꓬꓲ ꓪꓽ ꓔꓯ ꓙꓱꓽ ꓗꓷ ꓙꓳ꓿ ꓬꓯꓼ ꓧꓳꓽ ꓧꓪꓽ ꓟꓲ ꓗꓪ ꓐꓰ ꓙꓱꓽ ꓙꓳ꓿ ꓮꓽ ꓔꓳ ꓔꓳ ꓙꓱꓽ ꓠꓲ ꓠꓴ ꓕꓲ ꓔꓳ ꓫꓵꓽ ꓕꓯ ꓡꓯ ꓜꓶ ꓓꓴ ꓞꓲ ꓠꓴ ꓙꓳ ꓫꓵꓻ ꓖꓴ ꓞꓲ ꓕꓲ ꓫꓵꓽ ꓡ ꓞꓳ ꓡꓰ ꓗꓪ ꓟꓽ ꓥ꓿ ꓪꓴ-ꓢ ꓡꓰ ꓠꓴ ꓪꓽ ꓔꓯ ꓟꓸ ꓙꓽ ꓞꓲ ꓬꓯꓼ ꓧꓳꓽ ꓧꓪꓽ ꓟꓲ ꓗꓪ ꓐꓰ ꓬꓲ ꓪꓽ ꓔꓯ ꓖꓳ ꓡꓱ ꓟꓸ ꓙꓽ ꓘꓶꓽ ꓕꓲ ꓘꓶꓽ ꓐꓯ ꓛꓳ꓿ ꓙꓱꓽ ꓓꓴ ꓟ ꓡꓰ ꓙꓱꓽ ꓟ ꓠꓬ ꓣꓳ ꓟꓽ ꓢꓷ꓿ ꓳ ꓡꓱ ꓟꓲ ꓔꓳꓹ ꓜꓳꓽ ꓟ ꓔꓯ ꓔꓱꓹ ꓠꓬꓲ ꓕꓽ ꓠꓽ ꓠꓲ ꓟꓸ ꓙꓽ ꓟ ꓛꓲ ꓡ ꓪꓴ ꓫꓵꓽ ꓐꓯ ꓟꓴ ꓘꓶꓽ ꓟ ꓖꓳ ꓕꓲ ꓜꓴꓻ ꓟ ꓔꓯ ꓑꓲ ꓡꓳ ꓫꓵꓽ꓿ ꓳ ꓡꓱ ꓙꓱꓽ ꓗꓷ ꓠꓬ ꓡꓲ ꓛꓲ ꓗꓪ ꓐꓰ ꓪꓳꓻ ꓟ ꓠꓬꓲꓽ ꓟ ꓔꓷꓹ ꓓꓳ ꓡ ꓢꓲ ꓤ ꓖꓴ ꓡꓯꓸ 42 ꓣꓳ ꓔꓯ ꓘꓳꓼ ꓢꓰꓼ ꓗꓷꓳ꓿ ꓧꓪ ꓒꓴ ꓥꓳ ꓗꓪ ꓐꓯ ꓕꓽ ꓠꓽ ꓠꓲ ꓪꓴꓻ ꓒ ꓬꓲ ꓡꓯꓼ ꓒꓯꓹ ꓡꓰ ꓔ ꓬꓲ ꓡꓯꓼ ꓢꓴ ꓡꓰ ꓮꓽ ꓘꓶꓸ ꓟꓽ ꓙꓲ ꓣꓴ ꓮꓽ ꓘꓶꓸ ꓟꓬ ꓑꓬ ꓟ ꓕꓲ ꓶꓹ ꓶꓹ ꓡ ꓠꓽ ꓦꓲ ꓟ ꓙꓵꓽ ꓕꓱ ꓡꓰ ꓧꓳꓺ ꓬꓲ ꓐ ꓡ ꓟ꓿ ꓳ ꓡꓱ ꓠꓲ ꓳꓸ ꓟ ꓠꓲ ꓠꓴ ꓔꓯ ꓠꓴ ꓕꓲ ꓶꓹ ꓥꓪ ꓕꓲ ꓶꓹ ꓡ ꓟ ꓡꓰ ꓥꓳ ꓡ ꓟ ꓠꓬꓲ ꓡꓰ ꓟꓽ ꓞꓲ ꓪꓽ ꓠꓬꓲ ꓫꓬ ꓟ ꓢꓯꓼ ꓙꓳ ꓫꓬ ꓟ ꓪꓴꓻ ꓒ ꓠꓽ ꓪꓴꓻ ꓒ ꓓꓽ ꓟ ꓠꓽ ꓳꓸ ꓟ ꓔꓷꓹ ꓓꓳ ꓡ ꓢꓲ ꓠꓲ ꓪꓴꓻ ꓟ ꓠꓬꓲꓽ ꓟ ꓟ ꓠꓲ ꓖꓳ ꓜꓲꓼ ꓟ ꓔꓯ ꓖꓼ ꓘꓵꓽ ꓠꓲ ꓖꓼ ꓚꓬꓼ ꓕꓱ ꓡꓱ ꓬꓲ ꓗꓷ ꓕꓽ ꓧꓪ ꓒꓴ ꓥꓪ ꓐꓯ ꓕꓯ ꓠꓽ ꓠꓲ ꓚꓬꓹ ꓥ ꓐꓯ ꓕꓯ ꓘꓵꓼ ꓥ ꓐꓯ ꓫꓵ ꓕꓲ ꓡꓲ ꓬꓰ ꓥ ꓐꓯ ꓫꓵ ꓟꓽ ꓔ ꓐꓯ ꓗꓪ ꓔ ꓥ꓿ 42 ꓣꓳ ꓔꓯ ꓗꓪ ꓗꓷ ꓥ ꓐꓯ ꓫꓵ꓿ 42 ꓣꓳ ꓟ ꓔꓯ ꓗꓪ ꓗꓷ ꓐꓯ ꓕꓯ ꓠꓽ ꓠꓲ ꓪꓴꓸ ꓟ ꓗꓪ ꓗꓷ ꓟ ꓑꓶꓸ ꓓꓴ ꓫꓵꓻ ꓪꓯ꓿ ꓡꓲ ꓢꓴ ꓕꓳ ꓗꓪ ꓠꓽ ꓠꓲ ꓔꓱꓹ ꓠꓬꓲ ꓕꓯ ꓕꓲ ꓡꓰ ꓡꓶꓸ ꓖꓶ ꓓꓻ ꓗꓪ ꓗꓷ ꓐꓯ ꓓꓰꓽ ꓮꓽ ꓖꓶ ꓓꓻ ꓐꓯ ꓟ ꓑꓶꓸ ꓓꓴ ꓠꓲ ꓢꓰꓼ ꓗꓷ ꓐꓯ ꓟ ꓬꓲ ꓟꓸ ꓟꓲ ꓠꓬ ꓕꓳ ꓗꓪ ꓙꓰ ꓫꓵ꓿ ꓗꓪ ꓗꓷ ꓠꓬ ꓬꓲ ꓪꓽ ꓦꓬꓼ ꓠꓬꓲ ꓗꓪ ꓠꓬ ꓪꓴꓻ ꓒ ꓬꓲ ꓓꓳꓽ ꓮꓽ ꓘꓶꓸ ꓙꓳˍ ꓟ ꓬꓲ ꓖꓶ ꓫꓵꓽ ꓟ ꓬꓲ ꓛꓵꓹ ꓛꓵꓽ ꓮꓽ ꓘꓶꓸ ꓙꓳˍ ꓟ ꓑꓶꓸ ꓓꓴ ꓠꓲ ꓮ ꓡꓲ ꓐꓯ ꓗꓯꓸ ꓮꓽ ꓢꓯꓼ ꓠꓯ ꓞꓲꓽ ꓟ ꓟꓽ ꓙꓳˍ ꓕꓯ ꓠꓽ ꓠꓴ ꓕꓯ ꓪꓴꓻ ꓕꓲ ꓟ ꓗꓪ ꓩꓴ ꓕꓽ ꓠꓽ ꓠꓻ ꓐꓶꓽ ꓓꓰ ꓟ ꓓꓵꓽ ꓬꓲ ꓢꓲ ꓕꓲ ꓙꓳˍ ꓐꓰ ꓘꓶꓻ ꓒꓬꓱꓼ ꓬꓲ ꓢꓲ ꓫꓵꓻ ꓓꓴ ꓟ ꓓꓰꓽ ꓥꓳ꓿ ꓪꓴꓸ ꓕꓲ ꓑꓹ ꓫꓵꓻ ꓟꓽ ꓫꓵ ꓠꓬ ꓣꓳ ꓟꓽ ꓢꓷ꓿ ꓦꓲ ꓘꓳꓽ ꓗꓪ ꓔꓷꓹ ꓟꓶ ꓠꓴꓽ ꓟꓽ ꓟꓶ ꓕꓲ ꓐꓱ ꓟ ꓠꓯ ꓬꓲ ꓪꓴꓽ ꓟ ꓗꓪ ꓕꓲ ꓐꓱ ꓛꓬ ꓦꓲ ꓮ ꓡꓲ ꓗꓷ ꓡꓰ ꓡꓰ ꓟꓽ ꓢꓷ ꓖꓳ ꓡꓱˍ ꓟꓲ ꓪꓴ-ꓢ ꓟꓸ ꓙꓽ ꓟ ꓕꓲ ꓣꓳ ꓟ ꓔꓯ ꓬꓯꓼ ꓡ ꓕꓯ ꓠꓬ ꓗꓸ ꓠꓯꓸ ꓠꓽ ꓬꓲ-ꓡꓲ-ꓫꓸ ꓔꓯ ꓜꓲꓸ ꓐꓱ ꓫꓵꓽ ꓟꓽ ꓙꓳˍ ꓟ ꓥ꓿ ꓮꓽ ꓡ ꓕꓳ ꓟ ꓬꓲ ꓓꓳꓽ ꓟ ꓖꓶ ꓕꓲ ꓟꓵꓽ ꓕꓲ ꓡꓳ ꓗꓪ ꓠꓽ ꓐꓯ ꓠꓽ ꓐꓯ ꓚꓱꓹ ꓛꓲ ꓟ ꓪꓴꓸ ꓠꓲ ꓠꓲ ꓟꓸ ꓟꓲ ꓕꓱ ꓟ ꓔꓯ ꓣꓳ ꓔꓱꓹ ꓠꓬ ꓕꓯ ꓠꓬꓲꓽ ꓕꓱ ꓟ ꓬꓲ ꓟꓶꓽ ꓗꓪ ꓛꓲ ꓛꓲ ꓕꓯ ꓬꓲ-ꓡꓲ-ꓫꓸ ꓗꓪ ꓐꓰ ꓬꓰ ꓓꓳ ꓡ ꓟ ꓓꓵꓽ ꓙ ꓟꓶ ꓓꓴ ꓢ ꓟ ꓣꓳ ꓕꓱ ꓗꓪ ꓡꓳꓸ ꓓꓳ ꓡ ꓥ꓿ ꓕꓲ ꓮ ꓙꓬ ꓟ ꓔꓯ ꓠꓬꓲꓽ ꓐꓶꓽ ꓠꓬꓲ ꓮ ꓙꓬ ꓕꓱ ꓟ ꓠꓯꓸꓼ ꓗꓪ ꓬꓲ ꓠꓻ ꓙꓳˍ ꓓꓴ ꓟ ꓔꓯ ꓓꓻ ꓡꓰ ꓝꓲ ꓢ ꓟꓸ ꓟꓽ ꓠ ꓟ ꓪꓴ-ꓢ ꓔꓯ ꓒꓳꓹ ꓔꓳꓹ ꓒ ꓕꓲ ꓪꓴꓻ ꓟ ꓔꓯ ꓙꓱꓽ ꓗꓷ ꓠꓬ ꓬꓲ ꓠꓲꓹ ꓢꓰꓼ ꓟ ꓥ꓿ ꓠꓴ ꓪꓽ ꓡꓰ ꓙꓱꓽ ꓡꓰ ꓙꓱꓽ ꓙꓱꓽ ꓘꓶꓽ ꓗꓪ ꓙꓳ ꓠꓴ ꓢꓴ ꓔꓯ ꓢꓰꓼ ꓟ ꓠꓬ ꓮꓽ ꓘꓶꓸ ꓠꓬ ꓟꓽ ꓙꓳ꓿ ꓗꓸ ꓠꓯꓸ ꓕꓲ ꓜꓶꓻ ꓗꓪ ꓖꓼ ꓖꓼ ꓡ ꓟꓽ ꓥ ꓠꓬ ꓪꓴꓸ ꓡꓰ ꓖꓶ ꓕꓱ ꓟ ꓠꓽ ꓕꓲ ꓑꓹ ꓙꓱꓽ ꓕꓲ ꓑꓹ ꓒꓬꓱꓼ ꓡ ꓐꓷˍ ꓟꓽ ꓥ꓿ ꓬꓲ-ꓡꓲ-ꓬ ꓠꓲ ꓮꓸ ꓔꓳꓸ ꓟ ꓘꓴ ꓞꓰꓻ ꓪ ꓡꓰ ꓗꓹ ꓣꓳ ꓫꓵꓽ꓿ ꓮꓸ ꓔꓳꓸ ꓘꓴ ꓞꓰꓻ ꓟ ꓕꓽ ꓬꓰ ꓪꓴꓻ ꓟ ꓢꓲ ꓠꓬꓲꓽ ꓟ ꓘꓴ ꓞꓰꓻ ꓩꓴ ꓡꓳ ꓫꓵꓽ꓿ ꓪꓴꓻ ꓟ ꓠꓬꓲꓽ ꓟ ꓔꓷꓹ ꓓꓳ ꓡ ꓐꓯ ꓮꓽ ꓗꓪ ꓙꓳ ꓔꓷꓹ ꓓꓳ ꓡ ꓥ꓿ ꓪꓴꓻ ꓟ ꓖꓳ ꓡꓱ ꓫꓵꓽ ꓠꓬꓲꓽ ꓟ ꓢꓴ ꓔꓯ ꓡꓰ ꓗꓪ ꓔ ꓪꓳ ꓫꓵꓽ ꓡꓰ ꓟꓽ ꓐꓯ ꓔ꓿ ꓪꓴ-ꓢ ꓠꓲ ꓙꓽ ꓖꓶ ꓔ ꓟ ꓬꓳ-ꓠ ꓦꓬꓼ ꓠꓬꓲ ꓗꓪ ꓥꓪꓸ ꓓꓽ ꓟ ꓔꓯ ꓙꓽ ꓖꓶ ꓔ ꓟ ꓡꓰ ꓐꓰ ꓪꓴꓻ ꓟ ꓕꓱ ꓟ ꓔꓯ ꓙꓽ ꓖꓶ ꓔ ꓥ ꓬꓲ ꓟꓽ ꓢꓷ꓿ ꓮ ꓡꓲ ꓥ ꓟꓽ ꓥ ꓟꓲ ꓟꓸ ꓙꓽ ꓟ ꓖꓳ ꓗꓪ ꓐꓯ ꓟꓴ ꓘꓶꓽ ꓟ ꓔꓳꓹ ꓜꓳꓽ ꓟꓶ ꓡꓰ ꓕꓯ ꓬꓲ-ꓡꓲ-ꓫꓸ ꓬꓰˍ ꓟ ꓟꓲꓽ ꓕꓱ ꓟ ꓔꓯ ꓠꓬ ꓪꓴ-ꓢ ꓡꓰ ꓬꓲ ꓔꓯ ꓜꓱꓽ ꓔꓬ ꓐꓷ ꓐꓯ ꓓꓴ ꓟ ꓓꓵꓽ ꓙ ꓟꓶ ꓟꓶ ꓕꓱ ꓡꓱ ꓡꓳꓸ ꓓꓳ ꓡ ꓟ ꓙꓳ ꓬꓰ ꓥ꓿ ꓠꓬꓲꓸ ꓟꓲ ꓕꓱ ꓗꓪ ꓣꓳ ꓠꓽ ꓔ ꓢꓲ ꓠꓲ ꓫꓸ ꓠꓯ ꓡꓯꓼ ꓫꓵ ꓝꓸ ꓢꓲ ꓠꓬꓲ ꓥ꓿ ꓢ ꓕꓱ ꓡꓲ ꓕꓱ ꓜꓽ ꓟꓶ ꓠꓬꓲ ꓕꓱ ꓟ ꓗꓪ ꓪꓴ-ꓢ ꓟꓲꓽ ꓬꓰˍ ꓟ ꓗꓪ ꓬꓲ-ꓡꓲ-ꓫꓸ ꓔꓯ ꓪꓴ-ꓢ ꓡꓰ ꓜꓱꓽˍ ꓓꓴ ꓟ ꓪꓴ-ꓢ ꓟꓲ ꓓꓳꓽˍ ꓡꓰ ꓓꓳ ꓡ ꓓꓴ ꓟ ꓣꓳ ꓐꓱ ꓔꓯ ꓢꓳ ꓓꓴ ꓧꓪꓸ ꓛꓲ ꓓꓴ ꓡꓰ ꓙꓳˍ ꓓꓴ ꓟ ꓔꓯ ꓡꓯꓼ ꓫꓵ ꓢꓳ ꓝꓸ ꓙꓰ ꓓꓴ ꓥꓳ꓿ ꓖꓳ ꓡꓱ ꓐꓯ ꓠꓬꓲꓸ ꓟꓲ ꓐꓱ ꓟ ꓠꓬ ꓔꓴ ꓗꓪ ꓛꓲ ꓕꓱ ꓡꓰ ꓠꓽ ꓔ ꓢꓲ ꓡꓯ ꓮꓽ ꓙꓵ ꓢꓴ ꓔꓯ ꓘꓶꓸ ꓫꓸ ꓟꓳ ꓥ꓿ ꓪ ꓕꓲ ꓟ ꓘꓴ ꓢꓲ ꓠꓲ ꓠꓲꓹ ꓠꓵ ꓟ ꓮꓽ ꓐꓽ ꓐꓹ ꓐ ꓪꓴ-ꓢ ꓥꓪ ꓠꓴꓽ ꓠꓬ ꓠꓴ ꓡꓯꓼ ꓒꓯꓹ ꓗꓪ ꓔꓬ ꓠꓬ ꓣꓱꓽ ꓛꓰ ꓟꓶˍ ꓟ ꓟꓲ ꓥꓪ ꓠꓴꓽ ꓙꓽ ꓜꓲꓼ ꓜꓽ ꓟꓸ ꓠꓱ ꓑꓱꓸˍ ꓟ ꓜꓽ ꓠꓱ ꓔꓯ ꓟꓸ ꓟ ꓡꓰ ꓐꓰ ꓠꓴ ꓠꓲꓹ ꓟꓸ ꓥ ꓐꓰ ꓕꓱ ꓡꓱ ꓐꓯˍ ꓟ ꓟꓲ ꓙꓳˍ ꓥ꓿ ꓖꓳ ꓡꓱ ꓠꓬꓲ ꓠꓬꓲꓸ ꓟꓲ ꓥꓪ ꓠꓴꓽ ꓠꓴ ꓐꓯ ꓘꓶ ꓔꓯ ꓔꓱꓹ ꓠꓬꓲˍ ꓕꓯ ꓘꓶꓽ ꓫꓵꓽ ꓡꓱ ꓗꓪ ꓟ ꓬꓲ-ꓢꓷ-ꓡꓰ ꓑ ꓫꓬꓼ ꓐꓴ ꓔꓯ ꓠꓬ ꓠꓴ ꓕꓲ ꓠꓬꓲ ꓕꓲ ꓠꓬꓲ ꓪꓴꓸ ꓔꓬ ꓥ ꓟꓲ ꓬꓲ ꓪꓽ ꓠꓬ ꓟꓽ ꓠ ꓠꓹ꓿ ꓟꓸ ꓥ ꓟꓲ ꓓꓶꓽ ꓥ ꓟꓲ ꓠꓲꓹ ꓟ ꓡꓶꓸ ꓟꓽ ꓫꓳ꓿ ꓖꓳ ꓡꓱ ꓥ ꓐꓯ ꓟꓽ ꓘꓪ ꓠꓴ ꓬꓲ ꓪꓽ ꓔꓯ ꓠꓲꓹ ꓟ ꓟꓽ ꓟꓽ ꓙꓬ ꓡꓰ꓿ ꓠꓴ ꓣꓱꓽ ꓛꓰ ꓠꓴ ꓠꓵꓻ ꓠꓲꓹ ꓠꓬ ꓠꓴ ꓘꓶꓽ ꓫꓵꓽ ꓔꓯ ꓛꓳ ꓢꓲ ꓠꓬꓲ ꓟꓽ ꓩꓴ ꓗꓷ ꓬꓲ ꓪꓽ ꓔꓯ꓿ ꓖꓳ ꓡꓱ ꓠꓬꓲ ꓥꓪ ꓠꓴꓽ ꓠꓬꓲꓸ ꓟꓲ ꓘꓶꓽ ꓫꓵꓽ ꓫꓵꓽ ꓗꓪ ꓟ ꓠꓴ ꓤ ꓠꓱ ꓐꓴ ꓥ ꓟꓲ ꓬꓰ-ꓢꓴ ꓫꓵꓽ ꓡꓰ ꓫꓬꓹ ꓔ ꓟ ꓘꓶꓽ ꓫꓵꓽ ꓔꓯ ꓛꓳ ꓢꓲ ꓠꓲ ꓥꓪ ꓠꓴꓽ ꓔꓯ ꓥ ꓟꓲ ꓠꓴ ꓦ ꓡꓱ ꓐꓳ ꓐꓳ ꓐꓰ ꓡꓳꓸ ꓙˍ ꓥꓳ ꓐꓰ ꓥꓪ ꓠꓴꓽ ꓠꓲꓹ ꓪꓴꓽ ꓓꓴ ꓙꓳˍ ꓡꓳ꓿ ꓥꓪ ꓠꓴꓽ ꓠꓬ ꓠꓴ ꓤ ꓠꓱ ꓒꓬꓱꓼ ꓡꓺꓳ ꓐꓰ ꓥꓪ ꓠꓴꓽ ꓬꓰ-ꓢꓴ ꓔꓯ ꓙꓵꓻ ꓗꓷ ꓢꓲ ꓠꓬꓲ ꓠꓴ ꓔꓯ ꓘꓳ ꓣꓴ ꓗꓷ ꓠꓬ ꓫꓬꓹ ꓦꓵ ꓟꓶ ꓗꓷ ꓠꓬ ꓠꓴ ꓤ ꓠꓱ ꓒꓬꓱꓼ ꓡ ꓗꓷ ꓠꓬ ꓐꓹ ꓐꓳ ꓠꓴ ꓠꓬ ꓥꓪ ꓠꓴꓽ ꓔꓯ ꓮ ꓡꓲ ꓟꓸ ꓡꓰ ꓠꓴ ꓡꓯꓼ ꓒꓯꓹ ꓗꓪ ꓥꓳ꓾ ꓓꓶꓽ ꓠꓹ ꓔ ꓡꓰ ꓠꓴ ꓶꓽ ꓥꓳ꓿ ꓥꓪ ꓠꓴꓽ ꓠꓬ ꓕꓲ ꓞꓲꓼ ꓠꓬ ꓠꓴ ꓔꓯ ꓟꓽ ꓒꓳꓹ꓿ ꓥꓪ ꓠꓴꓽ ꓡꓯꓽ ꓘꓳ ꓡꓯꓼ ꓶꓸ ꓧꓶꓸ ꓥ ꓟꓲ ꓥꓪ ꓠꓴꓽ ꓔꓯ ꓔꓱꓹ ꓬꓲꓼ ꓡ ꓠꓹ ꓟ ꓠꓴ ꓟꓸ ꓙ ꓡꓯ꓿ ꓥꓪ ꓠꓴꓽ ꓔꓯ ꓠꓴ ꓫꓬꓹ ꓔꓱꓹ ꓖꓶ ꓡꓯ꓿ ꓖꓳ ꓡꓱ ꓟꓲ ꓥꓪ ꓠꓴꓽ ꓔꓯ ꓠꓬ ꓠꓴ ꓟꓽ ꓡꓳ ꓩꓴ ꓗꓷ ꓐꓰ ꓥꓪ ꓠꓴꓽ ꓕꓱ ꓟ ꓔꓯ ꓦ ꓡꓱ ꓐꓳˍ ꓡꓳ꓿ ꓥꓪ ꓠꓴꓽ ꓥ ꓟꓲ ꓠꓴ ꓔꓯ ꓡꓳ ꓩꓴ ꓗꓷ ꓢꓴ ꓕꓲ ꓐꓴ ꓟ ꓕꓽ ꓗꓷ ꓡꓰ ꓝꓲ꓿ ꓫꓸ ꓟꓳ꓿ ꓥꓪ ꓠꓴꓽ ꓠꓴ ꓐꓯ ꓘꓶꓽ ꓗꓪ ꓐꓰ ꓢꓳꓺˍ ꓕꓯ ꓕꓲ ꓫꓵꓽ ꓡꓰ ꓕꓲ ꓫꓵꓽ ꓥꓪ ꓠꓴꓽ ꓐꓱ ꓶ ꓔꓯ ꓢꓳ ꓓꓴ ꓐꓰ ꓧꓪꓸ ꓛꓲ ꓓꓴ ꓙꓳˍ ꓟ ꓝꓮꓲ ꓥꓪ ꓠꓴꓽ ꓟꓲꓽ ꓬꓰ ꓡꓳꓸ ꓬꓰˍ ꓟ ꓮꓽ ꓙꓵ ꓗꓪ ꓠꓲꓹ ꓟ ꓪꓴꓽ ꓧꓶ ꓓꓴ ꓠꓲꓹ ꓟ ꓫꓸ ꓓꓴ ꓙꓳˍ ꓕꓯ ꓥꓪ ꓠꓴꓽ ꓚꓲ ꓛꓬ ꓮ ꓡꓲ ꓐꓰ ꓞꓳ ꓙꓳ ꓠꓯꓹ ꓟ ꓬꓲ-ꓡꓲ-ꓫꓸ ꓦꓬꓼ ꓠꓬꓲ ꓗꓪ ꓟ ꓐꓰ ꓬꓲ-ꓡꓲ-ꓬ ꓦꓬꓼ ꓠꓬꓲ ꓗꓪ ꓟ ꓟꓸ ꓟꓲ ꓕꓱ ꓟ ꓗꓪ ꓐꓰ ꓥꓪ ꓠꓴꓽ ꓐꓱ ꓦ ꓜꓽ ꓓꓴ ꓐꓰ ꓔꓯ ꓢꓳ ꓓꓴ ꓐꓰ ꓢꓯꓼ ꓪ ꓧꓪ ꓟꓶ ꓓꓴ ꓒꓬꓱꓼ ꓡ ꓝꓲ ꓡꓯ꓿ ꓫꓸ ꓟꓳ ꓐꓰ ꓓꓰꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓫꓸ ꓟꓳ꓿